ꓮꓽ ꓙꓵ ꓢꓴ ꓧꓪ ꓧꓪ꓿ ꓢꓲ ꓠꓲꓹ ꓕꓲ ꓘꓳꓼ ꓟ ꓠꓬ ꓮꓽ ꓠꓲꓹ ꓕꓯꓽ ꓢꓲ ꓟꓸ ꓟꓲ ꓚ ꓢꓴ ꓓꓴ ꓚꓳ ꓕꓶꓸ ꓔ ꓪ ꓡꓰ ꓔ ꓥ꓿ ꓮꓽ ꓠꓲꓹ ꓕꓲ ꓘꓳꓼ ꓟ ꓠꓬ ꓚꓳ ꓟ ꓔꓯ ꓪꓴꓽˍ ꓢꓲ ꓠꓲꓹ ꓠꓯ ꓒ ꓕꓲ ꓒ ꓕꓲ ꓕꓲ ꓚꓳ ꓩꓴ ꓡ ꓐꓴ ꓠꓲ ꓮꓽ ꓘꓶꓸ ꓠꓲꓹ ꓘꓪ ꓫꓵ ꓓꓴ ꓙꓳˍ ꓥ꓿ ꓖꓳ ꓡꓱ ꓠꓬꓲ ꓕꓱ ꓗꓪ ꓬꓲ ꓙꓲ ꓖꓶ ꓢꓴ ꓘꓴ ꓞꓳ ꓟꓸ ꓒ ꓔꓯ ꓮꓽ ꓟꓬꓽ ꓘꓶꓸ ꓫꓸ ꓟꓳ ꓕꓱ ꓡꓱ ꓐꓯ ꓠꓲꓹ ꓫꓵˍ꓿ ꓣꓳ ꓟꓲ ꓠꓯ ꓗꓪ ꓢꓯꓸ ꓔꓬ ꓟ ꓦꓬꓼ ꓠꓬꓲ ꓠꓯꓸꓼ ꓗꓪ ꓠꓬ ꓣꓳ ꓠꓬ ꓪꓴ-ꓢ ꓐꓰ ꓙꓻ ꓡꓯꓽ ꓘꓳ ꓢꓲ ꓢꓯꓸ ꓔꓬ ꓠꓹ ꓟ ꓮꓽ ꓘꓶꓸ ꓣꓳ ꓚꓰꓼ ꓥ ꓥ꓿ ꓪꓴ-ꓢ ꓠꓬ ꓬꓲ ꓡꓰ ꓚꓰꓼ ꓔ ꓟ ꓡ ꓞꓳ ꓐꓯˍ ꓟꓲ ꓬꓲ ꓠꓬ ꓕꓱ ꓡꓱ ꓟꓽ ꓗꓪꓽ ꓫꓵꓽ ꓕꓱ ꓡꓱ ꓡꓳ ꓔ ꓫꓵꓽ ꓟꓽ ꓥ ꓥ꓿ ꓣꓳ ꓔꓯ ꓮꓽ ꓘꓶꓸ ꓠꓲꓹ ꓠꓵˍ ꓟ ꓑꓶꓸ ꓓꓴ ꓬꓲ ꓐꓰ ꓙꓻ ꓡꓯꓽ ꓘꓳ꓾ ꓬꓲ ꓐꓰ ꓘꓶꓽ ꓫꓵꓽ ꓬꓰ꓾ ꓬꓲ ꓣꓳ ꓬꓲ ꓔꓯ ꓚꓬꓴ ꓙ ꓠꓲꓹ ꓫꓵ꓾ ꓬꓲ ꓔꓯ ꓕꓲ ꓡꓯꓼ ꓢꓴ ꓬꓲ ꓮ ꓪ ꓜꓲ ꓗꓹ ꓛꓲ꓾ ꓬꓲ ꓠꓲꓹ ꓡꓶꓽ ꓧꓪ ꓢꓴ ꓔꓯ ꓪꓴ-ꓢ ꓛꓵꓽ ꓔꓴ ꓥ꓿ ꓔꓴ ꓗꓪ ꓬꓳ-ꓐꓲ ꓕꓳ ꓶ 1 ꓕꓱ 8 ꓝꓲ ꓗꓪ ꓐꓯ ꓔꓯ ꓬꓳ-ꓐꓲ ꓔꓯ ꓟꓲ ꓪꓴ-ꓢ ꓠꓬ ꓮ ꓟꓬ ꓟꓽ ꓞꓲ ꓒꓵꓽˍ ꓟ ꓕꓱ ꓡꓱ ꓛꓵꓽ ꓔꓴˍ ꓟ ꓔꓯ ꓡꓳꓸ ꓟꓳ ꓓꓻˍ ꓥ꓿ ꓖꓳ ꓡꓱ ꓠꓬꓲ ꓪꓴ-ꓢ ꓬꓲ ꓤ ꓠꓱ ꓐꓴ ꓔꓯ ꓮ ꓡꓲ ꓕꓱ ꓔꓯˍ ꓟꓲ ꓪꓴ-ꓢ ꓠꓬ ꓛꓵꓽ ꓔꓴ ꓠꓲꓹ ꓫꓵˍ ꓖꓳ ꓡꓱ ꓟꓲ ꓛꓵꓽ ꓔꓴ ꓟꓽ ꓠ ꓠꓹ ꓬꓲ ꓫꓸ ꓧꓪ ꓟꓽ ꓟꓳꓻ ꓗꓷ ꓡꓰ ꓕꓯ ꓣꓳ ꓕꓯ ꓗꓷ ꓛꓵꓽ ꓔꓴ ꓟꓽ ꓠ ꓪ ꓥ꓿ ꓖꓳ ꓡꓱ ꓠꓬꓲ ꓮ ꓡꓲ ꓕꓲ ꓑꓳꓸ ꓪ ꓠꓬꓲ ꓥꓪ ꓔꓯ ꓛꓵꓽ ꓔꓴ ꓓꓴ ꓥ ꓐꓯ ꓟ ꓣꓳ ꓗꓷ ꓑꓶꓸ ꓪꓴ-ꓢ ꓔꓯ ꓝꓸ ꓡꓯꓽ ꓘꓳ ꓠꓴ ꓬꓲ ꓑꓶꓸ ꓗꓷ ꓧꓪ ꓠꓽ ꓓ꓿ ꓪꓴ-ꓢ ꓗꓷ ꓣꓳ ꓔꓯ ꓛꓵꓽ ꓔꓴ ꓠꓲꓹ ꓫꓵˍ ꓠꓯ꓿ ꓖꓳ ꓡꓱ ꓟꓲ ꓪꓴ-ꓢ ꓧꓪ ꓠꓽ ꓟ ꓬꓲ ꓑꓶꓸ ꓥꓪ ꓧꓪ ꓟꓽ ꓪ ꓔꓯ ꓬꓲ ꓗꓷ ꓛꓵꓽ ꓔꓴ ꓟꓽ ꓠ ꓔꓯ ꓣꓳ ꓟꓲ ꓕꓯ ꓡꓯꓼ ꓔꓬ ꓕꓯ ꓬꓲ ꓟꓽ ꓠ ꓪ ꓡꓯ꓿ ꓠꓬꓲ ꓟꓲ ꓣꓳ ꓮꓽ ꓐꓽ ꓙꓳ ꓢꓴ ꓮꓽ ꓟ ꓙꓳ ꓢꓴ ꓥꓳ ꓥ꓿ ꓣꓳ ꓮ ꓐꓽ ꓣꓳ ꓢꓴ ꓠꓬ ꓐꓯꓽ ꓢꓯꓼ ꓒ ꓧꓪꓽ ꓕꓴ ꓒ ꓬꓰ ꓕꓯ ꓠꓬ ꓣꓳ ꓤ ꓠꓱ ꓐꓴ ꓔꓯ ꓠꓬ ꓡꓰ ꓥ ꓡꓳ ꓒꓱ ꓗꓪ ꓙꓵꓽ ꓢꓴ꓾ ꓡꓳ ꓒꓱ ꓗꓪ ꓗꓪꓽ ꓫꓵꓽ ꓢꓴ ꓕꓱ ꓡꓱ ꓒꓬꓱꓼ ꓡ ꓝꓲ ꓠꓲꓹ ꓫꓵˍ꓿ ꓣꓳ ꓤ ꓠꓱ ꓔꓯ ꓠꓬ ꓜꓻ ꓓꓰꓽ ꓤ ꓢꓴ꓾ ꓙꓳ ꓮꓽ ꓢꓲ ꓚꓳꓸ ꓮꓽ ꓘꓶꓽ ꓢꓲ ꓪꓴꓽ ꓤ ꓢꓴ꓾ ꓧꓳꓽ ꓕꓸ ꓛꓳ ꓢꓲ ꓪꓴꓽ ꓤ ꓢꓴ ꓕꓱ ꓡꓱ ꓮꓽ ꓟ ꓠꓲꓹ ꓫꓵˍ꓿ ꓮꓽ ꓟ ꓡꓰ ꓠꓲꓹ ꓟꓽ ꓫꓵ꓿ ꓣꓳ ꓤ ꓣꓳ ꓠꓱ ꓝꓲ ꓔꓯ ꓪꓴꓽ ꓡ ꓢꓷꓸ ꓡ ꓠꓹ ꓟ ꓠꓬ ꓮꓽ ꓟ ꓶ ꓠꓲꓹ ꓫꓵˍ ꓥ꓿ ꓖꓳ ꓡꓱ ꓠꓬꓲ ꓪꓴ-ꓢ ꓠꓬꓲ ꓬꓲ ꓤ ꓬꓲ ꓠꓱ ꓔꓯ ꓛꓵꓽ ꓔꓴ ꓢꓲ ꓠꓲ ꓔ ꓫꓳ ꓜꓲˍ ꓡꓰ ꓐꓰ ꓢꓲꓹ ꓣꓱꓽ ꓜꓲˍ ꓡꓰ ꓐꓰ ꓒꓬꓱꓼ ꓡ ꓝꓲˍ ꓥꓳ ꓐꓯˍ꓿ ꓢꓲꓹ ꓣꓱꓽ ꓜꓲ ꓔꓯ ꓟꓳꓻ ꓝꓴ ꓢꓴ ꓙꓳˍ꓾ ꓙꓳˍ ꓥ꓾ ꓙꓳˍ꓿ ꓔ ꓫꓳ ꓜꓲ ꓟꓳꓻ ꓝꓴ ꓢꓴ ꓙꓳˍ꓿ ꓪꓴꓸ ꓗꓪ ꓑꓰꓺ ꓪꓴꓸ ꓓꓵ ꓶꓻ ꓪ ꓕꓲ ꓔ ꓫꓳ ꓜꓲ ꓐꓯˍ ꓟ ꓠꓬ ꓞꓳ ꓟꓳꓽ ꓠꓱ ꓐꓯ ꓜꓴ ꓕꓲ ꓘꓶꓽ ꓙꓳˍ ꓐꓷ꓿ ꓢꓲꓹ ꓪꓴꓽ ꓔ ꓫꓳ ꓪꓴꓽ ꓟꓵꓽ ꓗꓳ ꓞꓳ ꓪꓴꓽ ꓗꓳ ꓕꓱ ꓡꓱ ꓐꓱ ꓫꓵꓽ ꓐꓯ ꓜꓴ ꓕꓲ ꓘꓶꓽ ꓙꓳˍ ꓥ꓿ ꓮ ꓡꓯ ꓔ ꓫꓳ ꓜꓲ ꓕꓱ ꓟ ꓠꓬ ꓟꓸ ꓘꓪ ꓜꓲ ꓠꓬꓲꓽ ꓙ ꓟꓳ ꓛꓲ ꓟꓳˍ ꓙꓳ ꓮ ꓟꓬ ꓟꓽ ꓞꓲ ꓪꓴꓽ ꓫꓵꓽ ꓢꓲꓹ ꓜꓲ ꓕꓲ ꓫꓵꓽ ꓥ ꓐꓯˍ꓿ ꓣꓳ ꓟꓵꓽ ꓗꓪ ꓮꓽ ꓘꓶꓸ ꓟꓽ ꓟꓳꓻ꓾ ꓧꓶꓽ ꓟꓵꓽ ꓗꓪ ꓕꓲ ꓗ ꓕꓲ ꓟꓵꓽ ꓗꓪ ꓙꓳˍ ꓐꓷ ꓔ ꓫꓳ ꓕꓱ ꓟ ꓥ꓿ ꓖꓳ ꓡꓱ ꓠꓬꓲ ꓪꓴ-ꓢ ꓠꓬꓲ ꓬꓲ ꓤ ꓬꓲ ꓠꓱ ꓐꓴ ꓔꓯ ꓔ ꓫꓳ ꓜꓲˍ ꓡꓰ ꓐꓰ ꓮ ꓡꓲ ꓐꓯ ꓢꓲꓹ ꓣꓱꓽ ꓜꓲˍ ꓡꓰ ꓐꓰ ꓪꓴꓽ ꓡ ꓝꓲˍ ꓥꓳ ꓐꓯ ꓔꓯ ꓪꓴ-ꓢ ꓣꓳ ꓔꓯ ꓠꓲꓹ ꓟ ꓙꓲˍ ꓟꓽ ꓙꓲˍ꓿ ꓮꓸ ꓫꓵ ꓡꓰ ꓟꓽ ꓗꓪ ꓫꓵ ꓥꓪ ꓠꓴ ꓔꓯ ꓛꓵꓽ ꓔꓴ ꓠꓲꓹ ꓫꓵˍ ꓐꓯ ꓔꓯ ꓣꓳ ꓗꓹ ꓛꓲ ꓓꓴ ꓡꓯ꓿ ꓖꓳ ꓡꓱ ꓠꓬꓲ ꓪꓴ-ꓢ ꓥꓪ ꓔꓯ ꓛꓵꓽ ꓔꓴ ꓡꓯ ꓐꓯ ꓡꓯ ꓫꓵ ꓪꓴ-ꓢ ꓔꓯ ꓓꓵꓽ ꓪꓴ-ꓢ ꓔꓬ ꓙꓰ ꓠ ꓔ ꓥꓳ ꓡꓯ ꓗ ꓪꓴ-ꓢ ꓔꓬ ꓖꓳ ꓟꓽ ꓙꓰ ꓠꓴ ꓔꓯ ꓛꓵꓽ ꓔꓴ ꓟꓽ ꓠ ꓟ꓿ ꓖꓳ ꓡꓱ ꓠꓬꓲ ꓪꓴ-ꓢ ꓐꓰ ꓕꓲ ꓢꓲ ꓪꓴ-ꓢ ꓖꓶ ꓛꓵꓽ ꓔꓴ ꓠ ꓬꓲ ꓚꓱꓹ ꓖꓶ ꓪꓴ-ꓢ ꓖꓶ ꓟꓳꓻ ꓡ ꓥꓪ ꓤ ꓟ ꓔꓯ ꓡꓯꓼ ꓒꓯꓹ ꓕꓲ ꓐꓽ ꓟ ꓥ ꓠꓬ ꓟꓬ ꓢꓶꓽ ꓕꓱ ꓕꓲ ꓟꓽ ꓥ ꓠꓬꓲ ꓟꓲ ꓠꓲꓹ ꓟ ꓕꓱ ꓕꓲ ꓟꓽ ꓗꓪ ꓥꓪ ꓟꓲ ꓬꓰ ꓠꓹ ꓟ ꓛꓵꓽ ꓔꓴ ꓠꓴ ꓪꓴ-ꓢ ꓕꓱ ꓡꓱ ꓓꓵꓽ ꓙꓽꓳ ꓡꓯ ꓥ꓿ ꓖꓳ ꓡꓱ ꓠꓬꓲ ꓪꓴ-ꓢ ꓛꓵꓽ ꓔꓴ ꓠ ꓠꓹ ꓟ ꓬꓲ ꓚꓱꓹ ꓖꓶ ꓣꓳ ꓪꓰ ꓫꓵꓽ ꓠ ꓔ ꓐꓷ ꓥ꓿ ꓙꓲ ꓗ ꓐꓯ ꓟꓸ ꓕꓳ 28 ꓕꓱ 13 ꓝꓲ ꓗꓪ ꓠꓬ ꓪꓴ-ꓢ ꓔꓯ ꓠꓲꓹ ꓠꓵ ꓢꓴ ꓔꓯ ꓠꓬ ꓮ ꓡꓲ ꓐꓯ ꓧꓳꓹ ꓟꓴ ꓢꓴ ꓒꓬꓱꓼ ꓡ ꓝꓲˍ ꓥꓳ꓿ ꓪꓴꓸ ꓓꓵ ꓒꓬꓱꓼ ꓡ ꓝꓲˍ ꓥꓳ꓿ ꓬꓲ ꓟꓶ ꓟꓽ ꓒꓬꓱꓼ ꓡ ꓝꓲ ꓐꓯˍ꓿ ꓖꓳ ꓡꓱ ꓠꓬꓲ ꓪꓴ-ꓢ ꓔꓯ ꓠꓲꓹ ꓠꓵ ꓢꓴ ꓠꓬ ꓞꓳ ꓪꓴꓽ ꓞꓳ ꓔꓲ ꓡ ꓔꓲ ꓢꓴ ꓡ ꓔꓲ ꓒ ꓡ ꓔꓲ ꓟ ꓓꓻ ꓢꓴ ꓥ꓿ ꓮꓸ ꓫꓵ ꓗꓪ ꓟꓲ ꓠꓲꓹ ꓡꓱ ꓢꓴ ꓪꓴ-ꓢ ꓕꓱ ꓡꓱ ꓒꓬꓱꓼ ꓡ ꓝꓲ ꓠꓲꓹ ꓫꓵˍ꓿ ꓖꓳ ꓡꓱ ꓟꓲ ꓣꓳ ꓠꓬ ꓪꓴ-ꓢ ꓔꓯ ꓙꓻ ꓡꓯꓽ ꓘꓳˍ ꓮ ꓡꓲ ꓗꓹ ꓐꓯˍ ꓟ ꓣꓳ ꓓꓴꓽ ꓙ ꓠꓬꓲ꓿ ꓖꓳ ꓡꓱ ꓠꓬꓲꓸ ꓟꓲ ꓕꓱ ꓕꓲ ꓙꓵꓹ ꓗꓪ ꓣꓳ ꓕꓲ ꓡꓰ ꓐꓰ ꓙꓻ ꓡꓯꓽ ꓘꓳ ꓠꓲꓹ ꓫꓵˍ ꓟ ꓠꓬ ꓪꓴ-ꓢ ꓡꓰ ꓛꓵꓽ ꓔꓴˍ ꓟ ꓟꓶ ꓢꓴ꓿ ꓣꓳ ꓪꓴ-ꓢ ꓡꓰ ꓛꓵꓽ ꓔꓴ ꓡ ꓟ ꓟꓶ ꓠꓲꓹ ꓟꓽ ꓫꓵˍ꓿ ꓮꓽ ꓘꓶꓸ ꓟꓶ ꓠꓲꓹ ꓫꓵˍ ꓟ ꓚꓳ ꓒꓯꓹ ꓐꓴ꓿ ꓖꓳ ꓡꓱ ꓠꓬꓲ ꓮ ꓡꓲ ꓓꓽ ꓢꓲ ꓪꓴ-ꓢ ꓡꓰ ꓣꓳ ꓔꓯ ꓛꓵꓽ ꓔꓴ ꓡ ꓐꓷˍ꓿ ꓪꓴ-ꓢ ꓡꓰ ꓟꓽ ꓛꓵꓽ ꓔꓴ ꓡ ꓟ ꓠꓬ ꓮꓸ ꓫꓵ ꓑꓶꓸ ꓓꓴ ꓥ ꓐꓯˍ ꓟ ꓔꓯ ꓟꓳꓸ ꓣꓳ ꓡꓯꓼ ꓫꓵ ꓓꓵꓽ ꓙꓽ ꓓꓴ ꓬꓲ ꓡꓯ ꓥ꓿ ꓖꓳ ꓡꓱ ꓕꓲ ꓗꓪ ꓣꓳ ꓵ ꓠꓹ ꓟ ꓐꓱ ꓶ ꓠꓬ 1 ꓢ-ꓟꓴ-ꓬꓲ ꓕꓳ ꓶ 2 ꓕꓱ ꓗꓪ ꓵ ꓡꓯ ꓥ꓿ 1 ꓢ-ꓟꓴ-ꓬꓲ ꓕꓳ ꓶ 2 ꓕꓱ 30 ꓝꓲ ꓮꓽ ꓙꓵ ꓢꓴ ꓕꓲ ꓡꓰ ꓵ ꓓꓴ ꓬꓲ ꓡꓯ꓿ ꓬꓲ-ꓢꓷ-ꓡꓰ ꓐꓴ ꓬꓲ-ꓧꓳꓽ-ꓧꓪꓽ ꓪꓴ-ꓢ ꓥꓪ ꓡꓰ ꓠꓴ ꓪꓽ ꓕꓲ ꓞꓲꓼ ꓕꓲ ꓑ ꓥꓪ ꓔꓯ ꓣꓱꓽ ꓙ ꓢꓴ ꓬꓰˍ ꓥꓳ ꓐꓰ ꓐꓯ ꓗꓷˍ ꓡꓳ꓿ ꓖꓳ ꓡꓱ ꓥ ꓟꓲ ꓮ ꓟꓶ ꓠꓬ ꓖꓳ ꓡꓱ ꓟꓽ ꓥ꓿ ꓥꓪ ꓔꓯ ꓒꓵꓽ ꓢꓴ ꓔꓯˍ ꓡꓰꓽ ꓥꓪ ꓒꓵꓽ ꓢꓲ ꓥꓪ ꓔꓯ ꓟꓳꓻ ꓟꓽ ꓟꓵ ꓢꓴ ꓔꓯ ꓥꓪˍ ꓟꓲ ꓟꓳꓻ ꓟꓽ ꓟꓵ꓿ ꓥꓪ ꓝꓮꓲ ꓕꓲ ꓧꓪꓹ ꓵ ꓠꓯ ꓕꓲ ꓗꓪ ꓕꓱ ꓡꓱ ꓐꓯˍ ꓥ꓿ ꓬꓲ-ꓢꓷ-ꓡꓰ ꓐꓴ ꓬꓲ-ꓧꓳꓽ-ꓧꓪꓽ ꓪꓴ-ꓢ ꓥꓪ ꓡꓰ ꓠꓴ ꓪꓽ ꓕꓲ ꓗꓪ ꓗꓪ ꓠꓬ ꓕꓲ ꓞꓲꓼ ꓕꓲ ꓑ ꓥꓪ ꓔꓯ ꓣꓱꓽ ꓙ ꓢꓴ ꓥꓳ ꓐꓰ ꓐꓯ ꓗꓷꓳ꓿ ꓖꓳ ꓡꓱ ꓥ ꓟꓲ ꓮ ꓟꓶ ꓠꓬ ꓖꓳ ꓡꓱ ꓟꓽ ꓥ꓿ ꓥꓪ ꓔꓯ ꓒꓵꓽ ꓢꓴ ꓔꓯˍ ꓡꓰꓽ ꓥꓪ ꓒꓵꓽ ꓢꓲ ꓥꓪ ꓔꓯ ꓟꓳꓻ ꓟꓽ ꓟꓵ ꓢꓴ ꓔꓯ ꓠꓬ ꓥꓪˍ ꓟꓲ ꓟꓳꓻ ꓟꓽ ꓟꓵ ꓪꓽ ꓘꓴ ꓡꓯ꓿ ꓐꓹ ꓐ ꓪꓴ-ꓢ ꓠꓬꓲꓸ ꓟꓲ ꓕꓱ ꓕꓲ ꓙꓵꓹ ꓗꓪ ꓠꓴ ꓐꓯ ꓘꓶꓽ ꓗꓪ ꓐꓰ ꓢꓳ ꓣꓴ ꓓꓳ ꓬꓲ ꓙꓲ ꓛꓲ ꓡ ꓡꓳ꓿ ꓥꓪ ꓠꓴꓽ ꓠꓲꓹ ꓟ ꓔꓯ ꓢꓰꓺ ꓡ ꓝꓲ ꓡꓯ꓾ ꓥꓪ ꓠꓴꓽ ꓠꓲꓹ ꓟ ꓔꓯ ꓒꓴ ꓖꓶ ꓡꓯ꓾ ꓠꓴ ꓐꓯ ꓘꓶꓽ ꓘꓳ ꓣꓴ ꓐ ꓡ ꓠꓹ ꓟ ꓪꓴ-ꓢ ꓠꓴ ꓢꓲꓽ ꓫꓬ ꓟ ꓦ ꓡꓰ ꓥꓪ ꓠꓴ ꓔꓯ ꓗꓪ ꓟꓲꓽ ꓬꓰ ꓖꓶ ꓡꓯ꓿ ꓙꓵꓻ ꓕꓱ ꓟ ꓠꓯꓸꓼ ꓗꓪ ꓠꓴ ꓣꓱꓽ ꓛꓰ ꓕꓲ ꓡꓰꓹꓼ ꓑꓯꓹ ꓟꓶ ꓢꓲ ꓥꓪ ꓠꓴꓽ ꓕꓲ ꓣꓳ ꓡꓰ ꓕꓲ ꓣꓳ ꓐꓱ ꓖꓴ ꓙꓲ ꓖꓴ ꓙꓳˍ ꓟ ꓠꓴ ꓐꓯ ꓘꓶꓽ ꓘꓳ ꓣꓴ ꓪ ꓡꓰ ꓠꓹ ꓟ ꓮꓽ ꓙꓵ ꓢꓴ ꓕꓯꓽ ꓢꓲ ꓗꓪ ꓶꓼ ꓥꓳꓽ ꓙꓱꓽ ꓖꓶ ꓡꓯ꓾ ꓶꓼ ꓤ ꓫꓱꓹ ꓤ ꓡꓴꓽ ꓖꓶ ꓡꓯ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓔꓱ ꓗꓪ ꓬꓲ ꓪꓴꓸ ꓕꓲ ꓘꓶꓽ ꓗꓪ ꓣꓳ ꓢꓳ ꓠꓲꓹ ꓫꓵˍ ꓟ ꓠꓬ ꓪꓴ-ꓢ ꓔꓯ ꓒꓵꓽ ꓢꓴ ꓔꓯ ꓪꓴ-ꓢ ꓟꓲ ꓒꓵꓽˍ ꓡꓳ ꓐꓯˍ ꓟ ꓕꓱ ꓕꓲ ꓘꓶꓽ ꓥ ꓡꓳ꓿ ꓫꓵꓽ ꓪꓴ ꓡ ꓪꓴ ꓕꓱ ꓟ ꓮ ꓡꓲ ꓗꓷ ꓡꓰ ꓥ ꓐꓯ ꓕꓯ ꓠꓬ ꓬꓲ-ꓢꓷ-ꓡꓰ ꓗꓳ ꓡꓳ ꓗꓪ ꓬꓲ ꓡꓯꓼ ꓐꓯˍ ꓟ ꓠꓬ ꓔꓲ ꓒ ꓦꓬꓼ ꓠꓬꓲ ꓖꓳ ꓟ ꓠꓯꓸꓼ ꓗꓪ ꓔꓲ ꓒ ꓑ ꓫꓬꓼ ꓐꓴ ꓐꓱ ꓶ ꓝꓴꓲ ꓐꓱ ꓶ ꓛꓳ ꓔꓲ ꓙ ꓢꓴ ꓬꓲ ꓡꓯꓼ ꓥꓳ꓿ ꓗꓴ ꓕꓯ ꓠꓬ ꓬꓲ ꓡꓯꓼ ꓕꓱ ꓟ ꓠꓬ ꓪꓴ-ꓢ ꓔꓯ ꓣꓱꓽ ꓙ ꓠꓹ ꓟ ꓬꓲ ꓪꓽ ꓠꓬ ꓔꓲ ꓒ ꓫꓵꓽ ꓠꓬ ꓕꓲ ꓞꓲꓼ ꓕꓲ ꓑ ꓪꓴ-ꓢ ꓔꓯ ꓣꓱꓽ ꓙ ꓢꓴ ꓥꓳ ꓥ꓿ ꓠꓬꓲ ꓟꓲ ꓕꓲ ꓗꓪ ꓘꓴ ꓜꓲ ꓞꓳ ꓟꓸ ꓒ ꓪꓴꓸ ꓙꓳ ꓐꓯ ꓐꓯ ꓓꓻ ꓥꓳ꓿ ꓖꓳ ꓡꓱ ꓥ ꓟꓲ ꓬꓲ ꓡꓯꓼ ꓕꓱ ꓟ ꓮ ꓡꓲ ꓗꓷ ꓡꓰ ꓐꓯ ꓕꓯ ꓠꓬ ꓕꓲ ꓠꓬ ꓬꓲ ꓤ ꓬꓲ ꓠꓱ ꓔꓯ ꓖꓶ ꓬꓲ ꓟꓽ ꓟ ꓙꓳ꓿ ꓬꓲ ꓤ ꓬꓲ ꓠꓱ ꓖꓶ ꓕꓲ ꓠꓬꓲ ꓕꓲ ꓠꓬꓲ ꓜꓽ ꓗꓹ ꓓꓳ ꓗꓹ꓾ ꓠꓲꓹ ꓫꓵˍ ꓟ ꓗꓪꓽ ꓗꓹ꓾ ꓠꓲꓹ ꓫꓵˍ ꓟ ꓗꓽ ꓠꓬꓹ ꓗꓹ꓿ ꓧꓪꓽ ꓗꓴ ꓓꓵꓽ ꓠꓬ ꓞꓶꓻ ꓡ ꓢꓲ ꓠꓬ ꓡꓰ ꓐꓯ ꓣꓱꓽ ꓑꓸ ꓣꓳˍ ꓟ ꓫꓱ ꓫꓱ ꓕꓱ ꓡꓱ ꓶꓼ ꓓꓰꓽˍ ꓐꓯˍ ꓟꓲ ꓬꓲ ꓤ ꓬꓲ ꓠꓱ ꓔꓯ ꓬꓲ ꓕꓱ ꓡꓱ ꓟꓽ ꓟ ꓗꓷ ꓡꓰꓳ ꓙꓳ꓿ ꓖꓳ ꓡꓱ ꓕꓯ ꓠꓬ ꓬꓲ ꓪꓴꓸ ꓕꓯ ꓠꓬ ꓪꓴ-ꓢ ꓔꓯ ꓣꓱꓽ ꓙˍ ꓟ ꓗꓪ ꓠꓲꓹ ꓡꓱˍ ꓠꓯ꓾ ꓖꓳ ꓡꓱˍ ꓟꓲ ꓪ ꓬꓲ ꓪ ꓠꓬ ꓬꓲ ꓠꓲꓹ ꓟ ꓟ ꓖꓳꓼ ꓡ ꓐꓷ꓾ ꓬꓲ ꓠꓲꓹ ꓟ ꓟ ꓒꓯꓹ ꓡ ꓐꓷ꓾ ꓛꓬ ꓟꓸ ꓐꓶꓽˍ ꓡꓰ ꓗꓷ ꓡ ꓐꓷ꓾ ꓕꓱ ꓡꓱ ꓗꓷ ꓡꓰˍ ꓥ ꓐꓯ꓿ ꓖꓳ ꓟ ꓑꓶꓸ ꓓꓴ ꓪꓴ-ꓢ ꓠꓬꓲ ꓕꓱ ꓗꓪ ꓡꓲꓽ ꓠꓲꓽ ꓠꓬꓲ ꓐꓯ ꓖꓶ ꓡ ꓟ ꓠꓬꓲ ꓕꓰ ꓥꓪ ꓔꓯ ꓒꓵꓽ ꓢꓴ ꓔꓯ ꓠꓬ ꓥꓪ ꓠꓬ ꓒꓵꓽˍ ꓥꓳ ꓙꓳ꓿ ꓖꓳ ꓡꓱˍ ꓟꓲ ꓮ ꓡꓲ ꓕꓱ ꓗꓪ ꓐꓯ ꓠꓬ ꓥꓪ ꓔꓯ ꓟꓳꓻ ꓟꓽ ꓟꓵ ꓢꓴ ꓔꓯ ꓥꓪˍ ꓟꓲ ꓟꓳꓻ ꓟꓽ ꓟꓵ ꓕꓱ ꓡꓱ ꓐꓯˍ꓿ ꓖꓳ ꓡꓱ ꓠꓬꓲ ꓪꓴ-ꓢ ꓠꓬ ꓬꓲ ꓔꓯ ꓕꓲ ꓡ ꓟ ꓡ ꓞꓳ ꓔꓯ ꓠꓬ ꓬꓲ ꓠꓬ ꓮ ꓡꓲ ꓥ ꓟꓲ ꓛꓵꓽ ꓔꓴˍ ꓟ ꓙꓳˍ ꓐꓷ꓿ ꓖꓳ ꓡꓱˍ ꓟꓲ ꓬꓲ ꓔꓯ ꓟꓽ ꓧꓪ ꓢꓴ ꓔꓯ ꓠꓬ ꓬꓲ ꓖꓼ ꓢꓴ ꓐꓯˍ ꓟ ꓫꓱ ꓫꓱ ꓛꓵꓽ ꓔꓴ ꓟꓽ ꓠ꓾ ꓮ ꓡꓲ ꓕꓲ ꓚꓱꓹ ꓡꓰ ꓛꓵꓽ ꓔꓴ ꓟꓽ ꓠ꓾ ꓬꓲ ꓚꓱꓹ ꓧꓪ ꓟꓽ ꓟꓳꓻ ꓔꓯ ꓪꓴ-ꓢ ꓔꓯ ꓟꓳꓻ ꓟꓽ ꓟꓵ ꓢꓴ ꓔꓯˍ ꓟꓲ ꓪꓴ-ꓢˍ ꓟꓲ ꓟꓳꓻ ꓟꓽ ꓟꓵˍ ꓕꓱ ꓡꓱ ꓐꓯˍ꓿ ꓖꓳ ꓡꓱ ꓠꓬꓲ ꓟꓸ ꓟꓲ ꓕꓱ ꓟ ꓠꓯꓸꓼ ꓗꓪ ꓣꓳꓽ ꓮꓽ ꓘꓶꓸ ꓐꓰ ꓮꓽ ꓘꓶꓸ ꓣꓳꓽ ꓐꓱ ꓶ ꓧꓪꓸ ꓛꓲ ꓓꓴˍ ꓟꓲ ꓙꓳˍ ꓥ꓿ ꓕꓲ ꓗꓹ ꓕꓲ ꓧꓪꓹ ꓣꓳꓽ ꓥ ꓟꓲ ꓬꓲ ꓪꓴꓸ ꓦ ꓡꓱ ꓡ ꓕꓯ꓾ ꓬꓲ ꓪꓴꓸ ꓪꓴ-ꓢ ꓔꓯ ꓣꓱꓽ ꓙ ꓡ ꓕꓯ꓾ ꓬꓲ ꓪꓴꓸ ꓟꓲ ꓫꓵꓻ ꓠꓲ ꓡꓰ ꓟꓬꓹ ꓕꓯ꓾ ꓬꓲ ꓪꓴꓸ ꓟꓬꓱꓽ ꓙ ꓟꓲꓽ ꓬꓰˍ ꓕꓯ ꓬꓲ ꓪꓴꓸ ꓪꓴ-ꓢ ꓔꓯ ꓦ ꓡꓱ ꓡ ꓕꓯ ꓠꓬ ꓮꓽ ꓘꓶꓸ ꓠꓲ ꓡꓱ ꓖꓳ ꓫꓵꓽ ꓖꓶ ꓢꓴ ꓟꓽ ꓬꓲꓼ ꓡꓰ ꓥꓪ ꓬꓰ ꓪ ꓝꓲ꓾ ꓢꓴ ꓟꓽ ꓬꓲꓼ ꓡꓰ ꓥꓪ ꓢꓯꓼ ꓕꓵꓼ ꓓꓴ ꓥꓪ ꓐꓯ ꓕꓱ ꓠꓲꓹ ꓟ ꓙꓱ ꓡ ꓙꓲˍ ꓥꓳ꓿ ꓖꓳ ꓡꓱ ꓟꓲ ꓪ ꓬꓰ ꓪ ꓪ ꓬꓰ ꓪ ꓠꓬ ꓠꓲꓹ ꓟ ꓟ ꓮ ꓤ ꓮ ꓤ ꓕꓱ ꓡꓱ ꓖꓳꓼ ꓡ ꓢꓲ ꓠꓲꓹ ꓟ ꓟ ꓮ ꓤ ꓮ ꓤ ꓒꓯꓹ ꓙꓰ ꓢꓲ ꓠꓲ ꓕꓱ ꓡꓱ ꓬꓰ ꓟꓽ ꓠ ꓗꓷ ꓡꓰ ꓟ ꓟꓲ ꓙꓳˍ ꓥ꓿ ꓖꓳ ꓟ ꓑꓶꓸ ꓓꓴ ꓣꓳ ꓮ ꓡꓲ ꓕꓲ ꓣꓳ ꓥ ꓟꓲ ꓪꓴ-ꓢ ꓔꓯ ꓙꓳ ꓒꓵꓽˍ ꓟ ꓠꓬ ꓕꓲ ꓜꓶꓻ ꓡꓱꓸꓼ ꓙꓲ ꓠ ꓗꓹ ꓫꓵꓽ ꓥ ꓐꓷˍ ꓥ꓿ ꓟꓸ ꓘꓪ ꓠꓬ ꓬꓲ ꓠꓬꓲ ꓒꓲ-ꓡꓲ ꓗꓷ ꓕꓯ ꓖꓴ ꓣꓳ ꓪ ꓟꓽ ꓙꓳ꓿ ꓖꓳ ꓡꓱ ꓟꓲ ꓣꓳ ꓪꓴ-ꓢ ꓔꓯ ꓣꓱꓽ ꓙ ꓟ ꓪꓴ-ꓢ ꓔꓯ ꓠꓲꓹ ꓠꓵˍ ꓟ ꓠꓬ ꓡꓳꓹ ꓬꓲ ꓗꓪ ꓛꓲ ꓜꓶꓻ ꓡꓳꓹ ꓬꓲ ꓗꓪ ꓛꓲ ꓣꓳ ꓠꓬ ꓔꓷꓹ ꓙꓰ ꓠ ꓗꓹ ꓫꓵꓽ ꓟꓲꓽ ꓥ ꓐꓷ ꓐꓯˍ ꓟ ꓔꓯ ꓣꓳ ꓕꓱ ꓡꓱ ꓢꓲ ꓪ ꓓꓻ ꓥ ꓥ꓿ ꓠꓬꓲꓸ ꓟꓲ ꓞꓳ ꓤ ꓪꓽ ꓤ ꓐꓴ ꓠꓬ ꓡꓰ ꓗꓷ ꓡꓰˍ ꓥ ꓐꓯ ꓕꓯ ꓠꓬ ꓮꓽ ꓢꓳ ꓐꓯˍ ꓟ ꓫꓱ ꓫꓱ ꓥꓳ꓿ ꓠꓬꓲꓸ ꓟꓲ ꓟꓴꓽ ꓖꓪ ꓖꓪ ꓓꓻ ꓢꓴ ꓮꓽ ꓘꓶꓸ ꓙꓳ꓾ ꓟꓴꓽ ꓖꓪ ꓖꓪ ꓗꓴꓸ ꓢꓴ ꓢꓯꓼ ꓙꓲ ꓢꓴ ꓮꓽ ꓘꓶꓸ ꓙꓳ꓾ ꓟꓴꓽ ꓖꓪ ꓒꓳꓹ ꓗꓴꓸ ꓢꓴ ꓮꓽ ꓘꓶꓸ ꓙꓳ꓿ ꓖꓳ ꓡꓱ ꓟꓲ ꓮ ꓡꓲ ꓗꓷ ꓡꓰˍ ꓥ ꓐꓯ ꓕꓯ ꓕꓲ ꓖ ꓕꓲ ꓣꓳ ꓥ꓾ ꓕꓲ ꓖ ꓕꓲ ꓣꓳ ꓠꓬ ꓮ ꓡꓲ ꓗꓷ ꓡꓰˍ ꓐꓯ ꓕꓯ ꓠꓬ ꓟꓴꓽ ꓖꓪ ꓠꓽ ꓮꓽ ꓘꓶꓸ ꓒꓳꓹ ꓗꓴꓸ꓾ ꓟꓴꓽ ꓖꓪ ꓠꓽ ꓮꓽ ꓘꓶꓸ ꓖꓪ ꓗꓴꓸ꓿ ꓖꓳ ꓡꓱ ꓟꓲ ꓪ ꓬꓰ ꓪ ꓠꓬ ꓪꓴ-ꓢ ꓚꓴ ꓖꓪ ꓮ ꓤ ꓤ ꓧꓹ ꓙꓰ ꓢꓲ ꓕꓱ ꓡꓱ ꓗꓷ ꓡꓰˍ ꓟ ꓟꓬꓽ ꓘꓶꓸ ꓙꓳˍ꓿ ꓮ ꓟꓶ ꓠꓱꓸ ꓐꓯꓼ ꓠꓱꓸ ꓙꓲ ꓗꓪ ꓟꓽ ꓐꓯꓳ ꓡꓳ ꓟꓲ ꓟꓵꓽ ꓗꓪ ꓟꓲ ꓓꓳꓽ ꓙꓳ ꓢꓴ ꓟꓴꓽ ꓖꓪ ꓖꓪ ꓢꓴ ꓮꓽ ꓘꓶꓸ ꓠꓬ ꓬꓯꓼ ꓒꓲꓸ ꓑꓶꓸ ꓓꓴ ꓫꓵꓽˍ ꓟ ꓮꓽ ꓘꓶꓸ ꓙꓳˍ꓿ ꓠꓱꓸ ꓐꓯꓼ ꓠꓱꓸ ꓙꓲ ꓡ ꓞꓳ ꓐꓯ ꓟꓽ ꓙꓵ ꓖꓳ ꓡꓱ ꓟꓲ ꓣꓳ ꓪꓴ-ꓢ ꓤ ꓠꓱ ꓣꓳ ꓘꓳ ꓠꓹ ꓤ ꓠꓬ ꓮ ꓡꓲ ꓥ ꓟꓲ ꓪꓴ-ꓢ ꓔꓯ ꓡꓳꓹ ꓬꓲ ꓗꓪ ꓛꓲ ꓣꓱꓽ ꓙ ꓐ ꓡ ꓟ ꓫꓱꓸ ꓖꓶˍ ꓟ ꓖꓶ ꓗꓹ ꓛꓲ ꓪ꓿ ꓥ ꓠꓬ ꓬꓲ ꓪꓴ-ꓢ ꓔꓯ ꓔꓲ ꓖꓶˍ ꓟ ꓟꓲ ꓙꓳˍ ꓪ꓿ ꓖꓳ ꓡꓱ ꓠꓬꓲ ꓪꓴ-ꓢ ꓔꓯ ꓠꓬ ꓪꓴꓸ ꓔꓴ ꓗꓪ ꓐꓰ ꓡꓳꓹ ꓬꓲ ꓗꓪ ꓛꓲ ꓪꓴ-ꓢ ꓔꓯ ꓣꓱꓽ ꓙ ꓠꓹ ꓟ ꓮꓽ ꓘꓶꓸ ꓣꓱ ꓚꓰ ꓥ꓿ ꓖꓳ ꓡꓱ ꓠꓬꓲ ꓪꓴ-ꓢ ꓔꓯ ꓟꓳꓻ ꓟꓵ ꓢꓴ ꓔꓯ ꓠꓬ ꓥꓪˍ ꓟꓲ ꓠꓴ ꓔꓯ ꓟꓳꓻ ꓥꓪ ꓟꓴ ꓐꓯ ꓕꓯ ꓮꓽ ꓘꓶꓸ ꓗꓹ ꓛꓲ ꓓꓴ ꓙꓳˍ ꓪ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓮ ꓡꓲ ꓥ ꓟꓲ ꓪꓴ-ꓢ ꓠꓯꓸꓼ ꓗꓪ ꓪꓴꓸ ꓔꓴ ꓗꓪ ꓐꓰ ꓡꓳꓹ ꓬꓲ ꓗꓪ ꓛꓲ ꓙꓰ ꓡꓯ ꓕꓱ ꓡꓱ ꓢꓯꓼ ꓖꓶ ꓠꓲꓹ ꓫꓵˍ꓿ ꓖꓳ ꓡꓱ ꓬꓲ ꓡꓯꓼ ꓕꓲ ꓦꓲ ꓗꓪ ꓑꓲ ꓡ ꓕꓯ ꓮꓽ ꓢꓳ ꓐꓯˍ ꓟ ꓡꓰ ꓐꓰ ꓬꓲ ꓤ ꓬꓲ ꓠꓱ ꓬꓲ ꓥ ꓟꓲ ꓕꓱ ꓡꓱ ꓥꓳ꓿ ꓪꓴ-ꓢ ꓚꓱꓹ ꓗꓪ ꓟꓽ ꓡ ꓕꓯ ꓠꓬ ꓬꓲ ꓤ ꓬꓲ ꓠꓱ ꓐꓴ ꓥ ꓟꓲ ꓜꓶꓻ ꓟꓽ ꓫꓵ ꓐꓯˍ꓿ ꓤ ꓖꓴ ꓡꓯꓸ ꓤ ꓕꓯ ꓡꓰ ꓧꓪꓽ ꓗꓳ ꓓꓱꓽ ꓡꓳꓹ ꓬꓲ ꓪ꓿ ꓬꓲ ꓐꓹ ꓐ ꓥ ꓟꓲ ꓖꓪ ꓘꓹ ꓟ ꓬꓲ ꓫꓵꓹ ꓙꓵꓽ ꓟ ꓮ ꓡꓲ ꓐꓯ ꓓꓳꓽ ꓟ ꓐꓯ ꓖꓶ ꓡ ꓕꓯ ꓘꓶꓽ ꓫꓵꓽ ꓝꓲꓸ ꓖꓶ ꓥ ꓟꓲ ꓒ ꓫꓬꓹ ꓔꓯꓹ ꓙꓰ ꓪ ꓐꓯ ꓓ ꓕꓱ ꓡꓯꓸ ꓓꓳꓽ ꓢꓲ ꓫꓵꓻꓳ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓖꓶ ꓕꓱ ꓡꓱ ꓥꓳ꓿ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓣꓳ ꓠꓬ ꓚ ꓟꓲꓽ ꓙꓲ ꓙꓲˍ ꓐꓰ ꓫꓵꓻ ꓢꓲ ꓡꓯ꓿ ꓡ ꓞꓳ ꓕꓲ ꓖ ꓕꓲ ꓣꓳ ꓠꓬ ꓚ ꓟꓲꓽ ꓟꓽ ꓙꓲ ꓙꓲ ꓫꓵꓻ ꓟ ꓖꓶ ꓙꓳ ꓮꓽ ꓘꓶꓸ ꓙ ꓖꓴ ꓓꓴ ꓙꓳˍ ꓟ ꓥ꓿ ꓖꓳ ꓡꓱ ꓠꓬꓲ ꓣꓳ ꓠꓬ ꓮ ꓡꓲ ꓥ ꓟꓲ ꓢꓯꓸ ꓔꓬ ꓟꓲ ꓪꓴ-ꓢ ꓐꓱ ꓶ ꓚ ꓟꓲꓽ ꓙꓲ ꓝꓲ ꓫꓵꓻ ꓥ ꓟꓲ ꓚ ꓟꓲꓽ ꓙꓲ ꓙꓲˍ ꓐꓰ ꓫꓵꓻ ꓕꓯ ꓢꓲ ꓠꓲ ꓬꓲ ꓟꓸ ꓟꓲ ꓙꓳˍ ꓥ꓿ ꓕꓲ ꓗꓹ ꓕꓲ ꓧꓪꓹ ꓡ ꓞꓳ ꓕꓲ ꓣꓳ ꓫꓵꓻ ꓕꓽ ꓟꓽ ꓥ꓾ ꓢꓴ ꓔꓯ ꓐꓯ ꓠꓬꓲˍ ꓟ ꓠꓽ ꓟꓽ ꓥ꓿ ꓕꓲ ꓗꓹ ꓡꓰ ꓧꓪꓹ ꓠꓬ ꓬꓲ ꓚ ꓟꓲꓽ ꓟ ꓡꓰ ꓚ ꓓꓴ ꓡꓰ ꓟꓽ ꓢꓷ ꓕꓱ ꓡꓱ ꓗꓷ ꓡꓰ ꓫꓵꓽ ꓥ ꓟꓲ ꓙꓳˍ꓿ ꓖꓳ ꓡꓱ ꓠꓬꓲ ꓣꓳ ꓠꓬ ꓕꓱ ꓡꓱ ꓕꓽ ꓗꓷ ꓡꓰ ꓝꓲ ꓡꓯ꓿ ꓪꓴꓸ ꓔꓴ ꓕꓲ ꓠꓬꓲ ꓗꓪ ꓐꓰ ꓡꓳꓹ ꓬꓰ ꓗꓪ ꓛꓲ ꓣꓳ ꓠꓬ ꓚ ꓟꓲꓽ ꓙꓳ ꓢꓴ ꓬꓲꓻ ꓡ ꓠꓹ ꓟ ꓣꓳ ꓮꓽ ꓘꓶꓸ ꓢꓯꓼ ꓕꓵꓼ ꓙꓲꓽ ꓙꓳˍ ꓐꓷ ꓐꓯˍ ꓟ ꓣꓳ ꓔꓯ ꓬꓲꓼ ꓠꓬꓲꓸ ꓖꓶ ꓓꓴ ꓙꓳˍ ꓪ꓿ ꓮ ꓕꓯ ꓠꓬꓲꓽ ꓘꓶꓽ ꓕꓲ ꓘꓶꓽ ꓠꓬ ꓪꓴ-ꓢ ꓔꓯ ꓟꓽ ꓛꓵꓽ ꓔꓴ ꓢꓴ ꓕꓲ ꓣꓳ ꓙꓳˍ ꓐꓷ꓿ ꓝꓮꓲ ꓕꓲ ꓣꓳ ꓠꓬ ꓕꓱ ꓟ ꓠꓬ ꓪ ꓔꓲ ꓠꓱ ꓐꓱ ꓘꓹ ꓠꓱ ꓤ ꓥꓳ ꓥ꓿ ꓪ ꓔꓲ ꓠꓱ ꓐꓱ ꓘꓹ ꓠꓱ ꓤ ꓕꓱ ꓕꓲ ꓣꓳ ꓠꓬ ꓪꓴ-ꓢ ꓡꓰ ꓬꓲ ꓔꓯ ꓙꓵꓽ ꓪ ꓓꓽ ꓟ ꓖꓶˍ꓿ ꓐ-ꓐꓲ-ꓡꓶ ꓕꓲ ꓟꓵꓽ ꓮꓽ ꓠꓱ ꓕꓯ ꓣꓳ ꓟ ꓟꓵꓽ ꓥ꓾ ꓠꓯꓹ ꓟꓳꓻ ꓲ ꓑ ꓬꓰ ꓐꓱ ꓓꓽ ꓟ ꓥ꓾ ꓟꓲꓽ ꓟꓲ ꓟꓽ ꓖꓴ ꓓꓵ ꓡ ꓟꓵꓽ ꓣꓳ ꓟ ꓟꓵꓽ ꓠꓬꓲ ꓕꓱ ꓡꓱ ꓗꓹ ꓙꓳ꓿ ꓖꓳ ꓡꓱ ꓕꓲ ꓗꓪ ꓐ-ꓐꓲ-ꓡꓶ ꓟꓵꓽ ꓥ ꓟꓲ ꓟꓲꓽ ꓟꓲ ꓟꓽ ꓖꓴ ꓑꓲ ꓟ ꓟꓵꓽ ꓮ ꓡꓲ ꓗꓪ ꓡꓰ ꓬꓲ ꓙꓵꓽ꓾ ꓮ ꓡꓲ ꓗꓪ ꓡꓰ ꓬꓲ ꓟꓵꓽ꓾ ꓮ ꓡꓲ ꓗꓪ ꓡꓰ ꓬꓲ ꓟꓵꓽ꓾ ꓢꓲ ꓠꓯ ꓥ ꓕ ꓑꓳꓸ ꓗꓪ ꓬꓲ ꓟꓵꓽ ꓖꓳ ꓡꓱ ꓥ ꓟꓲ ꓬꓲ ꓔꓯ ꓪꓴ-ꓢ ꓡꓰ ꓛꓵꓽ ꓔꓴ ꓥ ꓟꓲ ꓬꓲ ꓠꓲꓹ ꓟ ꓟ ꓮ ꓡꓲ ꓗꓷ ꓡꓰ ꓕꓯ ꓠꓬ ꓗꓹ ꓢꓯꓼ ꓢꓯꓼ ꓐꓰ ꓘꓶꓽ ꓘꓹ ꓘꓹ ꓟꓲ ꓓꓳꓽ ꓧꓪ ꓧꓪ ꓐꓰ ꓠꓲ ꓬꓲ ꓠꓬ ꓕꓱ ꓡꓱ ꓙꓳ ꓙꓳ ꓠꓽ ꓠꓯ ꓥꓪ ꓠꓲ ꓫꓬꓹ ꓖꓶ ꓔ ꓟ ꓥꓪ ꓡꓳ ꓒꓱ꓾ ꓥꓪ ꓐ-ꓐꓲ-ꓡꓳ ꓡꓳ ꓒꓱ꓾ ꓥꓪ ꓠꓲ ꓜꓶꓽ ꓔ ꓟ꓾ ꓥꓪ ꓠꓲ ꓫꓬꓹ ꓔ ꓟ ꓕꓲ ꓢꓲ ꓐꓯ ꓘꓹ ꓙꓳ ꓪ꓿ ꓪꓴ-ꓢ ꓡꓰ ꓬꓲ ꓔꓯ ꓛꓵꓽ ꓔꓴ ꓚꓬꓴ ꓟ ꓔꓯ ꓬꓲ ꓟꓽ ꓟꓳ꓿ ꓪꓴ-ꓢ ꓡꓰ ꓬꓲ ꓔꓯ ꓛꓵꓽ ꓔꓴ ꓔꓬ ꓟ ꓔꓯ ꓬꓲ ꓟꓲ ꓓꓳꓽ ꓟꓽ ꓖꓶ꓿ ꓬꓲ ꓠꓬ ꓬꓲ ꓡꓳ ꓒꓱ ꓤ ꓬꓲ ꓡꓰ ꓢꓯꓼ ꓕꓵꓼ ꓔ ꓟ ꓕꓲ ꓢꓲ ꓠꓲ ꓬꓲ ꓑ ꓫꓬꓼ ꓐꓴ ꓐꓯ ꓔꓯ ꓙꓳˍ ꓟ ꓥ꓿ ꓥꓪ ꓑ ꓫꓬꓼ ꓡꓰ ꓕꓱ ꓡꓱ ꓫꓬꓹ ꓔ ꓠꓲ ꓕꓱ ꓡꓱ ꓪꓴꓽ ꓡꓳ ꓐꓯ ꓔꓯ ꓙꓳˍ ꓗ ꓥꓪ ꓠꓲ ꓐꓯ ꓟ ꓟ ꓥ꓾ ꓥꓪ ꓥꓪ ꓐꓯ ꓟ ꓢ ꓘꓶꓽ ꓡꓱꓸꓼ ꓘꓶꓽ ꓘꓹ ꓖꓳ ꓐꓯ꓿ ꓟꓴꓽ ꓗꓪ ꓝꓲ ꓓꓴ ꓠꓬꓲ ꓘꓶꓽ ꓘꓶꓽ ꓘꓹ ꓖꓳ ꓐꓯ꓿ ꓟꓴꓽ ꓗꓪ ꓝꓲ ꓓꓴ ꓠꓬꓲ ꓥꓪ ꓘꓶꓽ ꓕꓽ ꓕꓽ ꓪꓴ-ꓢ ꓙꓳ ꓟꓸ ꓟꓲ ꓟꓯꓼ ꓑꓲ ꓣꓳ ꓐꓯ꓿ ꓔꓱ ꓗꓪ ꓠꓱ ꓐꓳ ꓘꓹ ꓠꓱ ꓤ ꓥ ꓟꓲ ꓢ ꓘꓶꓽ ꓓꓽ ꓟ ꓥꓪ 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 ꓖꓶ ꓡꓰ ꓕꓯ ꓠꓬ ꓟꓽ ꓓ ꓐꓷ꓿ ꓖꓳ ꓡꓱ ꓟꓲ ꓥꓪ ꓠꓴꓽ ꓦꓬꓼ ꓐꓯ ꓣꓳ ꓕꓱ ꓕꓱ ꓟ ꓔꓯ ꓐꓱ ꓫꓵꓽ ꓟꓽ ꓥ꓿ ꓣꓳ ꓠꓬ ꓣꓳ ꓚꓲ ꓛꓲ ꓕꓲ ꓢꓲ ꓥꓪ ꓠꓴꓽ ꓐꓯ ꓟ ꓕꓲ ꓕꓲ ꓫꓵꓽ ꓠꓯ ꓐꓱ ꓫꓵꓽ꓿ ꓖꓳ ꓡꓱ ꓠꓬꓲ ꓔꓱ ꓗꓪ ꓓ-ꓠꓲ-ꓡꓲ ꓕꓳ ꓶ ꓗꓪ ꓡꓳꓸ ꓠꓬꓲ ꓡꓯ꓿ ꓓ-ꓠꓲ-ꓡꓲ ꓕꓳ ꓶ 4 ꓕꓱ 30 ꓕꓱ ꓟ ꓠꓬ ꓪ ꓔꓲ ꓥꓪ ꓙꓻ ꓬꓰ ꓠꓹ ꓟ ꓐꓰ ꓥꓪ ꓟꓲ ꓓꓳꓽ ꓢ ꓓꓳ ꓟꓳꓸ ꓖꓶ ꓠꓹ ꓟ ꓥꓪ ꓚꓲ ꓛꓬ ꓪꓽ ꓠꓬꓲˍ ꓟ ꓡꓰ ꓜꓶꓻ ꓔ ꓟ ꓐ-ꓐꓲ-ꓡꓴ ꓡꓳ ꓒꓱ ꓓꓽ ꓟ ꓥꓳ ꓐꓯˍ ꓡꓳ꓿ ꓬꓲ ꓠꓬ ꓖꓳ ꓡꓱ ꓐꓯ ꓔꓬ ꓢꓰꓽ ꓕꓯ ꓟꓴꓽ ꓗꓪ ꓗꓪ ꓐꓰ ꓫꓸ ꓕꓱ ꓡ ꓢꓲ ꓪ ꓔꓲ ꓠꓱ ꓐꓴ ꓘꓹ ꓠꓱ ꓜꓳ ꓥꓪ ꓐꓯ ꓘꓶꓽ ꓔꓯ ꓠ ꓠꓹ꓿ ꓠꓴ ꓪ ꓔꓲ ꓙꓵꓽ ꓪ ꓔꓯ ꓠꓬ ꓣꓳ ꓦ ꓗꓷˍ ꓥꓳ꓿ ꓠꓴ ꓔꓯ ꓠꓬ ꓞꓳ ꓤ ꓗꓳ ꓡꓳ ꓗꓪ ꓐꓰ ꓖꓼ ꓗꓷ ꓢꓲ ꓠꓲꓸ ꓙꓱꓽˍ ꓐꓰ ꓕꓲ ꓪꓺꓼ ꓔꓬ ꓝꓲ ꓢꓲ ꓠꓬꓲ ꓮꓸ ꓠꓬꓽ ꓡꓰ ꓐꓰ ꓫꓵꓸ ꓖꓼ ꓤ ꓝꓲˍ ꓥꓳ꓿ ꓖꓳ ꓡꓱ ꓢꓲ ꓟꓲ ꓠꓯ ꓗꓪ ꓟ ꓗꓴꓷꓼ ꓔꓯ ꓠꓬ ꓟꓳꓻ ꓡꓳꓹ ꓬꓰ ꓢꓴ ꓡꓰ ꓙꓵꓽ ꓔꓬ ꓟ ꓐꓰ ꓬꓲ ꓡꓰ ꓮꓽ ꓟ ꓔꓯ ꓙꓵꓽ ꓪ ꓖꓶ ꓠꓲꓹ ꓫꓵˍ ꓠꓬ ꓖꓶˍ ꓟ ꓠꓴ ꓙꓽ ꓜꓲꓼ ꓡꓰ ꓗꓪ ꓛꓲ ꓠꓴ ꓠꓬ ꓬꓲ ꓖꓳ ꓡꓱ ꓫꓵꓽ ꓘꓳꓼ ꓦꓬꓼ ꓠꓬꓲ ꓗꓳꓸ ꓠ ꓗꓹ ꓥꓳ꓿ ꓐꓯ ꓘꓶꓽ ꓕꓱ ꓟ ꓠꓬꓲ ꓬꓲ ꓖꓳ ꓕꓲ ꓑꓹ ꓗꓪ ꓠꓱ-ꓐꓳ-ꓘꓹ-ꓠꓱ-ꓤ ꓔꓯ ꓗꓷ ꓡꓰꓳ꓿ ꓬꓲ ꓔꓯ ꓠꓬ ꓞꓳ ꓤ ꓗꓳ ꓡꓳ ꓗꓪ ꓐꓰ ꓖꓼ ꓦ ꓗꓷ ꓢꓲ ꓮꓸ ꓠꓬꓲꓽ ꓡꓰ ꓐꓰ ꓫꓵꓸ ꓖꓼ ꓤ ꓢꓲ ꓠꓬꓲ ꓬꓲ ꓖꓳ ꓓꓱ ꓔꓯ ꓠꓬ ꓟꓴꓽ ꓗꓪ ꓬꓹ ꓚꓲꓸ ꓡꓰ ꓒ ꓡꓰˍ ꓡꓳ꓿ ꓬꓲ ꓪꓴꓸ ꓞꓱ ꓠꓬ ꓙꓱ-ꓓ ꓟ ꓟꓵˍ ꓡꓰ ꓐꓰ ꓫꓵꓻ ꓡ ꓢꓲ ꓬꓲ ꓡꓯꓼ ꓫꓵ ꓠꓬ ꓠꓬꓹ ꓛꓱ ꓢꓱꓽˍ ꓡꓰ ꓐꓰ ꓗꓷ ꓡꓰˍ ꓡꓳ꓿ ꓔꓲ ꓗꓪ ꓥꓪ ꓥꓪ ꓐꓯˍ ꓟ ꓘꓶꓽ ꓘꓹ ꓗꓷ ꓕꓯ ꓠꓬ ꓪꓴ-ꓢ ꓡꓰ ꓥꓳ ꓠꓱ-ꓐꓳ-ꓘꓹ-ꓠꓲ-ꓣꓳ ꓠꓴ ꓕꓱ ꓕꓲ ꓔꓯ ꓑꓴꓽ ꓚꓰꓹ ꓪꓴ ꓫꓬꓼ ꓥ꓾ ꓠꓴ ꓕꓱ ꓕꓲ ꓘꓶꓽ ꓘꓹ ꓟ ꓠꓴ ꓕꓱ ꓕꓲ ꓟꓲ ꓓꓳꓽ ꓧꓪ ꓟ ꓥ ꓡꓯ ꓐꓯ ꓢꓲ ꓪꓴ-ꓢ ꓠꓲ ꓬꓲ ꓠꓲꓹ ꓟ ꓕ ꓐꓯ ꓠꓲ ꓬꓲ ꓗꓲ ꓬꓰ ꓕꓲ ꓟ ꓫꓵꓸ ꓗꓷ ꓪ ꓡꓰ ꓟ ꓥ꓾ ꓬꓲ ꓣꓱꓽ ꓟꓳ ꓑꓮꓲ ꓗꓷ ꓪ ꓡꓰ ꓑꓮꓲ ꓗꓷ ꓪ ꓕꓲ ꓠꓴ ꓕꓲ ꓠꓲ ꓘꓶꓽ ꓘꓹ ꓪ ꓫꓵꓽ ꓪ ꓢꓲ ꓠꓲ ꓕꓯ ꓐꓯ ꓠꓲ ꓬꓲ ꓣꓱꓽ ꓟꓳ ꓟ ꓐꓶ ꓢ ꓟ ꓑꓮꓲ ꓗꓷ ꓡ ꓕꓯ ꓠꓬ ꓡꓰ ꓗꓷ ꓡꓰ ꓪ꓿ ꓙꓱꓽ ꓤ ꓠꓲꓹ ꓟ ꓔꓶ ꓡꓰꓳ ꓙꓳ꓿ ꓝꓲ ꓠꓬ ꓫꓵꓽ ꓗꓷ ꓡꓰ ꓪ꓿ ꓫꓵꓸ ꓖꓼ ꓤ ꓠ ꓗꓷ ꓡꓰꓳ꓿ ꓕꓱ ꓟ ꓔꓯ ꓓꓵꓽ ꓙꓽ ꓛꓲ ꓡ ꓕꓽ ꓮ ꓐꓶ ꓡ ꓞꓳ ꓕꓲ ꓣꓳ ꓟ ꓪꓴ-ꓢ ꓠꓽ ꓡ ꓞꓳ ꓔꓯ ꓖꓳ ꓗꓪ ꓫꓵꓸ ꓤ ꓔꓯ ꓖꓼ ꓞꓷꓼ ꓗꓹ ꓓꓳ ꓖꓶ ꓔ ꓣꓳ ꓠꓸ ꓠꓴ ꓜꓽ ꓠꓹ ꓟ ꓥ꓾ ꓙꓲ ꓫꓵꓽ ꓜꓽ ꓠꓹ ꓟ ꓣꓳ ꓔꓯ ꓚꓰꓼ ꓔꓳ ꓫꓵꓽ ꓥꓳ꓿ ꓖꓳ ꓡꓱ ꓟꓲ ꓢꓪꓸ ꓠꓬꓲ ꓕꓱ ꓗꓪ ꓠꓱ-ꓐꓳ-ꓘꓹ-ꓠꓱ-ꓤ ꓔꓯ ꓫꓵꓽ ꓘꓳꓼ ꓫꓵꓸ ꓖꓼ ꓤ ꓠ ꓗꓷ ꓡꓰ ꓐꓯ ꓕꓯ ꓥꓪ ꓐꓯ ꓠꓬ ꓟꓷꓽ ꓠꓷꓹ ꓕꓱ ꓟ ꓡꓰ ꓙꓱꓽ ꓤ ꓟꓷꓽ ꓠꓷꓹ ꓑꓶꓸ ꓡꓰ ꓥꓳ꓿ ꓗꓪ ꓛꓳꓽ ꓐꓲ ꓕꓱ ꓟ ꓡꓰ ꓠꓲ ꓙꓱꓽ ꓤ ꓛꓳꓽ ꓐꓲ ꓑꓶꓸ ꓡꓰ ꓥꓳ꓿ ꓪꓴꓽ ꓑꓳ ꓕꓱ ꓡꓱ ꓫꓵꓽ ꓡꓰ ꓠꓲ ꓙꓱꓽ ꓤ ꓪꓴꓽ ꓑꓳ ꓫꓱ ꓫꓱ ꓟꓽ ꓥ꓿ ꓕꓱ ꓡꓱ ꓑꓶꓸ ꓡꓰ ꓤ ꓟꓽ ꓥ ꓠꓬ ꓮ ꓡꓲ ꓖꓱ ꓠꓸ ꓗꓹ ꓣꓳ ꓕꓱ ꓡꓱ ꓓꓵꓽ ꓙꓽ ꓗꓹ ꓓꓳ ꓖꓶ ꓙꓳ ꓐꓯ ꓫꓵ꓿ ꓖꓳ ꓡꓱ ꓙꓱꓽ ꓤ ꓠꓲꓹ ꓟ ꓐꓯ ꓟ ꓠꓬ ꓕꓲ ꓑꓹ ꓟꓽ ꓥ ꓥ꓿ ꓫꓵꓽ ꓘꓳꓼ ꓕꓲ ꓒꓵꓽ ꓑꓶꓸ ꓡꓰꓳ꓿ ꓥꓪ ꓕꓱ ꓡꓱ ꓕꓱ ꓡꓱ ꓢꓪꓸ ꓠꓬꓲ ꓮ ꓐꓶ ꓠꓱ-ꓐꓳ-ꓘꓹ-ꓠꓱ-ꓤ ꓕꓱ ꓟ ꓙꓱꓽ ꓤ ꓠꓲꓹ ꓟ ꓑꓶꓸ ꓡꓰ ꓐꓯ ꓕꓯ ꓬꓲ ꓢꓯꓼ ꓟ ꓡꓰ ꓮ ꓡꓲ ꓐꓵꓽ ꓢꓰꓽ ꓥ ꓢꓶ꓿ ꓥ ꓠꓬ ꓠꓬꓲꓳ ꓟꓶ ꓥ ꓢꓶ꓿ ꓥ ꓠꓬ ꓮꓸ ꓠꓽ ꓗꓳꓸ ꓫꓱ ꓫꓱ ꓪꓴꓸ ꓟꓶ ꓥ ꓢꓶ꓿ ꓥ ꓠꓬ ꓮꓸ ꓠꓬꓲ ꓫꓱ ꓫꓱ ꓟꓶ ꓥ ꓢꓶ꓿ ꓕꓱ ꓡꓱ ꓓꓵꓽ ꓙꓽ ꓓꓴ ꓙꓳ꓿ ꓮꓸ ꓫꓵ ꓐꓶꓸ ꓓꓴ ꓖ ꓙꓱꓽ ꓤ ꓠꓲꓹ ꓟ ꓑꓶꓸ ꓡꓰꓳ ꓐꓳ ꓡꓯ ꓗꓹ꓿ ꓖꓳ ꓡꓱ ꓟꓲ ꓢꓲꓽ ꓫꓬ ꓕꓳ ꓗꓪ ꓠꓬ ꓕꓱ ꓡꓱ ꓟꓶ ꓠꓯ ꓟꓽ ꓐꓯ ꓔ꓿ ꓖꓳ ꓡꓱ ꓖꓶ ꓓꓵꓽ ꓙꓽ ꓠꓬ ꓮꓽ ꓟꓬꓹ ꓫꓵ ꓕꓱ ꓡꓱ ꓓꓵꓽ ꓙꓽ ꓓꓴ ꓙꓳ ꓥ꓿ ꓖꓳ ꓡꓱ ꓕꓲ ꓗꓪ ꓡꓳꓸ ꓠꓬꓲ ꓕꓯ ꓠꓬ ꓠꓱ-ꓐꓳ-ꓘꓹ-ꓠꓱ-ꓤ ꓠꓬ ꓪꓴ-ꓢ ꓔꓯ ꓟꓽ ꓛꓵꓽ ꓔꓴ꓾ ꓬꓲ ꓚꓲ ꓛꓬ ꓔꓯ ꓛꓵꓽ ꓔꓴ ꓕꓯ ꓠꓬ ꓮ ꓡꓲ ꓗꓷ ꓡꓰ꓿ ꓬꓯꓼ ꓡꓰ ꓪ꓿ ꓖꓳ ꓡꓱ ꓠꓬꓲ ꓬ-ꓗꓴ ꓕꓳ ꓶ ꓗꓪ ꓡꓰ ꓐꓯ ꓣꓳ ꓬ-ꓗꓴ ꓕꓳ ꓶ 4 ꓕꓱ 6 ꓝꓲ ꓗꓪ ꓠꓬ ꓘꓶꓽ ꓘꓹ ꓢꓴ ꓔꓯ ꓠꓬ ꓗꓽ ꓔ ꓢꓲ ꓠꓬ ꓙ ꓣꓳꓽ ꓢꓴ ꓔꓯ ꓠꓬ ꓣꓱꓽ ꓛꓰ ꓖꓶˍ ꓡꓳ ꓕꓱ ꓡꓱ ꓐꓯˍ꓿ ꓖꓳ ꓡꓱ ꓠꓬꓲ ꓪꓴ-ꓢ ꓟꓲꓽ ꓙꓬ ꓗꓪ ꓘꓶꓽ ꓘꓹ ꓟ ꓠꓬ ꓮꓽ ꓔꓳˍ ꓥꓳ꓿ ꓠꓴ ꓠꓬ ꓘꓶꓽ ꓘꓹ ꓑꓶꓸ ꓡꓰ ꓠꓲ ꓮꓽ ꓔꓳˍ ꓥꓳ ꓬꓲ ꓖꓳˍ ꓥꓳ꓿ ꓖꓳ ꓡꓱ ꓠꓬꓲ ꓣꓱꓽ ꓠꓬ ꓘꓶꓽ ꓘꓹ ꓓꓴ ꓟꓽ ꓙꓳ꓿ ꓕꓲ ꓗꓹ ꓧꓪ ꓠꓬ ꓟꓲ ꓠꓯ ꓡ ꓞꓳ ꓐꓴ ꓠꓬ ꓐꓲꓽˍ ꓟ ꓑꓶꓸ ꓓꓴ ꓟꓲ ꓓꓳꓽ ꓙꓳˍ ꓟ ꓑꓶꓸ ꓓꓴ ꓘꓶꓽ ꓘꓹ ꓢꓴ ꓮꓽ ꓘꓶꓸ ꓙꓳ ꓪ꓿ ꓮꓽ ꓟꓲ ꓫꓵꓻ ꓟꓲ ꓗꓳ ꓡꓳ ꓡ ꓟ ꓗꓪ ꓘꓽ ꓠꓬꓲ ꓢꓲ ꓕꓲ ꓟ ꓗꓪ ꓓꓳˍ ꓕꓯ ꓒ ꓮꓽ ꓘꓶꓸ ꓟꓲ ꓓꓳꓽ ꓙꓳ ꓢꓴ ꓒꓴ ꓙꓳ ꓢꓴ ꓬꓲ ꓦꓲ ꓢꓲ ꓟ ꓠꓬ ꓦꓲ ꓣꓳ ꓛꓲꓳ ꓙꓳ꓿ ꓬꓲ ꓟꓲ ꓓꓳꓽ ꓕꓲ ꓒꓳꓹ ꓧꓪ ꓠꓯ ꓖꓳ ꓡꓱ ꓟꓲ ꓢꓴ ꓠꓲ ꓠ ꓠꓹ ꓡꓯ ꓢꓴ ꓡꓰ ꓡꓳꓸ ꓕꓯ ꓠꓬ ꓡꓳꓸ ꓟꓽ ꓐꓰ ꓥ꓿ ꓥꓪ ꓒꓴ ꓙꓳˍ ꓠꓬꓲ ꓥꓪ ꓓꓻˍ ꓠꓬꓲ ꓥꓪ ꓟꓲ ꓓꓳꓽ ꓙꓳˍ ꓠꓬꓲ ꓕꓱ ꓡꓱ ꓗꓷ ꓡꓰ ꓫꓵꓽ ꓥ ꓟꓬꓽ ꓘꓶꓸ ꓙꓳˍ ꓥ꓿ ꓣꓳ ꓠꓬ ꓟꓲ ꓓꓳꓽ ꓙꓳ ꓡ ꓟꓲ ꓪꓴ-ꓢ ꓟꓲ ꓓꓳꓽ ꓥꓳ ꓥ꓿ ꓟꓴꓽ ꓖꓪ ꓖꓪ ꓗꓪ ꓟꓲ ꓪꓴ-ꓢ ꓟꓲ ꓓꓳꓽ ꓥꓳ꓿ ꓪꓴ-ꓢ ꓔꓯ ꓣꓱꓽ ꓙ ꓐ ꓡ ꓟꓲ ꓪꓴ-ꓢ ꓟꓲ ꓓꓳꓽ ꓥ ꓟꓽ ꓥ꓿ ꓖꓳ ꓡꓱ ꓠꓬꓲ ꓣꓳ ꓮꓽ ꓙꓵ ꓡꓱꓸ ꓠꓬ ꓪꓴ-ꓢ ꓔꓯ ꓛꓵꓽ ꓔꓴ ꓠꓹ ꓟ ꓥꓳ ꓥ꓿ ꓖꓳ ꓡꓱ ꓠꓬꓲ ꓬ-ꓗꓴ ꓕꓳ ꓗꓪ ꓡꓰ ꓐꓯ ꓠꓴ ꓪꓽ ꓟꓷꓽ ꓠꓷꓹ ꓕꓱ ꓟ ꓗꓪ ꓐꓰ ꓘꓳꓽˍ ꓟ ꓖꓶ ꓕꓲ ꓫꓵꓽ ꓛꓲˍ ꓟ ꓖꓶ ꓕꓲ ꓫꓵꓽ ꓕꓱ ꓡꓱ ꓬꓰ ꓟꓽ ꓠ ꓟꓽ ꓥ꓿ ꓮꓸ ꓙꓵ ꓕꓲ ꓘꓴꓻ ꓙꓰ ꓛꓲ ꓫꓵꓽ ꓘꓳꓹ ꓫꓵꓽ ꓖꓶ ꓓꓳ ꓡ ꓟꓽ ꓠ ꓕꓱ ꓡꓱ ꓐꓯˍ ꓡꓯ ꓟꓽ ꓥ꓿ ꓖꓳ ꓡꓱ ꓠꓬꓲ ꓣꓳ ꓟꓷꓽ ꓠꓷꓹ ꓗꓪ ꓐꓰ ꓥ ꓟꓲ ꓣꓳ ꓠꓬ ꓪꓴ-ꓢ ꓔꓯ ꓟꓲ ꓓꓳꓽ ꓖꓶ ꓠꓹ ꓟ ꓪꓴ-ꓢ ꓠꓲꓹ ꓡꓶꓽ ꓥ ꓐꓷ ꓐꓯˍ ꓟ ꓔꓯ ꓣꓳ ꓕꓱ ꓡꓱ ꓡꓳꓸ ꓟꓳ ꓓ ꓥ꓿ ꓖꓳ ꓡꓱ ꓠꓬꓲ ꓮꓽ ꓔꓳ ꓔꓳˍ ꓡꓰ ꓚꓲ ꓛꓬ ꓔꓯ ꓟꓲ ꓓꓳꓽ ꓧꓪꓽ ꓢꓴ ꓠꓬ ꓐꓬ ꓡꓰˍ ꓐꓷ ꓥ꓿ ꓖꓳ ꓡꓱ ꓠꓬꓲ ꓣꓳ ꓪꓴ-ꓢ ꓔꓯ ꓛꓵꓽ ꓔꓴ ꓠ ꓗꓹ ꓐꓷ꓿ ꓝꓮꓲ ꓢ ꓣꓳ ꓕꓲ ꓣꓳ ꓠꓬ ꓪ ꓔꓲ ꓢꓳ-ꓡꓳ-ꓟꓳ ꓥꓳ ꓥ꓿ ꓪ ꓔꓲ ꓢꓳ-ꓡꓳ-ꓟꓳ ꓕꓱ ꓕꓲ ꓣꓳ ꓥ ꓟꓲ ꓬꓲ ꓪꓴꓸ ꓪꓴ-ꓢ ꓔꓯ ꓣꓱꓽ ꓙ ꓟ ꓦꓬꓼ ꓠꓬꓲ ꓗꓪ ꓮ ꓡꓳ ꓠꓲꓹ ꓡꓱꓽˍ ꓟ ꓠꓲꓹ ꓒꓵꓽ ꓠꓲꓹ ꓡꓱꓽˍ ꓟ ꓥ꓿ ꓮ ꓡꓲ ꓗꓪ ꓢꓲ ꓥꓪ ꓡꓯꓼ ꓒꓯꓹ ꓟ ꓜꓲꓽ ꓪ ꓝꓲ ꓓꓴ ꓥ ꓢꓷ ꓥ꓿ ꓮ ꓡꓲ ꓗꓪ ꓢꓲ ꓣꓱꓽ ꓙ ꓪ ꓓꓴ ꓥ ꓢꓷ꓿ ꓪꓴ-ꓢ ꓥꓪ ꓠꓽ ꓞꓲꓼ ꓣꓳˍ ꓡꓯ꓾ ꓥꓪ ꓠꓽ ꓟꓽ ꓡ ꓔꓲꓸˍ ꓡꓯ꓾ ꓙꓽ ꓗꓴ ꓠꓲꓹ ꓢꓲ ꓠꓲ ꓖꓶ ꓟꓽ ꓙꓳ ꓡꓯ꓾ ꓥꓪ ꓟꓽ ꓢꓷꓸ ꓡꓯ꓾ ꓠꓴ ꓙꓽ ꓗꓴ ꓠꓲꓹ ꓔꓯ ꓓꓰꓽˍ ꓥꓪ ꓘꓳꓹ ꓔꓶꓸ ꓘꓳꓹ ꓔꓶꓸ ꓐꓯ ꓟ ꓫꓱ ꓫꓱ ꓟꓽ ꓥ꓿ ꓪꓴ-ꓢ ꓬꓲ ꓙꓽ ꓗꓴ ꓠꓲꓹ ꓔꓯ ꓓꓰꓽ ꓔꓬ ꓪ ꓕꓲ ꓖꓳ ꓕꓯ ꓪꓴ-ꓢ ꓠꓲ ꓖꓶ ꓩꓴ ꓡ ꓪ꓿ ꓖꓶ ꓩꓴ ꓡ ꓕꓯ ꓬꓲ ꓖꓶ ꓟꓶ ꓡꓰ ꓪ꓿ ꓟꓶ ꓡꓰ ꓕꓯ ꓠꓬ ꓮꓸ ꓫꓵ ꓕꓲ ꓟ ꓟꓶ ꓡꓰ ꓕꓯ ꓙꓲꓽ ꓪ ꓟ ꓖꓶ ꓪꓴꓽ ꓡ ꓪ꓾ ꓒꓴ ꓟ ꓖꓶ ꓟꓬꓽ ꓡ ꓪ꓾ ꓮꓸ ꓟꓴꓽ ꓖꓽ ꓡꓰ ꓪ ꓖꓶ ꓟꓬꓽ ꓡ ꓪ꓾ ꓜꓽ ꓟꓶ ꓪ ꓖꓶ ꓟꓬꓽ ꓡ ꓪ꓿ ꓟꓬꓽ ꓡ ꓟ ꓡꓰ ꓗꓷ ꓡꓳ ꓥꓳ꓿ ꓟꓬꓽ ꓟ ꓠꓽ ꓙꓵꓻ ꓠꓽ ꓙꓵꓻ ꓖꓳ ꓡꓱ ꓟꓲ ꓖꓳ ꓟꓬꓽ ꓡ ꓟ ꓠꓯꓸꓼ ꓗꓪ ꓚꓲ ꓚ ꓚꓲ ꓚ ꓠꓬꓲ ꓤ ꓪꓴ-ꓢ ꓠꓲꓹ ꓡꓶꓽ ꓟꓽ ꓥ ꓟ ꓗꓷ ꓗꓷ ꓡꓰ ꓐꓷ ꓕꓲ ꓕꓲ ꓗꓪ ꓗꓪ ꓠꓲ ꓣꓳ ꓠꓬ ꓕꓱ ꓡꓱ ꓗꓹ ꓣꓳ ꓠꓲ ꓮ ꓐꓶ ꓕꓱ ꓟ ꓪꓴ-ꓢ ꓠꓲꓹ ꓡꓶꓽ ꓥꓳ ꓐꓯ ꓢꓲ ꓣꓳ ꓕꓱ ꓡꓱ ꓕꓲ ꓫꓵꓽ ꓫꓬꓼ ꓬꓰ ꓖꓶ ꓠꓲ ꓕꓲ ꓗꓪ ꓗꓪ ꓪꓴ-ꓢ ꓕꓳ ꓗꓪ ꓕꓱ ꓠꓽ ꓮ ꓕꓱ ꓡꓱ ꓟꓽ ꓥ ꓢꓲꓽ ꓐꓷ ꓐꓯ ꓠꓴ ꓕꓱ ꓡꓱ ꓫꓵꓽ ꓗꓷ ꓗꓷ ꓡꓰ ꓥ꓿ ꓖꓳ ꓡꓱ ꓠꓬꓲ ꓪꓴ-ꓢ ꓠꓲꓹ ꓡꓶꓽ ꓔꓯ ꓟꓽ ꓧꓪ ꓕꓽ ꓠꓬ ꓟꓬꓽ ꓡ ꓟ ꓕꓲ ꓗꓷ ꓡꓰ ꓕꓯ ꓠꓬ ꓟꓽ ꓥ ꓢꓲꓽ ꓐꓷ꓿ ꓕꓱ ꓗꓪ ꓠꓬꓲ ꓬꓲ-ꓢꓷ-ꓡꓰ ꓐꓴ ꓔꓯ ꓪꓴ-ꓢ ꓐꓯ ꓔ ꓙꓵꓽ ꓗ ꓐꓯ ꓟꓸ ꓕꓳ ꓗꓪ ꓕꓱ ꓗꓪ ꓪ ꓔꓲ ꓕꓲ ꓣꓳ ꓪ ꓔꓲ ꓙꓵꓽ ꓗ ꓙꓳ ꓐꓷ ꓥ꓿ ꓕꓱ ꓗꓪ ꓙꓵꓽ ꓗ ꓐꓯ ꓟꓸ ꓕꓳ ꓗꓪ ꓡꓳꓸ ꓠꓬꓲ ꓕꓯ ꓠꓬ ꓪꓴ-ꓢ ꓠꓲ ꓪꓽ ꓝꓲ ꓪ ꓔꓲ ꓔꓯ ꓙꓵꓽ ꓠꓹ ꓟ ꓙꓵꓽ ꓗ ꓠꓬ ꓕꓲ ꓠꓴ ꓪꓽ ꓠꓬ ꓮꓸ ꓟꓴꓽ ꓮꓽ ꓘꓶꓸ ꓙꓳ ꓟꓽ ꓓ꓾ ꓒꓵꓽ ꓤ ꓫꓵꓻ ꓤ ꓖꓶ ꓮꓽ ꓘꓶꓸ ꓙꓳ ꓟꓽ ꓓ꓾ ꓤ ꓟꓶ ꓖꓶ ꓮꓽ ꓟꓬꓹ ꓧꓪ ꓟꓽ ꓓ ꓕꓱ ꓡꓱ ꓐꓯ ꓔ ꓫꓵꓽ꓿ ꓖꓳ ꓡꓱ ꓟꓲ ꓪ ꓔꓲ ꓢꓳ-ꓡꓳ-ꓟꓳ ꓠꓬ ꓮꓽ ꓙꓵ ꓡꓱꓸꓼ ꓐꓲ ꓜꓲ ꓡꓰ ꓐꓷˍ ꓕꓱ ꓖꓳ ꓫꓵꓽ ꓡꓰ ꓙꓳ ꓠꓬꓲ ꓫꓵꓽ ꓡꓰ ꓙꓳ ꓗꓷ ꓡꓰꓳ꓿ ꓮ ꓡꓲ ꓗꓷ ꓡꓰˍ ꓐꓯ ꓕꓲ ꓗꓪ ꓣꓳ ꓡꓳꓸ ꓠꓬꓲ ꓕꓯ ꓠꓬ ꓕꓲ ꓗꓪ ꓕꓲ ꓪ ꓔꓲ ꓕꓳ ꓶ 11 ꓕꓱ ꓗꓪ ꓡꓳꓸ ꓠꓬꓲ ꓕꓱ ꓑꓸ ꓠꓲꓹ ꓚꓬꓴ ꓥꓪ ꓪ꓿ ꓕꓲ ꓪ ꓔꓲ ꓕꓳ ꓶ 11 ꓕꓱ 1 ꓝꓲꓸ ꓐꓰ 1 ꓝꓲꓸ ꓐꓰ 3 ꓝꓲꓸ ꓗꓪ ꓕꓱ ꓡꓱ ꓐꓯˍ꓿ ꓢꓳ-ꓡꓳ-ꓟꓳ ꓠꓬ ꓬꓲ-ꓙꓲ ꓩ-ꓣꓳ ꓮꓸ ꓟꓲꓽ ꓔꓯ ꓮꓽ ꓡꓲ ꓟꓽ ꓞꓲ ꓠꓱꓸ ꓐꓯ ꓟꓵꓽ ꓗꓪ ꓟ ꓞꓳ ꓫꓵꓽ ꓮꓸ ꓟꓲꓽ ꓐꓴ ꓔꓯˍ ꓟꓲ ꓠꓲꓹ ꓠꓵˍ ꓡꓳ꓿ ꓬꓲ ꓠꓬ ꓟꓳꓻ ꓐꓶ ꓯ ꓟꓶ ꓬꓲ-ꓓꓳ ꓟꓶ ꓢꓲ-ꓓꓳˍ ꓐꓰ ꓧꓶ ꓕꓶꓻ ꓡ ꓞꓳ ꓮꓸ ꓟꓲꓽ ꓔꓯˍ ꓟꓲ ꓣꓴˍ ꓡꓳ꓿ ꓬꓲ-ꓢꓷ-ꓡꓰ ꓠꓬ ꓪꓴ-ꓢ ꓔꓯˍ ꓐꓰ ꓧꓹ ꓙꓰ ꓢꓲ ꓠꓱꓸ ꓐꓯꓼ ꓢꓲ ꓔꓯ ꓣꓱꓽ ꓙˍ ꓟ ꓬꓲ ꓚꓱꓹ ꓟꓽ ꓓꓳ ꓡ ꓠꓹ ꓟ ꓠꓱꓸ ꓐꓯꓼ ꓞꓳ ꓫꓵꓽ ꓐꓰ ꓠꓶꓽ ꓕꓴꓽ ꓡꓯꓽ ꓘꓳ ꓟꓽ ꓓ ꓐꓰ ꓬꓰ ꓧꓳꓽ ꓧꓪꓽ ꓡꓰ ꓟꓸ ꓔ ꓟꓲ ꓢꓳ-ꓡꓳ-ꓟꓳ ꓠꓽ ꓐꓶꓽ ꓟ ꓐꓴ ꓔꓯ ꓠꓲꓹ ꓠꓵˍ ꓡꓳ꓿ ꓪ ꓔꓲ ꓢꓳ-ꓡꓳ-ꓟꓳ ꓠꓬ ꓪ ꓔꓲ ꓫꓵꓽ ꓡꓰ ꓦꓵꓻ ꓟꓶˍ ꓟ ꓬꓲ ꓤ ꓟꓶ 700 ꓣꓳ ꓒꓳꓹ ꓕꓳ ꓤ ꓟꓶ ꓒꓬꓸ 300 ꓣꓳ ꓙꓳˍ ꓡꓳ꓿ ꓖꓳ ꓡꓱ ꓢꓲ ꓤ ꓟꓶ ꓤ ꓡꓰ ꓢꓳ-ꓡꓳ-ꓟꓳ ꓔꓯ ꓧꓳꓽ ꓪꓴꓹ ꓙꓰˍ ꓡꓳ꓿ ꓝꓮꓲ 9 ꓝꓲꓸ ꓗꓪˍ ꓟꓲ ꓕꓱ ꓡꓱ ꓐꓳ ꓔ꓿ ꓔꓱ ꓗꓪ ꓐꓯ ꓠꓬ ꓮ ꓡꓲ ꓐꓯ ꓗ ꓕ ꓐꓬ ꓢꓳꓽ ꓡꓳꓸ ꓬꓲꓼ ꓓ ꓟ ꓖꓶ ꓮ ꓠꓬꓲ ꓣꓳ ꓐꓯˍ 700 ꓣꓳ ꓥ ꓙꓳ ꓖꓪ ꓡꓳ ꓡꓳ ꓢꓳꓸ ꓢꓳꓸ ꓟꓽ ꓥ꓿ ꓬꓲ ꓗꓳꓹ ꓐꓯ ꓙꓳ ꓧꓪ ꓓ ꓟ ꓖꓶ 300 ꓣꓳ ꓥ ꓙꓳ꓿ ꓮꓽ ꓙꓵ ꓠꓬ ꓠꓬ 1000 ꓣꓳ ꓥ꓿ ꓮ ꓛꓬ ꓡꓰ ꓡ ꓛꓱ ꓛꓱ ꓠꓬ ꓟꓽ ꓚꓰꓼ ꓐꓯ ꓥꓪ꓿ ꓖꓳ ꓡꓱ ꓠꓬꓲ ꓕꓱ ꓡꓱ ꓫꓵꓽ ꓑꓶꓸ ꓓꓴ ꓬꓲ ꓠꓬ ꓪꓴ-ꓢ ꓔꓯ ꓟꓲ ꓓꓳꓽ ꓗꓪ ꓪ ꓬꓲ ꓪ ꓠꓬ ꓡꓰ ꓐꓯ ꓪꓴ-ꓢ ꓚꓱꓹ ꓗꓪ ꓐꓰ ꓮ ꓤ ꓮ ꓤ ꓐꓰ ꓕꓱ ꓡꓱ ꓧꓹ ꓙꓰˍ ꓡꓳ ꓐꓯ꓿ ꓪꓴ-ꓢ ꓔꓯ ꓚꓵ ꓚꓵ ꓐꓯ ꓠꓬ ꓪꓴ-ꓢ ꓔꓯ ꓬꓲ ꓟꓲ ꓓꓳꓽ ꓖꓶ ꓠ ꓔ ꓫꓵꓽ ꓥꓳ꓿ ꓖꓳ ꓡꓱ ꓟꓲ ꓪꓴ-ꓢ ꓔꓯ ꓟꓲ ꓓꓳꓽ ꓟꓽ ꓖꓶ ꓠꓱꓸ ꓐꓯꓼ ꓠꓱꓸ ꓙꓲ ꓤ ꓟꓶ ꓤ ꓒꓬꓸ ꓗꓪ ꓐꓰ ꓬꓲ ꓔꓯ ꓧꓹ ꓙꓰ ꓝꓲˍ ꓬꓲ ꓢꓲ ꓟ ꓟꓴ ꓗꓪ ꓐꓰ ꓠꓱꓸ ꓐꓯꓼ ꓠꓱꓸ ꓙꓲ ꓢꓲ ꓟ ꓔꓯ ꓪꓴꓸ ꓓꓵ ꓕꓱꓼ ꓙꓰˍ ꓟ ꓕꓱ ꓡꓱ ꓗꓷ ꓡꓰ ꓝꓲˍ ꓥ꓿ ꓪꓴ-ꓢ ꓚꓱꓹ ꓗꓪ ꓐꓰ ꓧꓹ ꓙꓰ ꓝꓲˍ ꓥ꓿ ꓖꓳ ꓡꓱ ꓠꓬꓲ ꓕꓲ ꓗꓹ ꓡꓯꓽ ꓘꓳ ꓣꓳ ꓖꓶ ꓠꓲ ꓬꓲ ꓫꓵꓹ ꓙꓲꓽ ꓙꓽ ꓣꓳ ꓗꓹ ꓔꓯ ꓙꓳ ꓙꓽ ꓣꓳ ꓖꓶ ꓚꓵ ꓪꓴꓽ ꓡ ꓟ ꓙꓳ ꓥ꓿ ꓚꓵ ꓪꓴꓽ ꓡ ꓐꓯ ꓟ ꓢꓷꓸ ꓟ ꓠꓬꓲ ꓚꓵ ꓪꓴꓽˍ ꓟꓲ ꓐꓯˍ ꓟ ꓡꓳ ꓟ ꓥ꓿ ꓚꓵ ꓪꓴꓽ ꓡ ꓟ ꓙꓳ ꓡꓰ ꓗꓷ ꓟꓲ ꓙꓲˍ ꓟ ꓔꓯ ꓚꓵ ꓪꓴꓽ ꓓꓻ ꓙꓳˍ ꓠꓯ ꓟ ꓥ꓿ ꓚꓵ ꓕꓽ ꓪꓴꓽ ꓟ ꓐꓯˍ꓿ ꓖꓳ ꓡꓱ ꓟꓲ ꓟꓽ ꓙꓳˍ ꓟ ꓔꓯ ꓚꓵ ꓪꓴꓽ ꓡ ꓟ ꓠꓽ ꓟꓽ ꓙꓳˍ ꓫꓵꓽ ꓥ ꓐꓷˍ ꓥ꓿ ꓖꓳ ꓡꓱ ꓠꓬꓲ 2 ꓘꓳ-ꓡꓲ-ꓕꓴ ꓕꓳ 6 ꓕꓱ 14 ꓐꓰ 16 ꓝꓲꓸ ꓗꓪ ꓠꓬ ꓡꓰ ꓐꓯˍ ꓐꓯ ꓠꓬ 2 ꓘꓳ-ꓡꓲ-ꓕꓴ ꓕꓳ 6 ꓕꓱ 14 ꓐꓰ 16 ꓝꓲꓸ ꓗꓪ ꓠꓬ ꓠꓴ ꓪꓽ ꓠꓬ ꓟꓽ ꓦ ꓡꓱ ꓢꓴ ꓐꓰ ꓡꓽ ꓡꓰ ꓕꓲ ꓡꓰ ꓮ ꓡꓲ ꓐꓯ ꓕꓽ ꓟꓯ꓿ ꓚꓱ ꓒꓯꓹ ꓐꓴ ꓕꓱ ꓟ ꓣꓳꓽ ꓙꓲ-ꓢꓴ ꓔꓯ ꓐꓯ ꓬꓰ ꓥ꓿ ꓠꓬꓲꓸ ꓟꓲ ꓟꓽ ꓦ ꓡꓱ ꓢꓴ ꓔꓯ ꓦꓲ ꓕꓴꓽ ꓗꓪ ꓔꓬ ꓟ ꓐꓴ ꓒꓬꓱꓼ ꓡ ꓟ ꓫꓵꓽ ꓪ ꓠꓽ ꓣꓳ ꓢꓷꓸ ꓖꓴ ꓟꓽ ꓓ꓿ ꓮꓸ ꓫꓵ ꓕꓲ ꓫꓵꓽ ꓟ ꓢꓷꓸ ꓖꓴ ꓟꓽ ꓓ ꓐꓯ ꓕꓯ ꓠꓬ ꓣꓳ ꓦ ꓡꓱ ꓢꓴ ꓠꓬ ꓦꓲ ꓢꓲ ꓒꓳ ꓖꓳ ꓗꓪ ꓔꓯ ꓫꓱꓸ ꓤ ꓓꓴ ꓟꓲꓽ ꓬꓰ ꓕꓯ ꓕꓽ ꓬꓰ ꓐꓯ ꓪ ꓕꓲ꓾ ꓪꓽ ꓘꓴ ꓠꓬꓲ ꓠꓴ ꓙꓲ ꓟꓽ ꓛꓲ ꓐꓯ ꓪ ꓕꓲ꓿ ꓧꓶꓸ ꓕꓯ ꓕꓽ ꓔꓯ ꓗꓪ ꓣꓳ ꓛꓳꓽ ꓒꓯꓹ ꓕꓲ ꓣꓳ ꓡ ꓬꓲ ꓟꓲ ꓠꓯ ꓐꓯ ꓟꓽ ꓛꓲ ꓪ꓿ ꓪꓴ-ꓢ ꓕꓱ ꓡꓱ ꓐꓯ ꓮ ꓡꓳ ꓟꓲ ꓟ ꓟ ꓠꓲ ꓠꓴ ꓪꓽ ꓘꓴ ꓦꓬꓼ ꓥꓪ ꓢ ꓠꓽ ꓖꓰ ꓡ ꓪ꓿ ꓥꓪ ꓠꓲꓽ ꓤ ꓦꓲ ꓖꓴ ꓪ꓾ ꓥꓪ ꓠꓲꓽ ꓤ ꓪꓴꓸ ꓓꓵ ꓕꓱ ꓗꓪ ꓠꓴ ꓖꓶ ꓙꓰ ꓠꓽ ꓔ ꓥ ꓐꓯ ꓡꓳ ꓕꓱ꓿ ꓕꓱ ꓡꓱ ꓗꓷ ꓡꓳ ꓪꓰ ꓫꓵ꓿ ꓖꓳ ꓡꓱ ꓠꓬꓲ ꓚꓳ ꓒꓯꓹ ꓐꓴ ꓟꓽ ꓦ ꓡꓱ ꓢꓴ ꓔꓯ ꓧꓪ ꓟ ꓠꓬ ꓓꓵꓽ ꓙꓽ ꓚꓱꓹ ꓟꓲ ꓟꓽ ꓫꓱ꓿ ꓬꓲ ꓟꓬ ꓡꓰ ꓕꓲ ꓣꓳ ꓕꓲ ꓫꓵꓽ ꓘꓪ ꓡꓰ ꓟꓽ ꓢꓷ ꓟꓶ ꓥ꓿ ꓣꓳ ꓪꓴ-ꓢ ꓚꓱꓹ ꓔꓯ ꓘꓪ ꓠꓯ ꓣꓳ ꓤ ꓖꓴ ꓟꓽ ꓛꓵꓽ ꓛꓵꓽ ꓟꓲ ꓠꓬ ꓜꓴ ꓟ ꓗꓪ ꓟꓽ ꓥ ꓥ ꓛꓵꓽ ꓟꓯ ꓙꓰ ꓠꓬꓲ ꓫꓵꓽ ꓕ ꓐꓳ ꓬꓲ ꓠꓬꓲ ꓢꓲ ꓘꓳ ꓠꓬꓲ ꓡꓰ ꓢꓯ ꓕꓲ ꓬꓲ ꓟꓬ ꓘꓪ ꓟ ꓡꓰ ꓟꓽ ꓫꓱ꓾ ꓬꓰ ꓟ ꓡꓰ ꓟꓽ ꓢꓷ꓾ ꓓꓵꓽ ꓙꓽ ꓟ ꓡꓰ ꓟꓽ ꓫꓱ꓿ ꓥꓪ ꓣꓳ ꓬꓲ ꓟꓶ ꓠꓬ ꓕꓲ ꓡ ꓮꓽ ꓛꓳꓽ ꓢꓷ ꓡ ꓪ ꓦ ꓠꓴ ꓮꓽ ꓗꓷ ꓕꓽ ꓬꓲ ꓟꓽ ꓠꓳ ꓙꓲ ꓒꓶꓽ ꓕꓲ ꓩꓴ ꓪꓴ ꓬꓲ ꓠꓬ ꓐꓯ ꓕꓽ ꓬꓲ ꓟꓶ ꓓꓴ ꓬꓲ ꓟꓽ ꓠ ꓪ꓿ ꓖꓳ ꓡꓱ ꓠꓬꓲ ꓛꓳꓽ ꓒꓯꓹ ꓐꓴ ꓕꓱ ꓟ ꓠꓬ ꓣꓳ ꓮꓽ ꓟ ꓔꓯ ꓗꓳ ꓐꓳ ꓔ ꓐꓯ ꓔꓬ ꓫꓵꓽ ꓟꓽ ꓥ꓿ ꓟꓽ ꓦ ꓡꓱ ꓢꓴ ꓪꓰ ꓙꓻ ꓡꓯꓽ ꓘꓳ ꓟ꓾ ꓟꓽ ꓦ ꓡꓱ ꓢꓴ ꓪꓰ ꓦꓲ ꓕꓴꓽ ꓟ ꓔꓯ ꓟ ꓠꓽ ꓮꓽ ꓘꓶꓸ ꓔꓯ ꓫꓸ ꓠꓽ ꓫꓸ ꓥ ꓛꓳꓽ ꓒꓯꓹ ꓐꓴ꓿ ꓮ ꓐꓶ ꓟꓽ ꓛꓵ ꓠꓯ ꓗꓷ ꓮꓸ ꓠꓬꓲ ꓔꓯ ꓡꓰ ꓗꓪ ꓠꓹ ꓪ ꓫꓬ ꓟꓸ ꓠꓹ ꓪ ꓫꓬ ꓠꓯ ꓗꓷ ꓣꓳ ꓦꓬꓼ ꓛꓬ ꓙꓲ ꓙꓲ ꓟꓸ ꓠ ꓗꓷ ꓟꓽ ꓥ ꓟꓽ ꓥ ꓞꓳ ꓤ ꓢꓯꓸ ꓓꓳ ꓬꓯꓼ ꓠꓲ ꓬꓲ ꓫꓸ ꓟꓽ ꓥ ꓠꓴ꓿ ꓠꓴ ꓓꓵꓽ ꓙꓽ ꓟ ꓑꓬ ꓕꓲ ꓕꓳ ꓟ ꓠꓴ ꓧꓹ ꓗꓷ ꓡꓰ ꓧꓹ ꓟꓽ ꓠ ꓠꓲꓹ ꓟ ꓟ ꓥꓳ ꓪ ꓔꓯ ꓮ ꓡꓲ ꓬꓰ ꓗꓷ ꓔꓯ ꓠꓴ ꓠꓴ ꓫꓵꓻ ꓡ ꓪ꓾ ꓕꓲ ꓑꓮꓲ ꓧꓹ ꓟꓽ ꓓ ꓪ꓿ ꓥꓳ ꓡꓯ ꓟꓲ ꓟꓽ ꓦ ꓡꓱ ꓡ ꓪ꓿ ꓮ ꓡꓲ ꓬꓰ ꓗꓷ ꓕꓲ ꓟ ꓫꓸ ꓟꓽ ꓠꓳ꓿ ꓖꓳ ꓟ ꓑꓳꓸ ꓓꓴ ꓛꓳꓽ ꓒꓯꓹ ꓐꓴ ꓣꓳ ꓮ ꓡꓲ ꓕꓲ ꓣꓳ ꓥ ꓟꓲ ꓣꓳ ꓦ ꓡꓱ ꓢꓴ ꓛꓳꓽ ꓦ ꓡꓱ ꓢꓴ ꓧꓪ ꓠꓹ ꓟ ꓘꓶꓻ ꓣꓳ ꓚꓰ ꓥ꓿ ꓠꓴ ꓔꓯ ꓟꓽ ꓟꓳꓻ ꓠꓬ ꓜꓽ ꓜꓽ ꓟꓽ ꓟꓲ ꓐꓱ ꓫꓵꓽ ꓕꓽ ꓠ ꓠꓹ꓿ ꓪꓴ-ꓢ ꓠꓲꓹ ꓡꓶꓽ ꓥ ꓐꓯ ꓣꓱꓽ ꓫꓵ ꓕꓲ ꓪꓺꓼ ꓦꓲ ꓕꓳ ꓗꓪ ꓔꓲ ꓠꓹ ꓟ ꓡꓯꓼ ꓫꓵ ꓪꓽ ꓘꓴ ꓡꓰ ꓐꓯ ꓠꓲ ꓟꓽ ꓜꓳ ꓟꓽ ꓠꓬꓲ ꓢꓶꓽ ꓡꓴ ꓐꓯ ꓠꓲ ꓮ ꓔꓯ ꓢꓯꓼ ꓙꓳ ꓡ ꓢꓲ ꓟꓽ ꓥ ꓥ ꓢꓲ ꓠꓲ ꓠꓴ ꓔꓯ ꓟꓽ ꓠꓵ ꓠꓬ ꓜꓽ ꓖꓶ ꓜꓽ ꓟꓽ ꓓ꓿ KFC ꓜꓽ ꓡꓰ ꓤ ꓟꓽ ꓟꓲ ꓡ ꓐꓯ ꓕꓯ ꓠꓴ ꓕꓱ ꓟ ꓙꓲ ꓓꓻ ꓗꓹ ꓠꓴ ꓮꓽ ꓔꓳ ꓗꓷ ꓥ꓿ ꓖꓳ ꓡꓱ ꓟꓲ ꓣꓳ ꓫꓵ ꓕꓱ ꓡꓱ ꓢꓷꓸ ꓮꓽ ꓟ ꓙꓲˍ ꓥꓳ꓾ ꓪꓴ-ꓢ ꓔꓯ ꓪꓽ ꓘꓴ ꓠꓬꓲ ꓡꓯ ꓐꓯ ꓕꓱ ꓟ ꓙꓲˍ ꓟ ꓥ꓿ ꓖꓳ ꓠꓬꓲ ꓟꓲ ꓦꓬꓼ ꓠꓬꓲ ꓗꓪ ꓕꓱ ꓡꓱ ꓗꓷ ꓡꓰ ꓪꓴ-ꓢ ꓠꓲꓹ ꓡꓶꓽ ꓐꓯ ꓟ ꓣꓳ ꓘꓶꓸ ꓧꓪ ꓟꓽ ꓪ ꓗꓷ ꓡꓰ ꓠꓵ ꓠꓬꓲ ꓜꓲ ꓠꓲꓹ ꓟ ꓔꓯ ꓔꓱꓹ ꓟꓽ ꓪ ꓪ ꓟꓽ ꓥ ꓥ ꓟ ꓘꓶꓸ ꓕꓯ ꓬꓲ ꓝꓲ ꓠꓲ ꓮ ꓑꓮꓲ ꓡꓯꓸ ꓡ ꓟꓽ ꓠ ꓕꓱ ꓡꓱ ꓗꓷ ꓡꓰ ꓫꓵꓽ ꓟꓲ ꓙꓳ꓿ ꓖꓳ ꓡꓱ ꓠꓬꓲ ꓦꓲ ꓕꓳ ꓗꓪ ꓔꓲ ꓚꓱꓹ ꓕꓱ ꓟ ꓠꓬꓲ ꓚꓱꓹ ꓒꓯꓹ ꓐꓴ ꓮꓽ ꓘꓶꓸ ꓣꓳ ꓚꓲˍ ꓥ꓿ ꓦꓲ ꓘꓳ ꓠꓯꓸꓼ ꓗꓪ ꓡꓰ ꓐꓯ ꓡꓰ ꓐꓯ ꓣꓳ ꓦꓲ ꓘꓳ ꓠꓯꓸꓼ ꓗꓪ ꓫꓬꓹ ꓜꓲˍ ꓟ ꓠꓯꓸꓼ ꓗꓪ ꓟꓽ ꓙꓳ ꓟꓽ ꓓ ꓫꓵꓽ ꓥꓳ꓿ ꓮꓸ ꓫꓵ ꓐꓴ ꓕꓱ ꓡꓱ ꓐꓯˍ ꓪ ꓔꓲ ꓢꓳ-ꓡꓳ-ꓟꓳ ꓥ ꓟꓲ ꓪꓴ-ꓢ ꓔꓯ ꓠꓲꓹ ꓠꓵˍ ꓠꓯ ꓪꓴ-ꓢ ꓔꓯ ꓣꓱꓽ ꓙˍ ꓠꓯ ꓖꓳ ꓡꓱˍ ꓟꓲ ꓖꓳ ꓣꓳ ꓟ ꓕꓲ ꓕꓷꓹ ꓛꓲ ꓡ꓾ ꓕꓲ ꓣꓳ ꓟ ꓕꓲ ꓕꓷꓹ ꓛꓲ ꓡ꓾ ꓖꓳ ꓣꓳ ꓟ ꓕꓲ ꓬꓲ ꓦꓲ ꓮꓽ ꓙꓵ ꓗꓪ ꓠꓯ ꓠꓲꓽ ꓤ ꓢꓲ ꓤ ꓡꓰ ꓐꓲ ꓡꓰꓳ꓿ ꓪꓴ-ꓢ ꓟꓬ ꓠꓲꓹ ꓟ ꓫꓸ ꓓꓴ ꓥ꓿ ꓧꓶꓸ ꓕꓯ ꓓꓽ ꓠꓲꓹ ꓡꓱ ꓢꓴ ꓟ ꓮ ꓟꓶ ꓠꓬꓲ ꓠꓲꓹ ꓟ ꓟꓽ ꓡꓱ ꓪ꓿ ꓧꓶꓸ ꓕꓯ ꓣꓱꓽ ꓙ ꓢꓴ ꓟ ꓮ ꓟꓶ ꓟꓽ ꓣꓱꓽ ꓙ ꓪ꓿ ꓕꓱ ꓡꓱ ꓗꓷ ꓡꓰˍ ꓟ ꓠꓽ ꓪꓴ-ꓢ ꓟꓲꓽ ꓙꓳ ꓮꓽ ꓘꓶꓸ ꓐꓰ ꓮꓽ ꓘꓶꓸ ꓠꓲꓹ ꓟ ꓫꓸ ꓓꓴ ꓥꓳ ꓥ꓿ ꓖꓳ ꓡꓱ ꓠꓬꓲ ꓣꓳ ꓥ ꓟꓲ ꓕꓱ ꓡꓱ ꓟꓽ ꓗꓷ ꓡꓰ ꓠꓹ ꓟ ꓦꓲ ꓕꓳ ꓗꓪ ꓔꓲ ꓚꓱꓹ ꓗꓪ ꓣꓳ ꓮꓸ ꓫꓵ ꓗꓪˍ ꓟꓲ ꓮꓽ ꓘꓶꓸ ꓙ ꓟꓳ ꓡꓯ ꓐꓰ ꓕꓱ ꓡꓱ ꓢꓯꓼ ꓖꓶ ꓠꓲꓹ ꓫꓵˍ ꓟ ꓥꓳ ꓥ꓿ ꓖꓳ ꓡꓱ ꓥ ꓟꓲ ꓝꓮꓲ ꓕꓲ ꓣꓳ ꓪꓴ-ꓢ ꓔꓯ ꓓꓳꓹ ꓟꓴ ꓢꓴ ꓕꓲ ꓣꓳ ꓙꓳˍ ꓢꓲ ꓕꓲ ꓣꓳ ꓟ ꓠꓬ ꓡꓰ ꓟ ꓥ ꓐꓯ ꓕꓯ ꓠꓬ ꓪ ꓔꓲ ꓓ-ꓪꓵ ꓥꓳ꓿ ꓪ ꓔꓲ ꓟꓽ ꓥ ꓤꓰ ꓠꓬ ꓜꓽ ꓖꓴ ꓡꓯꓸ ꓓ-ꓪꓵ ꓐꓯ ꓢꓲ ꓡꓯ ꓟ ꓥ꓿ ꓜꓽ ꓖꓴ ꓡꓯꓸ ꓓ-ꓪꓵ ꓕꓱ ꓕꓲ ꓣꓳ ꓠꓬ ꓬꓲ ꓞꓲꓼ ꓣꓳˍ ꓟ ꓦꓬꓼ ꓠꓬꓲ ꓗꓪ ꓛꓲˍ ꓡꓰ ꓬꓲ ꓔꓯ ꓪꓴ-ꓢ ꓡꓰ ꓢꓲ ꓓ ꓐꓷ꓿ ꓬꓲ ꓠꓲꓹ ꓟ ꓔꓯ ꓪꓴ-ꓢ ꓢꓷꓸˍ꓿ ꓖꓳ ꓡꓱ ꓠꓬꓲ ꓟꓷꓽ ꓠꓷꓹ ꓝꓸ ꓒ ꓐꓯ ꓟꓴ ꓫꓬꓹ ꓒ ꓢ-ꓟꓴ-ꓬꓲ ꓛꓲ ꓕꓽ ꓬꓰ-ꓢꓴꓳ ꓠꓴ ꓤ ꓟ ꓮꓽ ꓙꓵ ꓧꓳꓽ ꓔꓯꓹ ꓡꓯ ꓠꓬ ꓐꓯ ꓕꓯ ꓬꓲ ꓟꓶꓽ ꓗ ꓖ ꓪꓽ ꓠꓬꓲ ꓠꓬꓲˍ ꓥ꓿ ꓬꓲ ꓐꓱ ꓞꓶꓽ ꓐꓲ ꓐꓲ ꓡ ꓕꓱ ꓥꓪ ꓡꓱ ꓫꓵꓽ ꓠꓯ ꓔꓯ ꓥꓳꓽ ꓐꓱ ꓫꓬꓹ ꓥ꓿ ꓔꓯ ꓥꓳꓽ ꓐꓲ ꓐꓲ ꓡꓰ ꓢꓯꓼ ꓙꓳ ꓙꓳˍ ꓮꓸ ꓖꓳ ꓟꓶꓽ ꓤ ꓡꓰ ꓢꓯꓼ ꓙꓳ ꓙꓳˍ ꓐꓰ ꓕꓲ ꓣꓳ ꓡ꓿ ꓪꓴ-ꓢ ꓐꓯ ꓠꓬ ꓟꓽ ꓥ ꓐꓯ ꓕꓯ ꓮ ꓡꓲ ꓟꓽ ꓣꓱꓽ ꓫꓬ ꓠꓲ ꓮ ꓒꓴ ꓖꓬ ꓮ ꓓꓶ ꓟ ꓕꓲ ꓧꓪꓹ ꓪꓽ ꓠꓬꓲ ꓠꓬ ꓔꓷꓹ ꓑꓲ ꓡ ꓪ꓿ ꓪꓴ-ꓢ ꓐꓯ ꓠꓬ ꓟꓽ ꓥ ꓐꓯꓳ꓿ ꓕꓱ ꓡꓱ ꓡ ꓖꓶ ꓟꓽ ꓥ ꓠꓬꓲ꓾ ꓕꓱ ꓡꓱ ꓡ ꓖꓶ ꓟꓽ ꓥ ꓠꓬꓲ꓿ ꓬꓲ ꓟꓶꓽ ꓗꓪ ꓔꓯ ꓫꓵꓽ ꓣꓳ ꓑꓲ ꓔꓯ ꓟꓽ ꓟꓳꓻ ꓙꓳ꓿ ꓮ ꓐꓶ ꓮ ꓡꓲ ꓥ ꓠꓴ ꓤ ꓠꓴ ꓟ ꓕꓱ ꓡꓱ ꓥꓪ ꓳ ꓖꓪ ꓮ ꓣꓳ ꓡꓳꓸ ꓞꓳ ꓕꓲ ꓟ ꓠꓬꓲ ꓢꓲ ꓖꓪ ꓬꓲ ꓢꓳ ꓟꓳ ꓢꓲ ꓠꓯ ꓮ ꓣꓳ ꓡꓳꓸ ꓮ ꓣꓳ ꓡꓳꓸ ꓒ ꓥ ꓟꓳ ꓗꓳ ꓘꓳ ꓔꓯ ꓡꓯ ꓠꓬ ꓐꓯ ꓔ ꓪꓴ-ꓢ ꓠꓽ ꓘꓶꓸ ꓗꓹ ꓛꓲ ꓕꓱ ꓕꓲ ꓟ ꓥꓪ ꓕꓱ ꓟ ꓐꓯ ꓔ ꓮꓽ ꓢꓳ ꓡꓰ ꓬꓲ ꓬꓲꓼ ꓟꓲꓽ ꓙꓬ ꓗꓪ ꓟꓲ ꓞꓶꓻ ꓟꓲ ꓖꓶ ꓗꓷꓳ ꓐꓯ꓿ ꓖꓳ ꓡꓱ ꓠꓬꓲ ꓓ-ꓪꓵ ꓕꓱ ꓟ ꓠꓬ ꓬꓲ ꓠꓲꓹ ꓟ ꓑꓲ ꓗꓪ ꓠꓬꓲ ꓪꓴ-ꓢ ꓔꓯ ꓧꓪ ꓟ ꓠꓬꓲ ꓚꓵ ꓚꓵ ꓠꓲꓹ ꓟ ꓠꓯꓸꓼ ꓗꓪ ꓕꓱ ꓡꓱ ꓙꓳ ꓪ꓿ ꓖꓳ ꓡꓱ ꓠꓬꓲ ꓪꓴ-ꓢ ꓔꓯ ꓧꓪ ꓟ ꓠꓬ ꓠꓲꓹ ꓟ ꓗꓪ ꓐꓰ ꓧꓪ ꓠ ꓗꓹ꓿ ꓮꓽ ꓢꓳ ꓕꓲ ꓗꓪ ꓟꓴꓽ ꓖꓪ ꓧꓳꓽ ꓢꓴ ꓠꓲ ꓖꓶ ꓐꓯ ꓖꓶ ꓡꓳ ꓥ꓿ ꓣꓳ ꓠꓲꓹ ꓟ ꓟ ꓡꓰ ꓐꓯ ꓠꓲꓽ ꓣꓳ ꓠꓲꓹ ꓟ ꓗꓪ ꓐꓰ ꓪꓴ-ꓢ ꓔꓯ ꓫꓱꓸ ꓖꓶˍ ꓟ ꓒꓬꓱꓼ ꓡ ꓝꓲ ꓕꓱ ꓡꓱ ꓐꓯˍ ꓥ꓿ ꓖꓳ ꓡꓱ ꓠꓬꓲ ꓕꓱ ꓗꓪ ꓓ-ꓪꓵ ꓠꓬ ꓕꓱ ꓡꓱ ꓪꓴ-ꓢ ꓠꓲꓹ ꓟ ꓧꓪ ꓢꓴ ꓪꓴ-ꓢ ꓔꓯ ꓛꓵꓽ ꓔꓴ ꓢꓴ ꓥ ꓟ ꓑꓶꓸ ꓓꓴ ꓕꓱ ꓗꓪ 1 ꓢ-ꓟꓴ-ꓬꓲ ꓕꓳ ꓗꓪ ꓣꓳ ꓟ ꓠ ꓠꓹ ꓡꓯꓼ ꓫꓵ ꓢꓳ ꓔꓬ ꓟ ꓥꓳ ꓥ꓿ ꓕꓱ ꓗꓪ 1 ꓢ-ꓟꓴ-ꓬꓲ ꓕꓳ 17 ꓕꓱ 45 ꓗꓪ ꓐꓰ 47 ꓕꓱ ꓗꓪ ꓥꓪ ꓞꓹ ꓞꓹ ꓵ ꓩꓴ ꓡ ꓥꓳ ꓕꓱ ꓡꓱ ꓐꓯˍ꓿ ꓓ-ꓪꓵ ꓡꓰ ꓩꓲ-ꓡꓲ-ꓫꓲ ꓒ ꓖꓳ-ꓡꓲ-ꓬ ꓔꓯ ꓠꓴ ꓠꓬ ꓮꓸ ꓕꓽ ꓪꓴꓹ ꓒꓲꓼˍ ꓐꓰ ꓮꓸ ꓕꓽ ꓐꓲ ꓐꓽ ꓥꓶ ꓔꓯꓹ ꓔ ꓢꓲ ꓡ ꓡꓳ꓿ ꓥꓪ ꓠꓽ ꓠꓴ ꓡꓰ ꓟꓳꓻ ꓟꓽ ꓟꓵˍ ꓟ ꓬꓲ-ꓢꓷ-ꓡꓰ ꓟꓯꓼ ꓜꓴ ꓐꓴ ꓬꓲꓻ ꓧꓳꓽ ꓧꓪꓽ ꓟꓲ ꓗꓪ ꓐꓰ ꓠꓴ ꓔꓯ ꓡ ꓥꓳ꓿ ꓮ ꓟ ꓟꓬ ꓙꓳ ꓡ ꓐꓯ ꓬꓲꓻ ꓧꓳꓽ ꓧꓪꓽ ꓪꓴ-ꓢ ꓟꓬ ꓙꓳ ꓡ ꓕꓱ ꓡꓱ ꓐꓯˍ ꓥ꓿ ꓠꓬꓲꓸ ꓠꓬꓲ ꓬꓲꓻ ꓧꓳꓽ ꓧꓪꓽ ꓡꓰ ꓠꓴ ꓔꓯ ꓠꓽ ꓥꓪ ꓡꓯꓼ ꓒꓯꓹ ꓗꓪ ꓡꓯꓼ ꓙꓱ ꓖꓶ ꓡ ꓠꓬꓲ ꓠꓴ ꓔꓯ ꓥꓪ ꓡꓰ ꓓꓶꓽ ꓓꓳꓽ ꓡꓰ ꓝꓲ ꓢꓲ ꓠꓬꓲ ꓠꓴ ꓪꓴꓸ ꓓꓵ ꓔꓯ ꓓꓶꓽ ꓗꓷˍ ꓥꓳ꓿ ꓠꓬꓲꓸ ꓠꓬꓲ ꓥꓪ ꓡꓰ ꓩꓲ-ꓡꓲ-ꓫꓲ ꓟꓯꓼ ꓒ ꓐꓴ ꓫꓵꓻ ꓟꓳ ꓠꓬ ꓟꓴꓽ ꓗꓪ ꓗꓪ ꓟ ꓠꓬꓹ ꓐꓰ ꓟꓲ ꓠꓯ ꓗꓪ ꓟ ꓠꓲꓸ ꓙꓱꓽ ꓔꓯ ꓖꓶ ꓜꓽˍ ꓥꓳ꓿ ꓖꓳ ꓡꓱ ꓠꓬꓲ ꓟꓵꓽ ꓗꓳꓹ ꓓꓵ ꓓꓵ ꓢꓴ ꓪꓽ ꓠꓬꓲˍ ꓟ ꓪꓴ-ꓢ ꓕꓲ ꓣꓳ ꓔꓯ ꓕꓲ ꓣꓳ ꓔꓬ ꓟ ꓢꓷꓸ ꓡꓰˍ ꓥꓳ꓿ ꓔꓱ ꓗꓪ ꓜꓲꓽ ꓞꓹ ꓢꓴ ꓮꓽ ꓙꓵˍ ꓟꓲ ꓟꓯꓼ ꓓꓶꓽ ꓧꓪꓸ ꓡꓰˍ ꓟ ꓠꓬ ꓮꓸ ꓕꓽ ꓪꓴꓸ ꓒꓬꓸ ꓐꓰ ꓟꓽ ꓥꓶꓹ ꓗꓪ ꓐꓰ ꓟꓽ ꓥ ꓐꓰ ꓬꓲꓻ ꓧꓳꓽ ꓧꓪꓽ ꓗꓪ ꓐꓲˍ ꓡꓰꓽ ꓥ ꓟ ꓢꓷꓸ ꓡꓰ ꓝꓲ ꓠꓹ ꓟ ꓠꓴ ꓪꓽ ꓮꓽ ꓙꓵ ꓔꓯ ꓠꓬ ꓬꓲ ꓡꓰ ꓥꓪ ꓡꓯꓼ ꓒꓯꓹ ꓗꓪ ꓡꓯꓼ ꓙꓱ ꓡ ꓥꓳ ꓐꓯˍ ꓡꓳ꓿ ꓔꓱ ꓗꓪ ꓓ-ꓪꓵ ꓕꓲ ꓕꓱ ꓬꓲ ꓠꓬ ꓬꓲ ꓡ ꓕꓯ ꓠꓬ ꓬꓲ ꓛꓲ ꓖ ꓥ ꓟꓲ ꓪꓴ-ꓢ ꓟꓲ ꓗꓪ ꓐꓰ ꓮꓽ ꓜꓽ ꓮꓽ ꓜꓽ ꓥ꓿ ꓪꓴ-ꓢ ꓟꓲ ꓗꓪ ꓛꓲ ꓕꓳ ꓮꓽ ꓙꓵ ꓗꓪ ꓟꓽ ꓥ꓾ ꓬꓲ ꓛꓲ ꓕꓳ ꓖꓶˍ ꓟ ꓮꓽ ꓙꓵ ꓗꓪ ꓪꓴ-ꓢ ꓟꓲ ꓔꓯ ꓮꓽ ꓜꓽ ꓜꓽ ꓪꓴ-ꓢ ꓟꓲ ꓟ ꓣꓱꓽ ꓢꓲ ꓕꓳ ꓡ ꓪ ꓙꓳ ꓕꓯ ꓝꓮꓲ ꓠꓬ ꓘꓴˍ ꓟ ꓥ ꓟꓲ ꓠꓱꓸ ꓐꓯꓼ ꓠꓱꓸ ꓙꓱ ꓟꓬ ꓙꓳ ꓟꓽ ꓥ꓿ ꓬꓲꓻ ꓧꓳꓽ ꓧꓪꓽ ꓪꓴ-ꓢ ꓟꓬ ꓙꓳ꓿ ꓠꓴ ꓮ ꓡꓲ ꓢꓰꓼ ꓫꓵꓽ ꓮ ꓡꓲ ꓘꓶꓽ ꓗꓹ ꓫꓵꓽ ꓠꓴ ꓠꓬ ꓚꓵ ꓪꓴꓽ ꓫꓵꓽ ꓠꓴ ꓢꓰꓼ ꓫꓵꓽ ꓥꓪ ꓠꓬ ꓕꓱ ꓘꓳ ꓠꓬ ꓪꓴ-ꓢ ꓟꓬ ꓙꓳ ꓡ ꓥꓳ ꓐꓯˍ ꓟ ꓪꓴ-ꓢ ꓟꓲ ꓟ ꓘꓴ ꓢꓲ ꓡ ꓪ ꓕꓱ ꓛꓲ ꓕꓳ ꓡꓰ ꓪꓴ-ꓢ ꓟꓲ ꓬꓲ ꓟꓷꓽ ꓠꓷꓹ ꓑꓳꓽ ꓧꓪꓹ ꓛꓱꓽˍ ꓟ ꓡꓰ ꓪꓴ-ꓢ ꓟꓲ ꓔꓯ ꓘꓴ ꓔꓬ ꓪ꓿ ꓝꓮꓲ ꓠꓬ ꓬꓲ ꓓꓶꓽ ꓡ ꓟ ꓟꓲ ꓪꓴ-ꓢ ꓟꓲ ꓔꓯ ꓞꓳ ꓠꓴ ꓔꓯ ꓓꓶꓽ ꓧꓶꓽ ꓡꓰ ꓝꓲˍ ꓥꓳ ꓕꓱ ꓡꓱ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓓ-ꓪꓵ ꓕꓱ ꓕꓲ ꓠꓬ ꓪꓴ-ꓢ ꓬꓲ ꓪꓯꓼ ꓩꓯ ꓪꓯꓼ ꓐꓯˍ ꓟ ꓢꓯꓼ ꓣꓳ ꓮ ꓟꓶ ꓥꓳꓽ ꓐꓯ ꓗꓹ ꓕꓯ ꓠ ꓠꓹ ꓗꓴ ꓠ ꓪꓴ-ꓢ ꓬꓲ ꓪꓯꓼ-ꓩꓯ ꓕꓲ ꓟ ꓪꓴ-ꓢ ꓬꓲ ꓪꓯꓼ-ꓩꓯ ꓕꓲ ꓟ ꓘꓽ ꓠꓯꓸ ꓝꓸ ꓔ ꓢꓲ ꓠꓲ ꓓꓶꓽ ꓡꓯꓽ ꓘꓳˍ ꓐꓷ꓿ ꓠꓱꓸ ꓐꓯꓼ ꓠꓱꓸ ꓙꓲ ꓪꓯꓼ-ꓩꓯ ꓠꓬꓲ ꓕꓲ ꓧꓪꓹ ꓧꓪ ꓠꓽ ꓡꓰˍ ꓟ ꓙꓳ ꓚꓳ ꓡꓳ ꓚꓳ ꓡꓳ ꓟ ꓙꓲ ꓙꓲ ꓟꓽ ꓘꓴ꓿ ꓖꓳ ꓡꓱ ꓟꓲ ꓪꓴ-ꓢ ꓬꓲ ꓪꓯꓼ-ꓩꓯ ꓪꓴ-ꓢ ꓬꓲ ꓪꓽ ꓠꓬꓲˍ ꓟ ꓪꓴ-ꓢ ꓬꓲ ꓟꓬꓱ ꓕꓲ ꓟ ꓔꓯ ꓣꓱꓽˍ ꓠꓬꓲ ꓧꓪꓸ ꓡꓰ ꓓꓴ ꓙꓳˍ ꓐꓷ꓿ ꓖꓳ ꓡꓱ ꓠꓬꓲ ꓚꓴꓽ ꓒꓯꓹ ꓐꓴ ꓥꓳ ꓣꓳ ꓶ ꓟꓲꓽ ꓬꓰˍ ꓟ ꓟꓽ ꓫꓱ꓾ ꓓꓵꓽ ꓙˍ ꓟ ꓢꓯꓼ ꓕꓵꓼˍ ꓟ ꓟꓽ ꓫꓱ꓿ ꓖꓳ ꓡꓱ ꓥ ꓟꓲ ꓪꓴ-ꓢ ꓟꓲ ꓔꓯ ꓣꓱꓽ ꓠꓹ ꓟ ꓕꓽ ꓟꓲ ꓡꓰ ꓝꓲ꓿ ꓢꓯꓼ ꓐꓽ ꓡꓯꓼ ꓕꓲ ꓧꓪꓸ ꓧꓪ ꓠꓬꓲ ꓣꓳ ꓠꓬꓲ ꓮ ꓡꓲ ꓗꓹ ꓮ ꓐꓶ ꓮ ꓡꓲ ꓓꓴ ꓟꓽ ꓢꓷꓸ ꓢꓲ ꓠꓲ ꓕꓲ ꓐꓱ ꓠꓬ ꓮ ꓡꓲ ꓗꓹ ꓮ ꓬꓹ ꓩꓴ ꓔꓱꓹ ꓠꓬꓲ ꓠꓲ ꓞꓹ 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 ꓟꓳꓸ ꓡ ꓡꓰ ꓕꓲ ꓧꓪꓸ ꓣꓳ ꓠꓬ ꓪꓴ-ꓢ ꓟꓲ ꓔꓯ ꓘꓴ ꓠꓹ ꓟ ꓟꓲ ꓡꓰ꓿ ꓬꓲ ꓟꓶꓽ ꓗꓪ ꓛꓲ ꓢꓲ ꓠꓲ ꓟꓸ ꓒꓽꓳ ꓥꓪ ꓖꓳ ꓕꓱ ꓡꓱ ꓕꓲ ꓫꓬꓼ ꓕꓵꓼ ꓖꓳ ꓫꓬꓹ ꓫꓵ ꓬꓰ ꓟꓽ ꓠꓳ꓿ ꓕꓱ ꓡꓱ ꓮꓽ ꓘꓶꓸ ꓕꓲ ꓐꓯ ꓞꓳ ꓖꓪ ꓠꓲꓽ ꓒ ꓟ ꓔꓯ ꓘꓴ ꓧꓪ ꓪ ꓟꓸ ꓒꓽ ꓪꓽ ꓘꓴ ꓙꓬ ꓡꓰ ꓥ ꓮꓽ ꓘꓶꓸ ꓞꓳ ꓣꓳ ꓥ ꓠꓽ ꓥ ꓳ꓿ ꓖꓳ ꓡꓱ ꓡ ꓐꓯˍ ꓟꓲ ꓣꓳ ꓓꓽ ꓪꓴꓸ ꓕꓲ ꓟ ꓠꓬꓲ ꓪꓴ-ꓢ ꓔꓯ ꓧꓪ ꓠꓹ ꓟ ꓘꓶꓽ ꓣꓳ ꓚꓬ ꓥ꓿ ꓣꓳ ꓪꓴ-ꓢ ꓠꓬ ꓐꓶ ꓠꓶꓽ ꓗꓪ ꓔꓬ ꓢꓴ ꓥ꓿ ꓐꓶ ꓠꓶꓽ ꓕꓯꓽ ꓢꓲ ꓪꓴ-ꓢ ꓪꓴ-ꓢ ꓕꓯꓽ ꓢꓲ ꓪꓴ-ꓢ ꓙꓳˍ ꓟꓽ ꓙꓳˍ ꓥ꓿ ꓓ-ꓠꓲ-ꓡꓲ ꓚꓴ ꓒꓯꓹ ꓐꓴ ꓔꓯ ꓕꓲ ꓡꓰ ꓐꓯ ꓣꓳ ꓪ ꓔꓲ ꓒ ꓟ ꓠꓬ ꓥꓪ ꓮꓸ ꓔꓳꓸ ꓒꓱ ꓗꓪ ꓐꓰ ꓚꓬꓴ ꓙ ꓐ ꓡ ꓢꓴ ꓠꓲꓹ ꓐꓯ ꓟꓽ ꓙꓳˍ ꓐꓰꓳ꓿ ꓖꓳ ꓡꓱ ꓟꓲ ꓙꓳˍ ꓥ꓿ ꓖꓳ ꓡꓱ ꓠꓬꓲ ꓣꓳ ꓪꓴ-ꓢ ꓠꓬ ꓪꓽ ꓠꓬꓲˍ ꓟ ꓐꓰ ꓔ ꓙ ꓡꓳꓸ ꓙ ꓟ ꓢꓯꓼ ꓘꓳ ꓖꓶˍ ꓟ ꓪꓴ-ꓢ ꓥ ꓟ ꓑꓶꓸ ꓓꓴ ꓓ-ꓪꓵ ꓠꓬ ꓪꓴ-ꓢ ꓟꓲ ꓔꓯ ꓛꓵꓽ ꓔꓴˍ ꓟ ꓡꓰ ꓐꓰ꓾ ꓓ-ꓟꓲ ꓠꓬ ꓪꓴ-ꓢ ꓟꓲ ꓔꓯ ꓫꓱꓸ ꓖꓶˍ ꓟ ꓡꓰ ꓐꓰ꓾ ꓓ-ꓪꓵ ꓠꓬ ꓪꓴ-ꓢ ꓟꓲ ꓗꓪ ꓐꓰ ꓓꓶꓽˍ ꓟ ꓡꓰ ꓐꓰ꓾ ꓣꓳ ꓥ ꓟꓲ ꓪꓴ-ꓢ ꓟꓲ ꓔꓯ ꓡꓯꓼ ꓫꓵ ꓘꓴ ꓢꓴ ꓡꓯ꓿ ꓬꓲꓼ ꓤ ꓠꓬꓲ ꓤ ꓐꓴ ꓕꓲ ꓧꓹ ꓡꓱ ꓗꓪ ꓣꓳ ꓖꓶ ꓕꓲ ꓠꓬꓲ ꓡꓱꓸꓼ ꓗꓪ ꓪꓴ-ꓢ ꓟꓲ ꓔꓯ ꓘꓴ ꓟꓽ ꓪ ꓕꓲ ꓪꓺꓼ ꓗꓷ ꓡꓰ ꓥ ꓟꓬꓽ ꓡ ꓢꓴ ꓐꓯ ꓟ ꓡꓰ ꓟꓬꓽ ꓡꓰ ꓟꓲ ꓡꓰ ꓞꓹ ꓔꓯ ꓪꓴ-ꓢ ꓟꓲ ꓔꓯ ꓢꓲ ꓒꓽ ꓟꓲ ꓔꓯ ꓘꓴ ꓟꓽ ꓪ ꓗꓷ ꓡꓰ ꓟ ꓖꓶ ꓙꓳˍ ꓥ꓿ ꓟꓲꓽ ꓟ ꓔꓯ ꓞꓹ ꓡꓳ ꓡꓯ ꓗꓹ ꓪꓴꓸ ꓠꓶꓸ ꓘꓴꓽ ꓗꓪ ꓖꓶ ꓕꓱ ꓟ ꓔꓯ ꓓꓵꓽ ꓙ ꓔꓬ ꓪ꓿ ꓮ ꓡꓲ ꓥ ꓟꓲ ꓪꓴ-ꓢ ꓟꓲ ꓔꓯ ꓘꓴ ꓪ ꓠꓹ ꓟ ꓕꓽ ꓟꓲ ꓡꓰ ꓝꓲ ꓪꓴꓸ ꓟꓽ ꓘꓶꓸ ꓣꓳ ꓚꓬ ꓥ ꓥ꓿ ꓖꓳ ꓡꓱ ꓠꓬꓲ ꓣꓳ ꓮ ꓡꓲ ꓕꓱ ꓥ ꓟꓲ ꓪꓴ-ꓢ ꓟꓲ ꓔꓯ ꓘꓴ ꓪ ꓡꓰ ꓝꓲ ꓡꓯ꓿ ꓖꓳ ꓡꓱ ꓠꓬꓲ ꓪꓴ-ꓢ ꓠꓬ ꓣꓳ ꓔꓯ ꓛꓵꓽ ꓔꓴ ꓡ ꓥꓳ ꓐꓯ꓿ ꓥꓪ ꓟꓲ ꓔꓯ ꓡꓰ ꓐꓯ ꓮꓽ ꓢꓳꓸ ꓣꓳ ꓐꓯ ꓗꓷ ꓟ ꓮꓸ ꓫꓵ ꓐꓯ ꓗꓷ ꓪ꓿ ꓥꓪ ꓟꓲ ꓔꓯ ꓒꓵꓽ ꓢꓴ ꓔꓯ ꓠꓬ ꓥꓪ ꓟꓲ ꓒꓵꓽˍ ꓥꓳ꓿ ꓖꓳ ꓡꓱ ꓟꓲ ꓥꓪ ꓟꓲ ꓔꓯ ꓟꓳꓻ ꓟꓽ ꓟꓵ ꓢꓴ ꓔꓯ ꓠꓬ ꓬꓲ ꓔꓯˍ ꓟꓲ ꓟꓳꓻ ꓟꓽ ꓟꓵˍ ꓐꓯˍ꓿ ꓮ ꓟꓶ ꓠꓬꓲꓽ ꓘꓶꓽ ꓕꓲ ꓘꓶꓽ ꓗꓪ ꓟꓴꓽ ꓗꓪ ꓕꓳ ꓶ 91 ꓕꓱ 14 ꓝꓲ ꓬꓲ ꓠꓬ ꓥꓪ ꓔꓯ ꓠꓲꓹ ꓠꓵ ꓢꓲ ꓥꓪ ꓔꓯ ꓠꓳꓽ ꓞꓹ ꓠꓬꓲ ꓬꓲ ꓔꓯ ꓥꓪ ꓚꓱꓹ ꓗꓷˍ ꓥꓳ꓿ ꓥꓪ ꓟꓲ ꓔꓯ ꓬꓲ ꓢꓷꓸˍ ꓠꓬꓲ ꓥꓪ ꓡꓰ ꓬꓲ ꓔꓯ ꓔ ꓙꓰˍ ꓥꓳ꓿ ꓥꓪ ꓔꓯ ꓢꓷꓸˍ ꓟ ꓕꓱ ꓗꓪ ꓐꓯ ꓠꓬ ꓪꓴ-ꓢ ꓠꓬ ꓬꓲ ꓔꓯ ꓢꓷꓸ ꓢꓴ ꓔꓯ ꓠꓬ ꓬꓲ ꓠꓬ ꓔ ꓙ ꓥꓳ ꓛꓵꓽ ꓔꓴˍ ꓥꓳ ꓐꓯˍ ꓥ ꓕꓲ ꓬꓲ ꓔꓯ ꓢꓷꓸ ꓢꓴ ꓬꓲꓼ ꓤ ꓠꓬꓲ ꓤ ꓐꓴ ꓟꓲ ꓠꓯ ꓗꓪ ꓢꓷꓸˍ ꓟ ꓖꓶ ꓟꓽ ꓫꓱꓸ ꓟꓽ ꓥ꓿ ꓕꓲ ꓗ ꓕꓲ ꓧꓪꓹ ꓠꓬꓲ ꓕꓱ ꓡꓱ ꓗꓷ ꓡꓰˍ ꓟꓽ ꓥ꓿ ꓣꓳ ꓛꓳꓽ ꓒꓯꓹ ꓕꓲ ꓗ ꓕꓲ ꓧꓪꓹ ꓠꓬ ꓣꓳ ꓠꓽ ꓬꓲ ꓔꓯ ꓢꓷꓸ꓾ ꓪꓴꓸ ꓡꓰ ꓖꓶ ꓬꓲ ꓠꓯ ꓣꓳ ꓔꓯ ꓟꓽ ꓢꓷꓸ꓾ ꓕꓲ ꓧꓪꓹ ꓠꓬ ꓬꓲ ꓠꓯ ꓣꓳ ꓔꓯ ꓢꓷꓸ꓾ ꓣꓳ ꓠꓯ ꓬꓲ ꓔꓯ ꓟꓽ ꓢꓷꓸ ꓕꓱ ꓡꓱ ꓖꓶ ꓫꓵꓽ ꓙꓳˍ ꓥ꓿ ꓣꓳ ꓦ ꓧꓶꓸ ꓕꓯ ꓣꓳ ꓕꓲ ꓧꓪꓹ ꓗꓷ ꓜꓻ ꓕꓲ ꓧꓪꓹ ꓜꓽ ꓥꓳ ꓕꓯ ꓥ ꓟꓽ ꓢꓷꓸ ꓪ ꓤ ꓜꓲꓽ ꓓꓻ ꓫꓬꓼ ꓟꓽ ꓥ ꓟ ꓥꓪ ꓮ ꓐꓳ ꓣꓳ ꓕꓲ ꓧꓪꓹ ꓜꓽ ꓜꓽ ꓥꓳ ꓡꓱ ꓥ ꓚ ꓟꓽ ꓪꓽ ꓣꓱꓽ ꓡꓯ ꓐꓯ ꓕꓽ ꓠꓲꓹ ꓟ ꓙꓬ ꓙꓬ ꓔꓳ ꓪ꓿ ꓦ ꓐꓯ ꓬꓲ ꓠꓲ ꓖꓶ ꓖꓶ ꓣꓳ ꓕꓲ ꓧꓪꓹ ꓕꓳ ꓢꓳ ꓥꓳ ꓡꓯ ꓖꓶ ꓐꓯ ꓕꓽ ꓥ ꓟꓽ ꓢꓷꓸ ꓚ ꓟꓽ ꓠ ꓣꓳ ꓐꓯ ꓕꓽ ꓠꓲꓹ ꓟ ꓟꓽ ꓙꓬ ꓡꓰ꓿ ꓕꓲ ꓧꓪꓹ ꓕꓲ ꓗꓷ ꓡꓰ ꓣꓳ ꓢꓷꓸ ꓬꓲ ꓠꓲ ꓟꓽ ꓢꓷꓸ ꓬꓲ ꓢꓷꓸ ꓣꓳ ꓖꓶ ꓟꓽ ꓢꓷꓸ ꓕꓱ ꓡꓱ ꓗꓷ ꓡꓰ ꓟ ꓖꓶ ꓙꓳ ꓥ ꓞꓳ ꓪ ꓕꓲ ꓫꓵꓽ ꓟ ꓖꓶ ꓢꓷꓸ ꓖꓴ ꓟꓽ ꓓ ꓖꓶ ꓡꓯꓼ ꓐꓲ ꓞꓰꓻ ꓞꓰꓻ ꓢꓷꓸ ꓫꓱꓸ ꓡꓯꓽ ꓘꓳ ꓖꓶ ꓡ ꓞꓳ ꓟ ꓢꓷꓸ ꓖꓴ ꓟꓽ ꓓ ꓟ ꓥ꓿ ꓕꓱ ꓡꓱ ꓗꓹ ꓖꓳ ꓡꓱ ꓠꓬꓲ ꓠꓬꓲꓸ ꓟꓲ ꓣꓳ ꓪꓴ-ꓢ ꓔꓯ ꓢꓷꓸˍ ꓟ ꓢꓲ ꓒꓽ ꓔꓯ ꓢꓷꓸˍ ꓟ ꓠꓬꓲ ꓣꓳ ꓮ ꓡꓲ ꓕꓲ ꓧꓪꓹ ꓟ ꓢꓷꓸˍ ꓐꓯ ꓟ ꓮꓽ ꓘꓶꓸ ꓣꓳ ꓚꓬ ꓥ ꓥ꓿ ꓣꓳ ꓮ ꓡꓲ ꓕꓲ ꓧꓪꓹ ꓟ ꓪꓴ-ꓢ ꓐꓰ ꓙꓻ ꓡꓯꓽ ꓘꓳ ꓕꓲ ꓟ ꓔꓯ ꓪꓴ-ꓢ ꓔꓯ ꓪꓴ-ꓢ ꓐꓰ ꓕꓲ ꓞꓹ ꓟ ꓕꓲ ꓟ ꓔꓯ ꓓꓻ ꓥ꓿ ꓠꓬꓲꓸ ꓟꓲ ꓣꓳ ꓪꓴ-ꓢ ꓔꓯ ꓕꓲ ꓞꓹ ꓟ ꓕꓽ ꓢꓲ ꓠꓲ ꓪ ꓜꓲ ꓪꓴ-ꓢ ꓚꓱꓹ ꓢꓷꓸ ꓡ ꓟ ꓪꓴ-ꓢ ꓙ ꓖꓴ꓿ ꓮ ꓕꓯ ꓪꓴ-ꓢ ꓔꓯ ꓶꓼ ꓤ ꓗꓷ ꓡꓰ ꓕꓯ ꓠꓬ ꓪꓴ-ꓢ ꓟꓲ ꓠꓬ ꓪꓴ-ꓢ ꓕꓲ ꓪꓽ ꓙꓳ ꓥ꓾ ꓥ ꓠꓬ ꓦ ꓡꓱ ꓢꓴ ꓥ꓾ ꓥꓪ ꓠꓬ ꓖꓳ ꓓꓱꓽ ꓟꓲ ꓔꓲ ꓔꓳ ꓣꓳ ꓕꓱ ꓡꓱ ꓛꓲ ꓥꓳ ꓡꓯ ꓟꓲ ꓪꓴ-ꓢ ꓐꓰ ꓟꓽ ꓠꓽ ꓠ ꓕꓱ ꓡꓱ ꓙ ꓡꓯꓽ ꓘꓳ ꓕꓯ ꓠꓬ ꓣꓳ ꓪꓴ-ꓢ ꓠꓲꓹ ꓟ ꓪ ꓜꓲ ꓢꓷꓸ ꓡ ꓥ꓾ ꓪꓴ-ꓢ ꓫꓱꓹ ꓪ ꓜꓲ ꓢꓷꓸ ꓡ꓿ ꓮ ꓪ ꓠꓬ ꓥꓪ ꓜꓽ ꓮ ꓒꓴ ꓔꓯ ꓥꓪ ꓕꓲ ꓐꓯ ꓔꓬ ꓮ ꓒꓴ ꓠꓴ ꓠꓬꓲ ꓔ ꓖꓴ ꓗꓸ ꓠꓯꓸ ꓢꓲ ꓫꓬ ꓕꓳ ꓟ ꓐꓯ ꓐꓷ ꓟ ꓕꓱ ꓡꓱ ꓛꓳ ꓗꓷ ꓔ ꓬꓲ ꓫꓸ ꓫꓸ ꓙꓳ ꓕꓯ ꓖꓳ ꓟ ꓵ ꓪ ꓝꓲ ꓥꓪ ꓕꓱ ꓡꓱ ꓬꓲ ꓡꓰ ꓖꓶ ꓕꓱ ꓡꓱ ꓢꓯꓼ ꓖꓶ ꓔꓬ ꓥ꓿ ꓖꓳ ꓡꓱ ꓠꓬꓲ ꓪꓴ-ꓢ ꓔꓯ ꓢꓷꓸˍ ꓟ ꓠꓬ ꓕꓱ ꓡꓱ ꓕꓲ ꓡꓰ ꓟ ꓗꓪ ꓢꓷꓸˍ ꓟ ꓠꓬ ꓚꓵ ꓚꓵ ꓢꓷꓸ ꓟꓽ ꓡꓰ ꓫꓵꓽ ꓥ ꓐꓷ꓿ ꓢꓴ ꓫꓵꓽ ꓗꓪ ꓢꓷꓸˍ ꓟ ꓔꓯ ꓕꓱ ꓡꓱ ꓠꓴ ꓬꓲ ꓔꓯ ꓢꓷꓸˍ ꓡ ꓐꓯ ꓕꓯ ꓬꓲ ꓔꓯ ꓢꓷꓸˍ ꓟ ꓠꓬ ꓕꓲ ꓡ ꓑꓶ ꓢꓯꓼ ꓢꓷꓸˍ ꓥ ꓐꓯ ꓕꓯ ꓢꓷꓸ ꓔꓶ ꓡꓱ ꓔꓯ ꓐꓱ ꓫꓬ ꓠꓯ ꓕꓲ ꓡ ꓑꓶ ꓢꓯꓼ ꓢꓷꓸˍ ꓥ꓾ ꓕꓲ ꓟꓲ ꓡꓰ ꓑꓶ ꓢꓯꓼ ꓢꓷꓸˍ ꓥ ꓐꓯ ꓕꓯ ꓬꓲ ꓔꓯ ꓢꓷꓸ ꓠꓷꓼ ꓡꓰꓳ ꓫꓵꓽ ꓐꓱ ꓫꓵꓽ꓿ ꓟ ꓠꓬ ꓢꓷꓸ ꓚꓬ ꓡꓰꓳ꓿ ꓖꓳ ꓡꓱ ꓠꓬꓲꓸ ꓟꓲ ꓣꓳ ꓡꓰ ꓪꓴ-ꓢ ꓔꓯ ꓢꓷꓸˍ ꓟ ꓢꓲ ꓒꓽ ꓔꓯ ꓢꓷꓸˍ ꓟ ꓠꓬ ꓮ ꓡꓲ ꓕꓲ ꓦꓪꓸ ꓥ ꓥ꓾ ꓮ ꓡꓲ ꓕꓲ ꓙꓲ ꓟ ꓗꓪ ꓥ꓿ ꓥ ꓠꓬꓲ ꓣꓱꓽ ꓬꓯꓼ ꓕꓯ ꓢꓷꓸ ꓥ꓾ ꓥ ꓠꓬꓲ ꓕꓲ ꓫꓵꓽ ꓫꓵꓽ ꓟꓽ ꓥ ꓧꓪ ꓠ ꓘꓹ ꓡ ꓢꓷꓸ ꓥ ꓟꓽ ꓥ꓿ ꓮꓽ ꓟꓬꓹ ꓧꓪ ꓕꓯ ꓣꓳ ꓪꓴ-ꓢ ꓔꓯ ꓢꓷꓸ ꓢꓴ ꓕꓲ ꓐꓱ ꓠꓬ ꓡꓰ ꓗꓹ ꓘꓳ ꓞꓳ ꓟꓸ ꓒ ꓔꓯ ꓠꓬ ꓠꓲꓽ ꓒ ꓫꓱ ꓫꓱ ꓓꓵꓽ ꓙ ꓐꓷ꓿ ꓮ ꓡꓲ ꓗꓹ ꓐꓯ ꓕꓯ ꓠꓬ ꓪꓴ-ꓢ ꓔꓯ ꓟꓽ ꓢꓷꓸ ꓢꓴ ꓠꓬ ꓠꓲꓽ ꓒ ꓠꓬ ꓠꓻ ꓡꓳ꓿ ꓠꓲꓽ ꓒ ꓟ ꓔꓯ ꓙꓰ ꓪꓽ ꓫꓵ ꓟꓽ ꓠꓹ ꓔ ꓐꓳ ꓟꓽ ꓙꓬ ꓬꓲ ꓢꓯꓼ ꓟꓽ ꓓꓳ ꓔꓬ ꓬꓲ ꓜꓽ ꓧꓹ ꓓꓳ ꓧꓹ ꓔꓯ ꓠꓲꓽ ꓒ ꓔꓯ ꓘꓴ ꓟꓽ ꓘꓴ ꓢꓷꓸ ꓡꓰ ꓟꓽ ꓢꓷꓸ ꓝꓲ ꓮ ꓪꓵꓽ ꓥꓪꓽ ꓟ ꓢꓰꓽ ꓡꓰ ꓟꓽ ꓢꓷꓸ ꓝꓲ꓿ ꓖꓳ ꓡꓱ ꓟꓲ ꓬꓲ ꓒ ꓠꓻ ꓡꓳ ꓠꓬ ꓮ ꓐꓲ ꓒꓳ ꓥꓪ ꓠꓴ ꓔꓲ ꓦꓲ ꓔꓯ ꓢꓲ ꓛꓲ ꓟꓬ ꓕꓲ ꓟꓬ ꓘꓳ ꓟꓽ ꓧ ꓠꓲꓽ ꓒ ꓟ ꓔꓯ ꓡꓳ꓿ ꓕꓲ ꓧꓪꓹ ꓧꓪꓹ ꓣꓳ ꓥ ꓟꓲ ꓠꓻ ꓤ ꓒꓬꓽ ꓤ ꓙꓳ ꓡ ꓢꓲ ꓠꓲ ꓟꓸ ꓒ ꓔꓯ ꓙꓲ ꓧꓪ ꓬꓰ ꓟ ꓕꓽ ꓗꓷ ꓡꓰ ꓝꓲ ꓥ꓿ ꓣꓳ ꓠꓬ ꓟꓸ ꓒ ꓐꓰ ꓘꓴ ꓜꓲ ꓞꓳ ꓐꓰ ꓮ ꓕꓯ ꓟꓲ ꓙꓻ ꓡꓯꓽ ꓘꓳ ꓟ ꓙꓳ ꓕꓯ ꓢꓲ ꓦ ꓚꓱꓹ ꓦ ꓙꓳ ꓗꓪ ꓙꓻ ꓡꓯꓽ ꓘꓳ ꓢꓲ ꓣꓳ ꓢꓯꓼ ꓙꓳ ꓫꓵꓽ ꓥ ꓐꓷˍ꓿ ꓖꓳ ꓟ ꓑꓶꓸ ꓓꓴ ꓮ ꓡꓲ ꓐꓯˍ ꓕꓲ ꓪꓽ ꓠꓬ ꓠꓬꓲꓽ ꓪꓽ ꓕꓯ ꓢꓲ ꓢꓯꓼ ꓙꓳˍ ꓥ꓿ ꓙꓬ ꓝꓲꓸ ꓗꓪ ꓠꓬꓲꓽ ꓪꓽ ꓔ ꓠꓬ ꓪ ꓜꓲ ꓡꓱˍ ꓥ ꓐꓯ ꓕꓲ ꓕꓲ ꓗꓹ ꓐꓷ꓿ ꓖꓳ ꓡꓱ ꓠꓬꓲ ꓮ ꓡꓲ ꓐꓯ ꓪ ꓜꓲ ꓕꓲˍ ꓟ ꓗꓪ ꓐꓰ ꓪ ꓜꓲ ꓢꓯꓼ ꓪꓽ ꓙꓳˍ꓿ ꓖꓳ ꓡꓱ ꓠꓬꓲ ꓠꓬꓲꓸ ꓟꓲ ꓣꓳ ꓪꓴ-ꓢ ꓔꓯ ꓢꓷꓸˍ ꓟ ꓢꓲ ꓒꓽ ꓔꓯ ꓢꓷꓸˍ ꓟ ꓣꓳ ꓡꓰ ꓮ ꓡꓲ ꓕꓲ ꓙꓲ ꓟ ꓢꓷꓸˍ ꓥ꓿ ꓣꓳ ꓮ ꓡꓲ ꓕꓲ ꓙꓲ ꓟ ꓢꓷꓸˍ ꓐꓯˍ ꓟ ꓣꓳ ꓢꓪ ꓠꓬꓲ ꓡꓯ꓾ ꓣꓳ ꓓꓵꓽ ꓙꓽ ꓠꓬꓲ ꓡꓯ꓿ ꓟꓸ ꓒ ꓕꓲ ꓣꓳ ꓕꓲ ꓡꓰ ꓐꓯˍ ꓠꓬꓲꓸ ꓟꓲ ꓥꓪ ꓬꓰ-ꓢꓴ ꓔꓯ ꓟꓳꓻ ꓪ ꓡꓰ ꓪ ꓐꓯˍ꓿ ꓮ ꓪꓽ ꓕꓲ ꓟ ꓟꓸ ꓒ ꓕꓲ ꓟ ꓮ ꓡꓲ ꓐꓯˍ ꓐꓯ ꓕꓯ ꓬꓲ ꓠꓬ ꓠꓬꓲꓸ ꓠꓯ ꓪꓴ-ꓢ ꓐꓰ ꓙꓻ ꓡꓯꓽ ꓘꓳ ꓟ ꓟꓶ ꓥ ꓐꓴ ꓓꓴ ꓪꓴ-ꓢ ꓔꓯ ꓟꓳꓻ ꓕꓱ ꓡꓱ ꓐꓯˍ ꓥꓳ꓿ ꓢꓲꓽ ꓫꓬ ꓕꓳ ꓕꓲ ꓟ ꓠꓽ ꓪꓴ-ꓢ ꓒꓬꓱꓽ ꓟꓳꓻ ꓪ ꓓꓴˍ ꓟ ꓥ꓿ ꓪꓴ-ꓢ ꓒꓬꓱꓽ ꓟꓳꓻ ꓠꓲꓹ ꓫꓵˍ ꓠꓬ ꓢꓲꓽ ꓫꓬ ꓕꓳ ꓟ ꓵ ꓥ ꓟꓽ ꓥ꓿ ꓪꓴ-ꓢ ꓒꓬꓱꓽ ꓔꓯ ꓧꓪ ꓠꓲꓹ ꓛꓲ ꓠꓬ ꓢꓲꓽ ꓫꓬ ꓕꓳ ꓟ ꓵ꓿ ꓠꓴ ꓢꓲꓽ ꓫꓬ ꓕꓳ ꓟ ꓬꓲ ꓕꓸ ꓥꓪꓽ ꓑꓶ ꓜꓲ ꓥ ꓖꓶ ꓠꓴ ꓖꓪ ꓟꓽ ꓵ ꓠꓬ ꓪꓴ-ꓢ ꓒꓬꓱꓽ ꓔꓯ ꓟꓳꓻ ꓟꓽ ꓓ꓿ ꓢꓲꓽ ꓫꓬ ꓕꓳ ꓵ ꓠꓯꓼ ꓢꓲ ꓠꓲ ꓪꓴ-ꓢ ꓒꓬꓱꓽ ꓔꓯ ꓣꓳ ꓟꓳꓻ ꓪ ꓓꓻ ꓥ꓿ ꓪꓴ-ꓢ ꓠꓲꓹ ꓟ ꓙꓲˍ ꓟ ꓔꓯ ꓢꓷꓸ ꓪ ꓓꓻ ꓥ꓿ ꓪꓴ-ꓢ ꓣꓳ ꓔꓯ ꓮ ꓡꓲ ꓙꓽ ꓗꓪ ꓟ ꓖꓶ ꓢꓷꓸ ꓪ ꓓꓻ ꓥ꓿ ꓖꓳ ꓡꓱ ꓠꓬꓲ ꓪꓴ-ꓢ ꓐꓯ ꓘꓶꓽ ꓔꓯ ꓣꓳ ꓵ ꓪ ꓠꓹ ꓟ ꓕꓽ ꓟꓲ ꓡꓰ ꓝꓲ ꓥ꓿ ꓕꓲ ꓧꓪꓹ ꓙꓳˍ ꓕꓯ ꓞꓳ ꓐꓳ ꓒ ꓟꓲ ꓓꓳꓽ ꓙꓳ ꓢꓴ꓾ ꓮ ꓟꓬ ꓟꓽ ꓞꓲ ꓟꓲ ꓓꓳꓽ ꓙꓳ ꓢꓴ꓾ ꓒꓴ ꓙꓳ ꓢꓴ ꓕꓲ ꓣꓳ ꓙꓳˍ ꓙꓳ꓿ ꓬꓲ ꓔꓯ ꓠꓬ ꓦꓳ-ꓡꓲ-ꓪꓴ ꓗꓪ ꓥ ꓢꓯꓸ ꓐꓬꓱꓽ ꓗꓽ ꓠꓬꓲ ꓢꓴ ꓔꓯ ꓗꓷ ꓢꓷꓸˍ꓿ ꓮ ꓡ ꓧꓪꓽ ꓒꓴ ꓒ ꓥ ꓛꓲˍ ꓖꓳ ꓟ ꓡꓰ ꓢꓴ ꓔꓯ ꓮ ꓕꓯ ꓠꓬ ꓕꓲ ꓠꓬꓲ ꓙꓳ ꓠꓬ ꓬꓲ ꓦꓵꓻ ꓦꓬꓼ ꓠꓬꓲ꓾ ꓬꓲ ꓦꓬꓼ ꓠꓬꓲ ꓑꓮꓲ ꓓꓽ ꓟ ꓬꓰˍ꓿ ꓬꓲ ꓦꓬꓼ ꓠꓬꓲ ꓑꓮꓲ ꓓꓽ ꓟ ꓬꓰ ꓕꓯ ꓦꓳ-ꓡꓲ-ꓪꓴ ꓗꓪ ꓡ ꓞꓳ ꓔꓯ ꓗꓷ ꓘꓴ꓿ ꓪ ꓔꓯ ꓟꓸ ꓒ ꓞꓳ ꓟꓳꓽ ꓐꓳ ꓔꓯ ꓟꓲ ꓘꓴ ꓢꓲ ꓠꓲ ꓬꓲ ꓦꓵꓻ ꓦꓬꓼ ꓠꓬꓲ ꓗꓪ ꓗꓹ ꓛꓲ ꓛꓲ ꓕꓱ ꓡꓰ ꓮꓽ ꓙꓵ ꓢꓲ ꓜꓲ ꓑꓲ ꓡꓳ ꓙꓳ꓿ ꓮ ꓕꓯ ꓠꓬ ꓟꓴꓽ ꓖꓪ ꓕꓳ 23 ꓕꓱ ꓕꓱ ꓟ ꓠꓬ ꓦꓳ-ꓡꓲ-ꓪꓴ ꓒ ꓘꓶꓸ ꓟꓲ ꓓꓳꓽ ꓙꓳ ꓢꓴ ꓟ ꓔꓯ ꓧꓶꓸ ꓕꓯ ꓵ ꓝꓲˍ ꓙꓳ꓿ ꓬꓰ ꓧꓳꓽ ꓧꓪ ꓠꓬ ꓮ ꓣꓳ ꓡꓳ ꓒ ꓥ ꓡꓳ ꓪꓴꓸ ꓠꓬꓲ ꓠꓬꓲˍ ꓐꓰ ꓦꓳ-ꓡꓲ-ꓪꓴ ꓬꓲ ꓒ ꓠꓽ ꓬꓲ ꓪꓽ ꓟꓷꓽ ꓠꓷꓹ ꓮꓽ ꓘꓶꓸ ꓓꓻ ꓟ ꓮ ꓟꓶ ꓢꓯꓸ ꓐꓬꓱꓽ ꓕꓲ ꓫꓵꓽ ꓫꓵꓽ ꓗꓽ ꓔꓳ ꓗꓽ ꓠꓬꓲ ꓠꓹ ꓟ ꓬꓲ ꓪꓽ ꓜꓲ ꓠꓲ ꓕꓱ ꓫꓵꓽ ꓟ ꓮꓽ ꓮ ꓟꓬ ꓟꓽ ꓞꓳ ꓕꓱ ꓗꓳ ꓪꓽ ꓠꓬꓲ ꓠꓬꓲ ꓐꓯ ꓔꓯ ꓢꓴ ꓪꓽ ꓐꓴ ꓖꓶ ꓡꓯꓼ ꓗꓪ ꓓꓶꓽ ꓡꓳ꓿ ꓮ ꓡꓯ ꓟꓸ ꓒ ꓞꓳ ꓟꓳꓽ ꓟ ꓜꓽ ꓜꓽ ꓙꓽ ꓥꓳ ꓟ ꓔꓽ ꓢꓴ ꓟꓸ ꓒ ꓟ ꓕꓲ ꓧꓪ ꓕꓱ ꓤ ꓙꓳ꓿ ꓬꓲ ꓧꓳꓽ ꓧꓪ ꓠꓬ ꓥꓪ ꓮ ꓣꓳ ꓡꓳ ꓒ ꓥ ꓡꓳ ꓐꓰ ꓛꓱ ꓛꓱ ꓠꓬꓲ ꓐꓰ ꓕꓱ ꓡꓱ ꓵ ꓗꓷ ꓡꓯ ꓞꓳ ꓤ ꓙꓵ ꓠꓬ ꓟꓬ ꓐꓲ ꓓꓳ ꓡꓳ꓿ ꓟꓸ ꓒ ꓬꓲ ꓠꓬ ꓠꓲꓹ ꓟ ꓗꓪ ꓐꓰ ꓟꓸ ꓟꓲ ꓕꓱ ꓕꓲ ꓝꓲ ꓡꓯ ꓵ ꓟ ꓑꓶꓸ ꓓꓴ꓾ ꓟꓸ ꓟꓲ ꓕꓱ ꓕꓲ ꓕꓲ ꓵ ꓟ ꓑꓶꓸ ꓓꓴ ꓮꓽ ꓙꓵ ꓢꓴ ꓠꓬ ꓟꓬ ꓐꓲ ꓞꓰꓻ ꓡꓳ꓿ ꓖꓳ ꓕꓯ ꓠꓬ ꓮꓽ ꓢꓳ ꓵ ꓦꓳ-ꓡꓲ-ꓪꓴ ꓵ ꓒ ꓟ ꓥ ꓟꓸ ꓟꓲ ꓵ ꓒ ꓟ ꓡ ꓢꓲ ꓠꓲ ꓟꓸ ꓒ ꓟ ꓔꓯ ꓡ ꓢꓲ ꓠꓲ ꓟꓸ ꓒ ꓞꓳ ꓟꓳ ꓥꓪ ꓠꓬ ꓟꓴꓽ ꓖꓪ ꓕꓳ ꓶ 23 ꓕꓱ ꓕꓱ ꓟ ꓔꓯ ꓢꓷꓸ ꓥ꓿ ꓖꓳ ꓡꓱ ꓥꓶ ꓠꓴ ꓠꓬ ꓟꓴꓽ ꓖꓪ ꓕꓳ ꓶ 23 ꓕꓱ ꓬꓲ ꓢꓲ ꓒꓽ ꓮ ꓣꓳ ꓡꓳꓸ ꓒ ꓚꓵ ꓔꓯ ꓢꓷꓸ ꓥ ꓐꓯ ꓡꓳ꓿ ꓖꓳ ꓡꓱ ꓚꓴ ꓒꓯꓹ ꓐꓴ ꓠꓬꓲꓸ ꓟꓲ ꓣꓳ ꓡꓰ ꓬꓰ-ꓢꓴ ꓙꓲ-ꓢꓴ ꓔꓯ ꓢꓷꓸ ꓟ ꓣꓳ ꓡꓰ ꓮ ꓡꓲ ꓡꓰ ꓢꓷꓸ ꓥ꓿ ꓪꓴ-ꓢ ꓔꓯ ꓢꓷꓸ ꓕꓯ ꓠꓬꓲ ꓪꓴ-ꓢ ꓬꓲ ꓔ ꓙ ꓥꓳ꓾ ꓪꓴ-ꓢ ꓬꓲ ꓛꓵꓽ ꓓꓳ ꓥꓳ ꓐꓯ ꓠꓬꓲ ꓬꓲ ꓙ ꓟꓳ ꓘꓶꓽ ꓟ ꓥ꓿ ꓖꓳ ꓡꓱ ꓣꓳ ꓠꓲꓹ ꓟ ꓪꓴꓽ ꓓꓴ ꓥ꓿ ꓠꓴ ꓔꓯ ꓥꓪ ꓔ ꓙ ꓥꓳ ꓫꓱꓽ ꓡꓰ ꓟꓴ ꓔꓯ ꓥ ꓝꓲ ꓟ ꓔ ꓙ ꓗ ꓝꓲ ꓟ ꓕꓲ ꓡꓰ ꓠꓬꓲ ꓟ ꓣꓳ ꓖꓶ ꓠꓲꓹ ꓟ ꓡꓱ ꓠ ꓗꓹ ꓥꓳ ꓡ ꓗ꓿ ꓠꓴ ꓔꓯ ꓔ ꓙ ꓟ ꓠꓴ ꓔꓯ ꓬꓲꓻ ꓙ ꓟ ꓠꓴ ꓔꓯ ꓠꓲꓹ ꓠꓵ ꓟ ꓔꓯ ꓣꓳ ꓖꓶ ꓢꓯꓼ ꓔ ꓡ ꓟ ꓥ꓿ ꓮ ꓒꓴ ꓒꓳ ꓠꓴ ꓔꓯ ꓢꓲꓽ ꓙꓰ ꓟ ꓐꓯ ꓓ ꓫꓱ ꓟ ꓪꓳ ꓔꓬ ꓔꓬ ꓟ ꓙꓰ ꓓ ꓮ ꓔꓳ ꓗꓶꓸ ꓓ ꓐꓳ ꓘꓶꓸ ꓕꓯ ꓓ ꓦꓲ ꓢꓲ ꓒ ꓦꓲ ꓢꓲ ꓟ ꓠꓬꓲ ꓫꓵ ꓙꓳ꓿ ꓮ ꓕꓯ ꓬꓲ ꓢꓲ ꓒ ꓟ ꓠꓲ ꓮ ꓐꓶ ꓮ ꓒꓴ ꓟꓳ ꓮ ꓟꓲ ꓠꓴ ꓠꓽ ꓥꓪ ꓔꓯ ꓠꓲꓹ ꓠꓵ ꓕꓲ ꓘꓶꓸ ꓟ ꓐꓯ ꓡ ꓠꓬꓲ ꓐꓯ ꓙꓰ꓿ ꓮ ꓡꓲ ꓐꓯ ꓖꓯ ꓠꓴ ꓔꓯ ꓐꓯ ꓞꓲꓼ ꓞꓲꓼ ꓙ ꓢꓴ ꓟ ꓮ ꓡꓲ ꓟ ꓐꓯ ꓢꓴ ꓡ ꓡ ꓙꓳ꓿ ꓡ ꓜꓲ ꓔꓲ ꓚ ꓢꓴ ꓟ ꓮ ꓡꓲ ꓟ ꓢꓴ ꓡ ꓡ ꓙꓳ꓿ ꓗꓴ ꓡꓱ ꓠꓬꓲ ꓛꓳ ꓒꓯꓹ ꓐꓴ ꓣꓳ ꓔꓯ ꓮ ꓟꓬ ꓟꓽ ꓞꓲ ꓠꓲꓹ ꓠꓵ ꓢꓴ ꓮ ꓟꓬ ꓟꓽ ꓞꓲ ꓣꓳ ꓔꓯ ꓬꓲꓻ ꓙ ꓔ ꓙ ꓢꓴ ꓪꓴ-ꓢ ꓓꓰ ꓠꓴ ꓔꓯ ꓕꓱ ꓡꓱ ꓬꓲꓻ ꓙ ꓟ ꓕꓱ ꓡꓱ ꓔ ꓙ ꓟ ꓠꓴ ꓔꓯ ꓕꓱ ꓡꓱ ꓚꓬꓴ ꓙ ꓟ ꓣꓳ ꓖꓶ ꓗꓹ ꓛꓲ ꓛꓲ ꓮ ꓔꓯ ꓖꓶ ꓢꓯꓼ ꓙꓳ ꓙꓳ ꓗꓷ ꓗ ꓡ ꓝꓲ ꓡꓯ꓿ ꓗꓴ ꓗꓴ ꓮ ꓠꓬꓲ ꓐꓯ ꓖꓶ ꓬꓲ ꓢꓯꓼ ꓟꓽ ꓓꓳ ꓮ ꓠꓬꓲ ꓪꓴ-ꓢ ꓠꓬ ꓠꓬꓲ ꓙꓵꓻ ꓣꓳ ꓔꓯ ꓖꓶ ꓕꓱ ꓔꓬ ꓖꓶ ꓬꓲ ꓢꓯꓼ ꓙ ꓖꓶ ꓟꓽ ꓓꓳ ꓥ ꓝꓲ ꓟ ꓥ ꓚꓲ ꓟ ꓕꓱ ꓡꓱ ꓫꓬ ꓟ ꓥ ꓥ ꓥ ꓚꓲ ꓟ ꓐꓯ ꓟ ꓥ꓿ ꓪꓴ-ꓢ ꓫꓬ ꓟꓳ ꓟ ꓥꓪ ꓠꓴ ꓥꓪ ꓔꓯ ꓕꓱ ꓡꓱ ꓠꓲꓹ ꓠꓵ ꓠꓬꓲ ꓥꓪ ꓔꓯ ꓠꓴ ꓔ ꓙ ꓠꓬꓲ ꓪꓴ-ꓢ ꓫꓬ ꓟꓳ ꓟ ꓕꓱ ꓡꓱ ꓐꓯ ꓠ ꓗꓹ ꓥꓳ ꓡꓯ ꓥ꓿ ꓖꓳ ꓡꓱ ꓠꓬꓲ ꓪꓴ-ꓢ ꓔꓯ ꓢꓷꓸ ꓟ ꓡ ꓞꓳ ꓔꓯ ꓠꓬ ꓪꓴ-ꓢ ꓠꓬꓲ ꓔꓯ ꓔ ꓙ ꓥꓳ ꓕꓱ ꓡꓱ ꓐꓯˍ ꓥ꓿ ꓪꓴ-ꓢ ꓔꓯ ꓠꓲꓹ ꓠꓵ ꓢꓴ ꓬꓲ ꓟꓲ ꓔꓯ ꓢꓷꓸ ꓢꓴ ꓔꓯ ꓠꓬ ꓪꓴ-ꓢ ꓠꓬ ꓕꓶꓻ ꓕꓶꓻˍ ꓐꓰ ꓔꓬ ꓕꓶꓻ ꓡꓰ ꓝꓲˍ ꓥꓳ ꓕꓱ ꓡꓱ ꓐꓯ ꓖꓶ ꓡ ꓥ꓿ ꓖꓳ ꓡꓱ ꓠꓬꓲ ꓣꓱꓽ ꓠꓬ ꓪꓴ-ꓢ ꓔꓯ ꓢꓷꓸˍ ꓟ ꓗꓪ ꓠꓬ ꓮ ꓕꓯ ꓥ ꓟꓲ ꓠꓲꓹ ꓟ ꓠꓯꓸꓼ ꓗꓪ ꓕꓶꓻ ꓡꓰ ꓝꓲ ꓡꓯ꓿ ꓬꓳ-ꓦ ꓕꓳ 17 ꓕꓱ 3 ꓝꓲ ꓗꓪ ꓠꓬ ꓢꓲ ꓒꓽ ꓬꓰ-ꓢꓴ ꓔꓯ ꓢꓷꓸˍ ꓟ ꓠꓬ ꓕꓲ ꓞꓲꓼ ꓕꓲ ꓑ ꓢꓯꓼ ꓟꓬ ꓥ ꓡꓳ ꓐꓯˍ꓿ ꓖꓳ ꓡꓱ ꓮꓽ ꓘꓶꓸ ꓗꓹ ꓛꓲ ꓠꓲꓹ ꓗꓪ ꓫꓵ ꓓꓴ ꓙꓳˍ ꓥ ꓥ꓿ ꓖꓳ ꓡꓱ ꓠꓬꓲꓸ ꓟꓲ ꓣꓳ ꓪꓴ-ꓢ ꓐꓰ ꓙꓻ ꓡꓯꓽ ꓘꓳˍ ꓟ ꓢꓲ ꓒꓽ ꓔꓯ ꓙꓻ ꓡꓯꓽ ꓘꓳˍ ꓟ ꓣꓳ ꓠꓬ ꓮ ꓡꓲ ꓕꓲ ꓙꓶꓻ ꓟ ꓗꓪ ꓑꓲꓸˍ꓿ ꓮ ꓡꓲ ꓕꓲ ꓙꓶꓻ ꓟ ꓗꓪ ꓑꓲꓸˍ ꓟ ꓣꓳ ꓮ ꓡꓲ ꓙꓻ ꓓꓴ ꓥ꓿ ꓮ ꓟꓶ ꓠꓻ ꓓꓴ ꓒꓬꓽ ꓓꓴ ꓟ ꓥ ꓬꓲ ꓧꓶ ꓠꓻ ꓢꓴ ꓔꓯ ꓕꓲ ꓫꓵꓽ ꓔ ꓟꓳ ꓟꓲ ꓔ ꓠꓲ ꓙꓽ ꓔ ꓟꓳ ꓟꓲ ꓔ ꓬꓲ ꓘꓴꓽ ꓬꓲ ꓘꓴꓽ ꓧꓳꓽ ꓢꓲꓽ ꓐꓰ ꓠꓲ ꓗꓷ ꓫꓵꓽ ꓪꓴꓸ ꓟ ꓠꓽ ꓗꓷ ꓫꓵꓽ ꓐꓯ ꓫꓵꓽ ꓑꓽ ꓓꓻ ꓐꓯˍ ꓟ ꓥ ꓫꓵꓽ ꓡꓯꓹ ꓓꓴ ꓫꓵꓽ ꓜꓳꓽ ꓓꓴ ꓬꓲ ꓫꓵꓽ ꓕꓲ ꓟ ꓠꓲ ꓕꓱ ꓡꓱ ꓗꓷ ꓥ ꓐꓯˍ꓿ ꓮ ꓕꓽ ꓪꓴꓸ ꓟ ꓠꓬ ꓢ ꓖ ꓗꓷ ꓐꓷˍ꓿ ꓞꓳ ꓟꓳꓽ ꓟ ꓔꓯ ꓠꓬ ꓮꓽ ꓘꓶꓸ ꓢꓷꓸ ꓢꓲ ꓟ ꓠꓯ ꓠꓲ ꓡ ꓚꓰ ꓘꓪ ꓕ ꓐꓯ ꓗꓷ ꓩꓴ ꓡ ꓐꓷ꓿ ꓮ ꓐꓯ ꓕ ꓙꓲ ꓟ ꓟ ꓟ ꓖꓶ ꓠꓽ ꓧꓶꓽ ꓟ ꓔꓯ ꓓꓯ ꓐꓷ ꓐꓯꓳ ꓕꓲ꓿ ꓮ ꓑ ꓕꓲ ꓟ ꓡꓰ ꓕꓲ ꓗꓪ ꓡꓯꓼ ꓓꓵꓽ ꓗꓪ ꓕ ꓠꓬꓲ ꓩꓴ ꓡ ꓕ ꓙꓳ ꓠꓽ ꓧꓶꓽ ꓟ ꓙꓳ ꓐꓷ ꓐꓯ ꓙꓳ ꓠꓲ ꓓꓳ ꓟ ꓝꓲ ꓗꓷ ꓮ ꓡꓯ ꓠꓽ ꓧꓶꓽ ꓟ ꓟꓬꓽ ꓡꓰ ꓐꓷ꓿ ꓠꓽ ꓧꓶꓽ ꓙ ꓟ ꓟꓽ ꓫꓱꓸ ꓥ꓿ ꓮ ꓪꓴꓸ ꓕꓲ ꓫꓵꓽ ꓖꓽ ꓗꓹ ꓣꓳ ꓟ ꓥ ꓟ꓿ ꓖꓳ ꓠꓬꓲꓸ ꓟꓲ ꓣꓳ ꓡꓰ ꓬꓰ-ꓢꓴ ꓙꓲ-ꓢꓴ ꓔꓯ ꓣꓳ ꓢꓷꓸˍ ꓟ ꓬꓲ ꓧꓶꓽ ꓕꓲ ꓟ ꓣꓳ ꓠꓯꓸꓼ ꓗꓪ ꓮ ꓟꓬ ꓛꓲ ꓓꓯ ꓡ ꓪ꓿ ꓣꓳ ꓠꓯꓸꓼ ꓗꓪ ꓮ ꓟꓬ ꓛꓲ ꓓꓯ ꓡ ꓪ꓿ ꓮ ꓟꓲ ꓡꓰ ꓠꓬꓲꓸ ꓟꓲ ꓡꓰ ꓢ ꓠꓯꓼ ꓡꓰ ꓮ ꓡꓲ ꓓꓯ ꓡ ꓓꓴ ꓥ꓿ ꓡꓯꓼ ꓫꓵ ꓓꓴ ꓙ ꓠꓬꓲ ꓡꓯ ꓥ꓿ ꓪꓴ-ꓢ ꓔꓯ ꓚꓵ ꓚꓵ ꓢꓷꓸˍ ꓟ ꓠꓯꓸꓼ ꓗꓪ ꓕꓶꓻ ꓡꓰ ꓝꓲ ꓡꓯ ꓐꓰ ꓕꓱ ꓡꓱ ꓢꓯꓼ ꓖꓶ ꓠꓲꓹ ꓫꓵ ꓪ ꓥ꓿ ꓖꓳ ꓡꓱ ꓠꓬꓲ ꓢꓯꓸ ꓕꓲ ꓘꓶꓽ ꓗꓪ ꓟ-ꓕꓲ-ꓕꓳ ꓗꓪ ꓡꓳꓸ ꓠꓬꓲ ꓡꓯ꓿ ꓟ-ꓕꓲ-ꓕꓳ 7 ꓕꓱ ꓗꓪ꓾ ꓟ-ꓕꓲ-ꓕꓳ 7 ꓕꓱ 21 ꓐꓰ 23 ꓥꓪ ꓠꓲ ꓵ ꓩ ꓠꓲ ꓥ ꓞꓹ ꓞꓹ꓾ 21 ꓐꓰ 23 ꓥꓪ ꓔꓯ ꓢꓲ ꓒꓽꓳ ꓢꓲ ꓒꓽꓳ ꓘꓴ ꓢꓴ ꓮꓽ ꓙꓵ ꓟꓴꓽ ꓗꓪ ꓗꓴꓷꓼ ꓗꓪ ꓟꓽ ꓓꓵ ꓡꓰ꓿ ꓟꓴꓽ ꓗꓪ ꓗꓪ ꓔꓬ ꓟ ꓥꓪ ꓐꓹ ꓐ ꓠꓲꓹ ꓡꓶꓽ ꓛꓳ ꓢꓴ ꓡꓰ ꓓꓵꓽ ꓙꓽˍ ꓥꓳ꓿ ꓐꓯ ꓟꓴ ꓘꓶꓽˍ ꓟ ꓦꓰꓼ ꓠꓬꓲ ꓗꓪ ꓠꓬ ꓡ ꓞꓳ ꓮꓽ ꓟꓬꓹ ꓥꓪ ꓔꓯ ꓡ ꓢꓲ ꓢꓲ ꓒꓽꓳ ꓢꓲ ꓒꓽꓳ ꓥꓪ ꓠꓴꓽ ꓠꓬ ꓠꓴ ꓟꓲ ꓗꓪ ꓐꓰ ꓟꓷꓽ ꓠꓷꓹ ꓝꓲˍ ꓠꓬꓲꓳ꓾ ꓠꓴ ꓟꓲ ꓗꓪ ꓐꓰ ꓠꓲꓽ ꓖꓼ ꓓꓳ ꓠꓬꓲꓳ꓾ ꓠꓴ ꓟꓲ ꓗꓪ ꓐꓰ ꓪꓽ ꓠꓬꓲˍ ꓟ ꓟꓲꓽ ꓮꓽ ꓟꓬꓹ ꓬꓰ ꓠꓬꓲꓳ ꓐꓯˍ ꓡꓳ꓿ ꓖꓳ ꓕꓯ ꓥꓪ ꓠꓬ ꓬꓲ ꓔꓯ ꓥꓶˍ ꓟ ꓬꓰ ꓢꓴ ꓐꓴꓳ꓾ ꓠꓴ ꓪꓽ ꓔꓯ ꓥꓪ ꓮ ꓕꓯˍ ꓟꓲ ꓟꓽ ꓢꓷꓸ ꓠꓬꓲ꓾ ꓥꓪ ꓔꓯˍ ꓐꓰ ꓧꓹ ꓙꓰ ꓐꓰ ꓐꓯ ꓖꓶˍ ꓥꓳ꓿ ꓕꓲ ꓗꓪ ꓐꓯ ꓕꓯ ꓠꓬ ꓢꓷꓸˍ ꓟ ꓕꓲ ꓗꓪ ꓟꓽ ꓥ꓿ ꓢꓷꓸˍ ꓟ ꓗꓪ ꓐꓰ ꓪꓴ-ꓢ ꓔꓯ ꓣꓱꓽ ꓙˍ ꓟ ꓙꓳˍ ꓐꓯˍ ꓟꓽ ꓥ꓿ ꓥꓪ ꓠꓬ ꓕꓱ ꓡꓱ ꓫꓵꓽ ꓖꓶ ꓬꓰ ꓠꓬꓲꓳ꓾ ꓟꓷꓽ ꓠꓷꓹ ꓖꓶ ꓝꓸ ꓠꓬꓲꓳ꓾ ꓪꓽ ꓠꓬꓲˍ ꓟ ꓖꓶ ꓬꓰ ꓠꓬꓲꓳ꓾ ꓓꓵꓽ ꓙꓽ ꓟꓶˍ ꓟ ꓖꓶ ꓬꓰ ꓠꓬꓲꓳ ꓕꓱ ꓡꓱ ꓐꓯꓳ꓿ ꓖꓳ ꓡꓱ ꓟꓲ ꓬꓲ ꓟꓶꓽ ꓗꓪ ꓣꓳ ꓢꓲ ꓒꓽ ꓠꓬ ꓡꓰ ꓐꓯ ꓥꓪ ꓠꓬꓲ ꓠꓴ ꓔꓯ ꓟꓽ ꓢꓷ ꓐꓯˍ ꓟ꓿ ꓮ ꓠꓯ ꓕꓲ ꓜꓲ ꓡꓱꓸꓼ ꓣꓳ ꓦ ꓡꓱ ꓢꓲ ꓠꓲꓹ ꓟꓶˍ ꓣꓳ ꓔꓯ ꓠꓴ ꓔꓯ ꓟꓽ ꓢꓷꓸ ꓟ ꓐꓯˍ ꓡ ꓠꓽ ꓣꓳ ꓖꓶ ꓮ ꓡꓲ ꓬꓰ ꓟꓽ ꓠ ꓗꓷ ꓟ ꓮꓽ ꓢꓳ ꓐꓯˍ ꓟ ꓟꓽ ꓥ꓿ ꓣꓳ ꓠꓬ ꓮ ꓐꓳ ꓠꓴ ꓔꓯ ꓢꓷꓸ ꓡꓯ ꓐꓯ ꓔ ꓮ ꓐꓳ ꓥꓪ ꓟꓽ ꓟꓳꓻ ꓝꓳ ꓡꓯ ꓠꓴ ꓮ ꓐꓳ ꓣꓳ ꓕꓲ ꓪꓺꓼ ꓙ ꓙꓽ ꓡꓯ ꓟꓽ ꓢꓷꓸ ꓐꓯ ꓔ ꓣꓳ ꓖꓶ ꓮ ꓔꓯ ꓝꓲ ꓡꓰ ꓗꓷ ꓡꓰ ꓥ꓿ ꓠ ꓠꓬꓲ ꓢꓴ ꓛꓵꓽ ꓠꓬꓲ ꓢꓲꓽ ꓡ ꓖꓳ ꓟ ꓕꓲ ꓢꓲ ꓣꓳ ꓚꓬꓴ ꓟꓯꓼ ꓡꓳꓹ ꓬꓰˍ ꓟ ꓦꓬꓼ ꓠꓬꓲ ꓗꓪ ꓪꓴ-ꓢ ꓡꓰ ꓢꓲ ꓒꓽ ꓡꓰ ꓠꓴ ꓔꓯ ꓟꓽ ꓢꓷꓸ ꓟ ꓐꓯ ꓡ ꓕꓲ ꓕꓶꓻ ꓟ ꓠꓽ ꓮ ꓡꓲ ꓡꓰ ꓬꓰ ꓟꓽ ꓠ ꓪ꓿ ꓮ ꓗꓪ ꓠꓬ ꓣꓳ ꓠꓬ ꓢꓲ ꓓꓴ ꓟꓽ ꓙꓳ꓾ no more choice ꓟꓽ ꓥ꓾ ꓢꓲ ꓓꓴ ꓠꓱꓸ ꓐꓯ ꓟꓽ ꓙꓳ ꓪ꓿ ꓛꓬꓼ ꓟꓵˍ ꓙꓰ ꓠꓹ ꓟ ꓔꓲ ꓥꓳ ꓪ꓿ ꓖꓳ ꓡꓱ ꓠꓬꓲ ꓣꓳ ꓠꓬ ꓢꓲ ꓒꓽ ꓔꓯ ꓢꓷꓸˍ ꓟ ꓠꓬ ꓛꓲ ꓛꓲ ꓢꓷꓸ ꓕꓶꓻ ꓡꓯꓼ ꓢꓲ ꓠꓲ ꓮ ꓕꓱ ꓟ ꓥꓪ ꓤ ꓣꓳ ꓦ ꓡꓯ꓾ ꓕꓱ ꓟ ꓥꓪ ꓟꓲꓽ ꓡꓲ ꓬꓰ ꓡꓯ ꓐꓯ ꓕꓯ ꓣꓳ ꓠꓬ ꓪꓴ-ꓢ ꓟꓲꓽ ꓙꓬ ꓗꓪ ꓣꓳ ꓠꓬ ꓪ ꓜꓲ ꓟꓲ ꓓꓳꓽ ꓢ ꓓꓳ ꓡꓰ ꓙꓳ ꓙꓳ ꓪꓴ-ꓢ ꓥꓳ ꓡꓯ ꓐꓯ ꓠꓴ ꓟ ꓟꓶ ꓥ꓿ ꓗꓹ ꓛꓲ ꓛꓲ ꓐꓰ ꓪꓴ-ꓢ ꓟꓲꓽ ꓙꓬ ꓗꓪ ꓕꓲ ꓗꓹ ꓛꓲ ꓟ ꓗꓹ ꓛꓲ ꓥ꓾ ꓗꓹ ꓛꓲ ꓥꓳ ꓡꓯ꓿ ꓖꓳ ꓡꓱ ꓠꓬꓲ ꓣꓳ ꓠꓬ ꓪꓴ-ꓢ ꓔꓯ ꓢꓷꓸˍ ꓟ ꓗꓪ ꓠꓬ ꓢꓷꓸ ꓕꓶꓻ ꓡꓰ ꓝꓲ ꓡꓯ꓿ ꓮꓽ ꓔꓳ ꓔꓳ ꓬꓲ ꓟꓬꓱ ꓛꓲ ꓡꓰ ꓟꓽ ꓥ ꓐꓷ ꓥ꓿ ꓖꓳ ꓡꓱ ꓠꓬꓲ ꓪꓴ-ꓢ ꓔꓯ ꓢꓷꓸ ꓢꓴ ꓔꓯ ꓠꓬ ꓪꓴ-ꓢ ꓡꓰ ꓛꓵꓽ ꓔꓴˍ ꓐꓷ ꓐꓯˍ ꓟ ꓢ ꓘꓶꓽ ꓕꓲ ꓘꓶꓽ ꓗꓪ ꓠꓬ ꓙ ꓣꓳꓽ ꓢꓴ ꓔꓯ ꓪꓴ-ꓢ ꓛꓵꓽ ꓔꓴˍ ꓡꓳ ꓥ꓿ ꓗꓪ ꓣꓳ ꓵ ꓠꓹ ꓟ ꓒꓲ-ꓡꓲ-ꓒꓲ ꓕꓳ ꓶ ꓗꓪ ꓵ ꓡꓯ ꓥ꓿ 2 ꓕꓱ 5 ꓝꓲꓸ ꓗꓪ ꓐꓰ 8 ꓝꓲꓸ ꓗꓪ ꓥꓪ ꓠꓲ ꓵ ꓩꓴ ꓡ ꓞꓽ ꓞꓽ ꓥ ꓕꓱ ꓡꓱ ꓐꓯˍ꓿ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓠꓴ ꓪꓽ ꓠꓯꓸꓼ ꓗꓪˍ ꓟꓲ ꓓꓯꓹ ꓝꓲ꓿ ꓬꓲ ꓠꓬ ꓪꓴ-ꓢ ꓒꓬꓱꓽ ꓙꓳ ꓞꓹˍ ꓟꓲ ꓪꓴ-ꓢ ꓐꓰ ꓔꓱꓹ ꓪꓴꓸ ꓥ ꓟ ꓟꓲ ꓓꓳꓽ ꓔꓯ ꓧꓳꓸ ꓧꓳ ꓟꓽ ꓬꓯꓼ ꓐꓰ ꓟꓽ ꓓꓵꓽ ꓙꓽ ꓙꓽ ꓬꓲ ꓚꓲꓸ ꓛꓬ ꓔꓯ ꓧꓳꓸ ꓧꓳ ꓗꓷ ꓢꓲ ꓚꓳ ꓑꓸ ꓒꓬꓱꓽ ꓣꓴ ꓢꓲ ꓠꓬꓲ ꓞꓳ ꓤ ꓒꓬꓱꓽ ꓶꓻ ꓡꓰˍ ꓡꓳ꓿ ꓬꓲ ꓠꓬ ꓞꓳ ꓤ ꓒꓬꓱꓽ ꓙꓳ ꓞꓹ ꓢꓲ ꓬꓲ ꓚꓲꓸ ꓛꓬ ꓔꓯ ꓵ ꓡꓰ ꓢꓲ ꓠꓬꓲ ꓡꓯꓼ ꓐꓳ ꓔꓶꓸ ꓓꓴ ꓗꓪ ꓫꓵꓻ ꓗꓪ ꓛꓲ ꓒꓵꓽ ꓛꓳ ꓗꓷꓳ꓿ ꓬꓰ-ꓢꓴ ꓬꓲ ꓠꓲꓹ ꓟ ꓔꓯ ꓐꓯ ꓟꓸ ꓖꓶ ꓡ꓿ ꓮ ꓡꓲ ꓡꓰ ꓫꓵꓽ ꓟꓲꓽ ꓬꓰ ꓗꓷ꓾ ꓬꓲ ꓠꓬ ꓮ ꓡꓲ ꓫꓵꓽ ꓙꓳ ꓢꓴ ꓥ ꓐꓯ꓿ ꓪꓴ-ꓢ ꓕꓱ ꓕꓲ ꓢꓲ ꓒꓽ ꓬꓰ-ꓢꓴ ꓠꓬ ꓟꓴꓽ ꓗꓪ ꓗꓪ ꓮ ꓟꓬ ꓟꓽ ꓞꓲ ꓗꓹ ꓛꓲˍ ꓟ ꓕꓱ ꓟ ꓐꓯ ꓛꓲ ꓕꓱ ꓗꓪ ꓕꓲ ꓫꓵꓽ ꓐꓯˍ ꓠꓲ ꓕꓱ ꓗꓪ ꓢꓲꓽ ꓣꓱꓽ ꓟ ꓕꓲ ꓪꓴꓸ ꓕꓲ ꓒꓵꓽ ꓗꓪ ꓕꓱ ꓡꓱ ꓬꓲꓼ ꓔ ꓪ ꓕꓯ ꓠꓴ ꓪꓽ ꓠꓲꓹ ꓟ ꓡꓰ ꓗꓹ ꓠꓹ꓾ ꓢꓲꓽ ꓣꓱꓽ ꓟ ꓕꓲ ꓟ ꓫꓱ ꓫꓱ ꓕꓲ ꓪꓴꓸ ꓕꓲ ꓒꓵꓽ ꓗꓪ ꓬꓲ ꓔꓲ ꓫꓬ ꓕꓱ ꓡꓱ ꓗꓹ ꓡꓯ ꓐꓰ ꓬꓲꓼ ꓔ ꓝꓲ ꓡ ꓚꓬ ꓐꓯ ꓠꓴ ꓪꓽ ꓠꓲꓹ ꓟ ꓡꓰ ꓓꓵꓽ ꓙꓽ ꓡ ꓠꓹ꓿ ꓠꓲꓹ ꓟ ꓢ ꓠꓲ ꓦ ꓡꓯꓼ ꓦ ꓙ ꓥ꓿ ꓥꓪ ꓟ ꓗꓹ ꓛꓲ ꓥꓳ ꓐꓱ ꓬꓰ ꓚꓬ ꓗꓹ ꓛꓲ ꓠꓬꓲ ꓕꓱ ꓡꓱ ꓬꓰ-ꓢꓴ ꓥ ꓟꓲ ꓪꓴ-ꓢ ꓟꓲꓽ ꓙꓳ ꓮ ꓟꓬ ꓟꓽ ꓞꓲ ꓐꓬꓱꓼ ꓡꓱˍ ꓟ ꓕꓱ ꓡꓱ ꓫꓵꓽ ꓗꓪ ꓐꓰ ꓮ ꓡꓲ ꓐꓯ ꓟꓲ ꓠꓯ ꓗꓪ ꓡ ꓥ ꓐꓯ꓿ ꓥꓪ ꓕꓲ ꓡ ꓪꓳ ꓠꓲ ꓬꓰ-ꓢꓴ ꓙꓲ-ꓢꓴ ꓠꓬ ꓪꓴ-ꓢ ꓬꓲ ꓙꓵꓽ ꓠꓬꓲ ꓕꓲ ꓪꓴ-ꓢ ꓬꓲ ꓐꓬꓱꓼ ꓡꓱˍ ꓟ ꓗꓪ ꓐꓰ ꓮ ꓡꓲ ꓐꓯ ꓞꓳ ꓤ ꓖꓳ ꓓꓱ ꓒꓬꓱꓼ ꓡ ꓥ ꓐꓯ꓿ ꓪꓴ ꓢꓲ ꓒꓽ ꓬꓰ-ꓢꓴ ꓕꓲ ꓕꓲ ꓬꓰ ꓡꓳ꓿ ꓪꓴꓸ ꓗꓸ ꓠꓯꓸ ꓠꓬ ꓡꓰ ꓐꓯ꓾ ꓬꓲ ꓠꓬ ꓙ ꓣꓳ ꓢꓲ ꓠꓬ ꓡꓰ ꓐꓯ꓾ ꓙ ꓣꓳ ꓢꓲ ꓠꓲ ꓚꓳ ꓑꓸ ꓒꓬꓱꓼ ꓣꓳ ꓡꓳ ꓐꓯ꓾ ꓣꓱꓽ ꓙ ꓠꓹ ꓟ꓾ ꓣꓱꓽ ꓔꓯ ꓣꓱꓽ ꓙ ꓠꓹ ꓟ꓿ ꓢ ꓕꓴ ꓕꓴ ꓓꓴ ꓠꓯ ꓬꓲ ꓠꓬ ꓙ ꓣꓳ ꓟ ꓵ ꓓꓰˍ ꓟ ꓗꓪ ꓡꓰ ꓐꓯ꓾ ꓡꓯꓼ ꓐꓳ ꓔꓶꓸ ꓓꓴ ꓗꓪ ꓣꓳ ꓐꓱ ꓫꓵꓻ ꓙ ꓗꓷˍ ꓡꓳ꓿ ꓬꓰ-ꓢꓴ ꓬꓲ ꓠꓬ ꓟꓴꓽ ꓗꓪ ꓕꓯꓽ ꓢꓲ ꓗꓪ ꓮ ꓟꓬ ꓟꓽ ꓞꓲ ꓒꓵꓽˍ ꓟ ꓗꓪ ꓡ ꓥ ꓟꓲ ꓠꓬ ꓙ ꓣꓳ ꓟ ꓕꓲ ꓚ ꓕꓲ ꓚ ꓡ ꓢꓲ ꓕꓱ ꓡꓱ ꓫꓵꓽ ꓗꓪ ꓬꓲ ꓠꓬ ꓡꓯꓼ ꓐꓳ ꓔꓶꓸ ꓓꓴ ꓗꓪ ꓣꓳ ꓐꓱ ꓫꓵꓻ ꓙ ꓗꓷ ꓢꓲ ꓬꓲ ꓣꓱꓽ ꓔꓯ ꓣꓱꓽ ꓙ ꓟ ꓟꓲꓽ ꓬꓰ ꓓꓳ ꓡꓰꓳ꓿ ꓣꓱꓽ ꓙ ꓟ ꓟꓲꓽ ꓬꓰ ꓓꓳ ꓡꓰ ꓬꓰ-ꓢꓴ ꓔꓯ ꓕꓯꓼ ꓔꓶꓸ ꓗꓷ ꓪ ꓫꓵꓻ ꓪ꓿ ꓖꓳ ꓠꓯꓸ ꓬꓰ-ꓢꓴ ꓠꓬ ꓮ ꓡꓲ ꓗꓷ ꓡꓰ ꓫꓵꓻ ꓗꓪ ꓐꓰ ꓢꓯꓸ ꓬꓲꓼ ꓡ ꓪ꓿ ꓫꓵꓻ ꓗꓪ ꓐꓰ ꓢꓯꓸ ꓬꓲꓼ ꓡꓺꓳ꓿ ꓖꓳ ꓗꓸ ꓠꓯꓸ ꓠꓬ ꓬꓰ-ꓢꓴ ꓙꓲ-ꓢꓴ ꓠꓬ ꓬꓲ ꓚꓲ ꓛꓬ ꓢꓯꓸ ꓬꓲꓼ ꓡ ꓟ ꓞꓳ ꓤ ꓥ ꓕ ꓑꓳꓸ ꓔꓯˍ ꓟꓲ ꓟꓳꓸ ꓖꓶ ꓗꓷ ꓪ꓿ ꓝꓮꓲ ꓕꓲ ꓘꓶꓽ ꓠꓬ ꓐꓹ ꓐ ꓪꓴ-ꓢ ꓠꓬ ꓥ ꓟꓲ ꓬꓲ ꓔꓯ ꓮ ꓡꓲ ꓐꓯ ꓕꓯ ꓔꓴ ꓗꓷ ꓪ ꓙꓰ ꓕꓯ ꓮꓽ ꓢꓳꓸ ꓠꓬꓲ ꓖꓴ ꓑꓲ ꓣꓳ ꓟ ꓕꓯ ꓮꓽ ꓢꓳꓸ ꓠꓬꓲ ꓖꓴ ꓮꓽ ꓢꓳꓸ ꓔꓬ ꓖꓴ ꓖꓳ ꓡꓱ ꓠꓬꓲ ꓛꓳꓽ ꓒꓯꓹ ꓐꓴ ꓔꓲ ꓗꓪ ꓬꓰ-ꓢꓴ ꓙꓲ-ꓢꓴ ꓬꓲ ꓣꓱꓽ ꓙ ꓟ ꓔꓯ ꓟꓳꓸ ꓠꓬꓲ ꓮ ꓟꓬ ꓟꓽ ꓞꓲ ꓓꓵꓽ ꓙ ꓟꓶ꓿ ꓖꓳ ꓡꓱ ꓠꓬꓲ ꓔꓲ ꓗꓪ ꓗꓴ ꓝꓲꓸ ꓐꓰ ꓔꓲ ꓗꓪ ꓗꓴ ꓝꓲꓸ ꓐꓰ ꓞꓲ ꓕꓲ ꓝꓲꓸ ꓗꓪ ꓕꓱ ꓡꓱ ꓐꓯ꓿ ꓖꓳ ꓟ ꓑꓶꓸ ꓓꓴ ꓪꓴ-ꓢ ꓡꓰ ꓬꓲ ꓔꓯ ꓮꓽ ꓟꓳꓻ ꓟꓳ ꓛꓵꓽ ꓗꓷꓳ ꓙꓳ꓿ ꓬꓰ-ꓢꓴ ꓙꓲ-ꓢꓴ ꓙ ꓣꓳˍ ꓟ ꓟꓲꓽ ꓬꓰ ꓓꓳ ꓡꓰˍ ꓟ ꓑꓶꓸ ꓓꓴ ꓪꓴ-ꓢ ꓡꓰ ꓬꓲ ꓔꓯ ꓕꓯꓽ ꓔꓳ ꓗꓷꓳ ꓙꓳ ꓥ꓿ ꓮꓽ ꓟꓳꓻ ꓟꓳ ꓕꓯꓽ ꓔꓳ ꓗꓷ ꓢꓲ ꓟꓬꓱ ꓥ ꓕ ꓑꓳꓸ ꓕꓯꓽ ꓢꓲ ꓪꓴꓽˍ ꓟ ꓟꓬꓱ ꓕꓲ ꓟ ꓖꓶ ꓗꓷꓳ꓿ ꓕꓱ ꓟ ꓗꓪ ꓐꓰ ꓟꓴꓽ ꓗꓪ ꓕꓯꓽ ꓢꓲ ꓗꓪ ꓔꓬ ꓢꓴ꓾ ꓟꓲ ꓠꓯ ꓗꓪ ꓔꓬ ꓢꓴ꓾ ꓟꓲ ꓠꓯ ꓠꓯꓸ ꓘꓪ ꓔꓬ ꓢꓴ ꓮꓽ ꓙꓵ ꓬꓰ-ꓢꓴ ꓟꓲ ꓑꓶꓸ ꓓꓴ ꓛꓲ ꓝꓲꓸ ꓖꓶ ꓢꓲ ꓐꓹ ꓐ ꓪꓴ-ꓢ ꓔꓯ ꓟꓲ ꓓꓳꓽ ꓟꓶ ꓝꓲ ꓠꓹ ꓟ ꓬꓰ-ꓢꓴ ꓙꓲ-ꓢꓴ ꓠꓬ ꓢꓲ ꓒꓽ ꓥꓳ ꓐꓰ ꓡ ꓛꓴ ꓥ ꓕ ꓑꓳꓸ ꓔꓯ ꓡ ꓛꓴ ꓥ ꓕ ꓑꓳꓸ ꓣꓷꓠꓸ ꓠꓹ ꓟ ꓥ ꓡꓳ꓿ ꓔꓱ ꓗꓪ ꓬꓰ-ꓢꓴ ꓙꓲ-ꓢꓴ ꓠꓬ ꓙ ꓣꓳˍ ꓟ ꓟꓲ ꓬꓲ ꓟꓲꓽ ꓬꓰ ꓓꓳ ꓡꓰˍ ꓕꓯ ꓠꓬ ꓙꓳ ꓕꓲ ꓠꓬ ꓬꓲ ꓔꓯ ꓠꓬ ꓮꓽ ꓟꓳꓻ ꓟꓳ ꓛꓵꓽ ꓕꓯ ꓗꓷꓳ꓿ ꓟ-ꓘꓳ ꓕꓳ 16 ꓕꓱ 16 ꓝꓲꓸ ꓗꓪ ꓠꓬ ꓐꓹ ꓐ ꓡꓯꓼ ꓙ ꓗꓪ ꓠꓬꓲ ꓠ ꓡꓰꓳ ꓕꓱ ꓡꓱ ꓐꓯˍ꓿ ꓝꓮꓲ ꓠꓬ ꓬꓲ ꓔꓯ ꓠꓬ ꓮꓽ ꓟꓳꓸ ꓟꓳꓻ ꓛꓲ ꓓꓯ ꓗꓷꓳ꓿ ꓟꓬꓱ ꓥ ꓕ ꓑꓳꓸ ꓕꓯ ꓢꓴ ꓪꓴꓽˍ ꓟ ꓐꓯ ꓕꓯ ꓠꓬ ꓢꓯꓼ ꓟꓬ ꓝꓸ ꓖꓶ ꓐ ꓡ ꓟ ꓟꓬꓱ ꓡꓯ ꓐꓯ ꓫꓵꓽ ꓥꓳ꓿ ꓐꓯ ꓟꓴ ꓘꓶꓽ ꓐ ꓡ ꓟ ꓙꓵꓽ ꓪ ꓙꓳ ꓢꓴ ꓟꓲ ꓥ꓿ ꓝꓮꓲ ꓠꓬ ꓟꓬꓱ ꓥ ꓕ ꓑꓳꓸ ꓕꓯ ꓢꓴ ꓪꓴꓽˍ ꓟ ꓟꓬꓱ꓿ ꓝꓮꓲ ꓠꓬ ꓟꓴꓽ ꓗꓪ ꓕꓯ ꓢꓲ ꓗꓪ ꓟꓲ ꓠꓯ ꓕꓯ ꓢꓲ ꓟꓲ ꓠꓯ ꓠꓯꓸ ꓘꓪ ꓔꓬ ꓢꓴ ꓮꓽ ꓙꓵ ꓥ ꓟꓲ ꓛꓲ ꓝꓲꓸ ꓖꓶ ꓢꓲ ꓪꓴꓸ ꓓꓵ ꓕꓱꓼ ꓒꓵꓽˍ ꓟ ꓟꓬꓱ ꓓꓳꓽ ꓖꓶ ꓒꓵꓽˍ ꓟ ꓡ ꓛꓱ ꓥ ꓕ ꓑꓳꓸ ꓡꓱ ꓣꓷꓠꓸ ꓒꓵꓽˍ ꓟ ꓢꓲ ꓒꓽ ꓒꓬꓱꓼ ꓡꓳ꓿ ꓖꓳ ꓡꓱ ꓢꓲ ꓒꓽ ꓬꓲ ꓙ ꓣꓳꓽˍ ꓟ ꓟꓲꓽ ꓬꓰ ꓓꓳ ꓡꓰˍ ꓟ ꓐꓴ ꓓꓴ ꓪꓴ-ꓢ ꓡꓰ ꓔꓯ ꓕꓯꓽ ꓔꓳ ꓗꓷ ꓪ꓿ ꓖꓳ ꓡꓱ ꓟꓲ ꓟꓲ ꓠꓯ ꓗꓪ ꓖꓳ ꓡꓱ ꓟꓽ ꓥ꓿ ꓟꓲ ꓠꓯ ꓠꓬ ꓙꓵꓽ ꓪ ꓔꓯ ꓟꓳꓸ ꓡ ꓢꓲ ꓡꓯ ꓥ꓿ ꓠꓴ ꓡꓰ ꓙꓵꓽ ꓪ ꓔꓯ ꓟꓳꓸ꓾ ꓥꓪ ꓡꓰ ꓙꓵꓽ ꓪ ꓔꓯ ꓟꓳꓸ꓾ ꓙꓵꓽ ꓪ ꓦꓴ ꓗꓪ ꓠꓴ ꓬꓲ ꓧꓶꓽ ꓥ꓿ ꓟꓯꓹ ꓢꓲ ꓧꓳ ꓡꓰ ꓒꓴ ꓘꓶꓽ ꓕꓴ ꓖꓽ ꓜꓽ ꓧꓳ ꓕꓲ ꓟꓲꓽ ꓟꓲ ꓗꓪ ꓠꓽ ꓮ ꓪꓵꓽ ꓢꓰꓼ ꓢꓲ ꓠꓲ ꓘꓶꓽ ꓕꓴ ꓩꓴ ꓙꓰ ꓕꓰ ꓙꓵꓽ ꓪ ꓔꓯ ꓟꓳꓸ ꓢꓲꓼˍ ꓟ ꓖ ꓬ-ꓗꓴ ꓐꓰ ꓬꓳ-ꓦ ꓟꓸ ꓟ ꓥ ꓟꓲ ꓮ ꓡꓲ ꓐꓯ ꓬꓰ-ꓢꓴ ꓠꓴ ꓗꓴꓷꓼ ꓟꓶ ꓡꓰ ꓕꓲ ꓠꓬ ꓥꓪ ꓤ ꓮ ꓒꓴ ꓔꓯ ꓖꓶ ꓕꓲ ꓛꓱꓽ꓾ ꓮ ꓓꓶꓸ ꓔꓯ ꓖꓶ ꓕꓲ ꓛꓱꓽ꓾ ꓬꓳ-ꓦ ꓔꓯ ꓖꓶ ꓕꓲ ꓛꓱꓽ꓾ ꓬ-ꓗꓴ ꓔꓯ ꓖꓶ ꓕꓲ ꓛꓱꓽ ꓔꓬ ꓠꓹ ꓟ ꓙꓵꓽ ꓪ ꓟ ꓠꓴ ꓠꓲ ꓖꓶ ꓩꓴ ꓡꓰˍ ꓟ ꓠꓴ ꓛꓳꓽ ꓒꓯꓹ ꓔꓬ ꓡꓰ ꓐꓯꓳ꓿ ꓖꓳ ꓡꓱ ꓟꓲ ꓥꓪ ꓠꓬꓲ ꓠꓴ ꓔꓯ ꓙꓵꓽ ꓪ ꓖꓶ ꓠꓹ ꓟ ꓙꓵꓽ ꓪ ꓟꓽ ꓙꓳ꓿ ꓟꓲ ꓠꓯ ꓡ ꓞꓳ ꓠꓬꓲ ꓥꓳ ꓙꓵꓽ ꓪ ꓔꓯ ꓟꓳꓻ ꓦꓴ ꓡꓯꓽ ꓘꓳˍ ꓥꓳ꓿ ꓖꓳ ꓡꓱ ꓡ ꓐꓯˍ ꓟꓲ ꓥꓪ ꓗꓴꓷꓼ ꓗꓪ ꓟꓲꓽ ꓬꓰ ꓢꓴ ꓕꓱ ꓡꓱ ꓟꓽ ꓥ꓿ ꓙ ꓣꓳꓽˍ ꓟ ꓣꓱꓽ ꓙˍ ꓟ ꓟꓲꓽ ꓥ ꓐꓰ ꓕꓱ ꓡꓱ ꓐꓯ ꓖꓶˍ ꓫꓵꓽ ꓥꓳ꓿ ꓖꓳ ꓡꓱ ꓠꓬꓲ ꓬꓰ-ꓢꓴ ꓙꓲ-ꓢꓴ ꓠꓬ ꓙ ꓣꓳꓽˍ ꓟ ꓟꓲꓽ ꓬꓰ ꓓꓳ ꓡꓰˍ ꓟ ꓑꓶꓸ ꓓꓴ ꓢꓲ ꓒꓽ ꓪꓴ-ꓢ ꓡꓰ ꓬꓲ ꓔꓯ ꓮꓽ ꓟꓳꓸ ꓟꓳꓻ ꓕꓯ ꓔꓳ ꓗꓷꓳ꓿ ꓝꓮꓲ ꓕꓱ ꓗꓪ ꓡꓴꓽ ꓘꓹ ꓕꓳ ꓶ ꓗꓪ ꓟꓲ ꓕꓲ ꓞꓲ ꓵ ꓠꓲꓹ ꓫꓵˍ ꓥ꓿ ꓡꓴꓽ ꓘꓹ ꓕꓳ ꓶ 18 ꓕꓱ 9 ꓝꓲ ꓕꓱ ꓗꓪ ꓒ-ꓡꓲ-ꓢꓷ ꓐꓰ ꓝꓲꓸ ꓫꓬ ꓢꓴ ꓪꓽ ꓘꓴ ꓟ ꓟꓸ ꓟꓲ ꓖꓳ ꓗꓪ ꓐꓳ ꓓ ꓠꓴ ꓬꓲ ꓙꓲ ꓙꓳ ꓠꓬ ꓵ ꓪ ꓝꓲ ꓥ꓿ ꓕꓱ ꓗꓪ ꓕꓱ ꓡꓱ ꓥ ꓐꓷ꓿ ꓕꓱ ꓗꓪ ꓒ-ꓡꓲ-ꓢꓷ ꓒ ꓕꓱ ꓕꓲ ꓣꓳ ꓠꓬ ꓙꓳ ꓬꓲ ꓠꓬ ꓪꓽ ꓘꓴ ꓖꓳ ꓗꓪ ꓙꓰ ꓕꓯ ꓠꓬ ꓙꓳ ꓮ ꓡꓲ ꓬꓰˍ ꓥ ꓐꓯ ꓕꓯ ꓠꓬ ꓬꓲ ꓚꓲ ꓛꓬ ꓔꓯ ꓟꓳꓸ ꓟꓲ ꓓꓳꓽ ꓢ ꓓꓳ ꓑꓴꓽ ꓚꓰꓽˍ ꓟ ꓬꓰ ꓓꓳ ꓡ ꓢꓲ ꓮ ꓡꓲ ꓐꓯˍ꓿ ꓰ ꓐꓹ ꓐ ꓪꓴ-ꓢꓺꓳ꓾ ꓠꓴ ꓔꓯ ꓫꓸ ꓟꓳ ꓟꓽ ꓥ꓿ ꓥꓪ ꓠꓽ ꓠꓬ ꓟꓽ ꓔꓱꓹ ꓢꓴ ꓖꓴ ꓟꓽ ꓥ꓾ ꓢꓴ ꓔꓯ ꓘꓳꓹ ꓤ ꓢꓴ ꓖꓴ ꓟꓽ ꓥ꓾ ꓦꓬꓼ ꓛꓳꓽ ꓧꓪ ꓢꓴ ꓖꓴ ꓟꓽ ꓥ꓾ ꓖꓳ ꓝꓲꓸ ꓫꓬ ꓢꓴ ꓖꓳ ꓕꓲ ꓣꓳ ꓡꓰ ꓐꓰ ꓟꓽ ꓗꓹ ꓠꓬꓲ ꓠꓴ ꓔꓯ ꓮꓽ ꓘꓶꓸ ꓫꓸ ꓟꓳ꓿ ꓜꓽ ꓓꓴ ꓡꓰ ꓚꓵꓸ ꓢꓲꓽ ꓞꓲ ꓐꓱ ꓕꓲ ꓐꓱ ꓠꓴ ꓔꓯ ꓖꓶ ꓔꓬ ꓢꓲꓽ ꓕꓰ ꓥꓪ ꓠꓽ ꓐꓯ ꓟ ꓬꓲ ꓚꓲ ꓛꓬ ꓕꓱ ꓡꓱ ꓟꓲ ꓓꓳꓽ ꓧꓪ ꓘꓶꓽ ꓘꓹ ꓠꓬꓲ ꓕꓱ ꓡꓱ ꓪꓽ ꓘꓴˍ ꓙꓳ꓿ ꓞꓳ ꓤ ꓪꓽ ꓘꓴ ꓥꓳꓽ ꓖꓶ ꓟꓽ ꓥ ꓓꓳ ꓕꓱ ꓟ ꓠꓽ ꓟ ꓒ-ꓡꓲ-ꓢꓷ ꓪꓰ ꓫꓱ ꓕꓱ ꓡꓱ ꓗꓹ ꓪꓴꓸ ꓧꓪ ꓠꓲ ꓬꓰ-ꓢꓴ ꓠꓲ ꓐꓯˍ ꓟ ꓕꓱ ꓟ ꓑꓶꓸ ꓓꓴ ꓐꓱ ꓙꓳ꓿ ꓖꓳ ꓡꓱ ꓠꓬꓲ ꓘꓶꓽ ꓘꓹ ꓠꓬꓲ ꓟꓲ ꓓꓳꓽ ꓧꓪ ꓠꓬꓲ ꓥꓪ ꓓꓻ ꓥ ꓐꓯˍ ꓟ ꓬꓲ ꓠꓬꓲ ꓕꓱ ꓡꓱ ꓟꓸ ꓖꓶ ꓠꓲꓹ ꓫꓵˍ ꓐꓷ꓿ ꓖꓳ ꓡꓱ ꓟꓲ ꓝꓲꓸ ꓫꓬ ꓢꓴ ꓠꓬ ꓡꓰ ꓬꓰ ꓬꓲ ꓠꓬ ꓜꓽ ꓜꓽ ꓗꓷ ꓠꓯ ꓢꓲ ꓗꓪ ꓟꓽ ꓥ꓿ ꓮꓸ ꓠꓽ ꓟꓶ ꓚꓱꓸ ꓡꓰ ꓚꓱꓸ ꓜꓽ ꓜꓽ ꓐꓹ ꓐ ꓪꓴ-ꓢ ꓥꓪ ꓠꓽ ꓝꓴꓲ ꓙꓳ ꓢꓴ ꓥꓳ ꓟꓽ꓾ ꓥꓪ ꓠꓽ ꓫꓱꓹ ꓤ ꓡꓯ꓾ ꓥꓪ ꓠꓽ ꓟꓽ ꓒꓵꓽ ꓢꓴ ꓥꓳ꓿ ꓬꓲ ꓠꓲꓹ ꓟ ꓑꓲ ꓗꓪ ꓐꓰ ꓪꓴ-ꓢ ꓔꓯ ꓙꓻ ꓡꓯꓽ ꓘꓳ꓿ ꓖꓳ ꓡꓱ ꓠꓬꓲ ꓪꓴ-ꓢ ꓠꓬꓲ ꓠꓲꓹ ꓟ ꓔꓯ ꓧꓪ ꓟ ꓟꓽ ꓥ ꓡ ꓚꓱ ꓒꓯꓹ ꓐꓴ꓿ ꓒꓬꓱꓽ ꓐꓲꓽ ꓟ ꓕꓲ ꓢꓴ ꓠꓲꓹ ꓟ ꓐꓲꓽ ꓟ ꓔꓯ ꓧꓪ ꓐꓷ꓿ ꓖꓳ ꓡꓱ ꓠꓬꓲ ꓕꓱ ꓗꓪ ꓝꓲ ꓫꓬ ꓢꓴ ꓕꓱ ꓕꓱ ꓠꓬ ꓠꓱꓸ ꓐꓯꓼ ꓕꓯꓽ ꓢꓲ ꓙꓲ ꓫꓬ ꓟ ꓚꓬꓴ ꓟꓶ ꓡꓰꓳ ꓕꓱ ꓡꓱ ꓐꓯ ꓡ꓿ ꓖꓳ ꓡꓱ ꓠꓬꓲ ꓮ ꓡꓲ ꓥ ꓟꓬꓹ ꓫꓵꓽ ꓗꓪ ꓟꓲ ꓙ ꓣꓳ ꓟ ꓠꓲꓹ ꓟ ꓙꓳ ꓕꓯ ꓠꓽ ꓪꓴ-ꓢ ꓡꓰ ꓣꓳ ꓔꓯ ꓛꓲ ꓔꓴ ꓡ ꓐꓷ꓿ ꓖꓳ ꓡꓱ ꓠꓬꓲ ꓣꓳ ꓠꓬ ꓮꓸ ꓫꓵ ꓗꓪ ꓟꓲ ꓙ ꓣꓳ ꓟ ꓬꓲ ꓫꓱ ꓣꓳ ꓠꓯꓸꓼ ꓗꓪ ꓙꓳ ꓢꓲ ꓠꓽ ꓔ ꓐꓷ ꓐꓯ ꓟ ꓔꓯ ꓟꓳꓸ ꓥ ꓟꓲ ꓣꓳ ꓕꓱ ꓡꓱ ꓢꓷꓸ ꓪ ꓓꓻ ꓥ꓿ ꓟꓲ ꓠꓯ ꓗꓪ ꓢꓲ ꓒꓽ ꓪꓴ-ꓢ ꓡꓰ ꓛꓲ ꓔꓴ ꓗꓷ ꓢꓴ ꓮꓽ ꓘꓶꓸ ꓙꓳ꓿ ꓗꓷ ꓫꓵꓽ ꓡꓱ ꓗꓪ ꓗꓷ ꓙꓳ꓾ ꓗꓷ ꓫꓵꓽ ꓫꓵꓽ ꓗꓪ ꓟꓲ ꓢꓲ ꓒꓽ ꓪꓴ-ꓢ ꓡꓰ ꓛꓲ ꓔꓴ ꓗꓷ ꓢꓴ ꓮꓽ ꓘꓶꓸ ꓙꓳ꓿ ꓖꓳ ꓡꓱ ꓟꓲ ꓬꓲ ꓪꓽ ꓚ ꓟꓲꓽ ꓔꓯ ꓡꓳꓸ ꓠꓬꓲ ꓕꓯ ꓠꓬ ꓬꓲ ꓪꓽ ꓠꓬ ꓮꓸ ꓠꓬꓲ ꓘꓰꓽ ꓠꓽ ꓦꓴ ꓦꓴ ꓢꓴ ꓖꓶ ꓟꓽ ꓥ ꓐꓷ꓿ ꓮꓸ ꓠꓬꓲ ꓘꓰꓽ ꓠꓽ ꓦꓴ ꓦꓴ ꓢꓲ ꓮꓸ ꓠꓬꓲ ꓘꓰꓽ ꓠꓽ ꓦꓴ ꓦꓴ ꓢꓴ ꓐꓯ ꓟ ꓔꓯ ꓙꓲ ꓪꓽ ꓢꓴ ꓑꓲ ꓠꓬ ꓔꓲ ꓪꓽ ꓢꓴ ꓔꓯ ꓐꓯ ꓠꓯ ꓥ꓿ ꓐꓲ ꓓꓰ ꓬꓲ ꓛꓲ ꓪ ꓡꓰ ꓢꓴ ꓟ ꓠꓯ ꓮꓸ ꓠꓬꓲ ꓘꓰꓽ ꓠꓽ ꓦꓴ ꓐꓯ ꓪꓰ꓿ ꓪꓴ-ꓢ ꓧꓪ ꓟ ꓠꓬ ꓮ ꓡꓲ ꓕꓱ ꓡꓱ ꓫꓵꓽ ꓠꓽ ꓦꓴ ꓙꓱ ꓙꓱ ꓤ ꓦꓴ ꓢꓴ ꓥ꓿ ꓮꓸ ꓓꓲꓽ ꓟꓲ ꓓꓳꓽ ꓙꓳ ꓢꓴ ꓢ ꓓꓳꓽ ꓙꓳ ꓢꓴ ꓔꓯ ꓗꓪ ꓬꓲ ꓙꓵꓽ ꓪ ꓙꓱꓽ ꓙꓱꓽ ꓔꓳꓸ ꓫꓵꓽ ꓔꓯ ꓧꓪ ꓔꓬ ꓟ ꓟꓽ ꓥ ꓐꓷ꓿ ꓕꓱ ꓡꓱ ꓫꓵꓽ ꓔꓯ ꓪꓴ-ꓢ ꓠꓲ ꓡꓰ ꓐꓯ ꓟꓽ ꓥ ꓐꓷ꓿ ꓙ ꓣꓳ ꓟ ꓠꓲꓹ ꓟ ꓙꓳ ꓢꓴ ꓔꓯ ꓪꓴ-ꓢ ꓛꓲ ꓔꓴ ꓐꓷ꓿ ꓮ ꓟꓯ꓿ ꓖꓳ ꓡꓱ ꓠꓬꓲ ꓚꓴ ꓒꓯꓹ ꓐꓴ ꓣꓳ ꓖꓶ ꓠꓲꓹ ꓟ ꓟ ꓡꓯꓼ ꓫꓵ ꓙ ꓣꓳ ꓢꓴ ꓡꓯ꓿ ꓕꓲ ꓧꓪꓹ ꓧꓪ ꓠꓬꓲ ꓥꓪ ꓠꓴ ꓟꓸ ꓢꓴ ꓕꓲ ꓧꓪꓹ ꓗꓷ ꓘꓹ ꓟ ꓕꓲ ꓧꓪꓹ ꓙꓳ ꓡ ꓥ꓿ ꓥꓪ ꓠꓬꓲ ꓢꓲ ꓟ ꓕꓲ ꓧꓪꓹ ꓧꓪ ꓠꓴ ꓗꓷ ꓘꓹ ꓔ ꓥ ꓐꓯ ꓡ꓿ ꓥ ꓚꓬꓹ ꓟꓽ ꓪ ꓠꓯ꓿ ꓖꓳ ꓡꓱ ꓠꓬꓲ ꓣꓳ ꓙ ꓣꓳ ꓟ ꓡꓯꓼ ꓫꓵ ꓢꓴ ꓟꓶ ꓡꓰ ꓔꓯ ꓢꓲ ꓒꓽ ꓔꓯ ꓪ ꓜꓲ ꓕꓱ ꓠꓬ ꓙ ꓣꓳ ꓟ ꓗꓷ ꓡꓯꓼ ꓫꓵ ꓢꓴ ꓓꓴ ꓥ ꓟ ꓥ꓿ ꓢꓲ ꓒꓽ ꓔꓯ ꓪ ꓜꓲ ꓕꓱ ꓡꓱ ꓠꓬ ꓙ ꓣꓳ ꓟ ꓗꓷ ꓪ ꓜꓲ ꓢꓴ ꓟꓶ ꓟ ꓙꓳ ꓐꓷ꓿ ꓖꓳ ꓡꓱ ꓠꓬꓲ ꓚꓴ ꓒꓯꓹ ꓐꓴ ꓕꓱ ꓟ ꓠꓬ ꓮ ꓟꓬ ꓟꓽ ꓞꓲ ꓗꓹ ꓛꓲ ꓓꓴ ꓪꓴ-ꓢ ꓗꓪ ꓐꓰ ꓣꓳ ꓔꓯ ꓒꓵꓽ ꓟ ꓢꓪꓸ ꓖꓶ ꓡ ꓟ ꓕꓲ ꓫꓵꓽ ꓥ ꓐꓷ꓿ ꓮ ꓟꓶ ꓔꓯ ꓥꓳ ꓐꓯ ꓠꓬ ꓢꓲ ꓜꓲ ꓘꓶꓹ ꓒ꓾ ꓢꓲ ꓜꓲ ꓘꓶꓹ ꓒ ꓠꓬ ꓮꓸ ꓞꓳ ꓟ ꓟꓬ ꓟꓽ ꓞꓲ ꓕꓲ ꓣꓳ ꓫꓵꓽ ꓕꓲ ꓟ ꓥ ꓢꓲ ꓠꓲ ꓜꓽ ꓜꓽ ꓢꓲ ꓕꓲ ꓑꓹ ꓕꓲ ꓜꓲ ꓘꓶꓹ ꓩꓴ ꓕꓲ ꓑꓹ ꓕꓲ ꓜꓲ ꓘꓶꓹ ꓩꓴ ꓕꓯ ꓠꓬ ꓢꓲ ꓜꓲ ꓟ ꓘꓶꓹ ꓐꓱ ꓡꓳ ꓪ꓿ ꓖꓯ ꓓꓯ ꓮꓸ ꓞꓳ ꓟ ꓠꓬ ꓮ ꓠꓯ ꓥ ꓓꓻ ꓪ ꓠꓲ ꓥꓳ ꓟ ꓥ꓾ ꓥ ꓕꓯ ꓥ ꓕꓯ ꓓ ꓪ ꓠꓲ ꓥꓪ ꓞꓲ ꓓ ꓪ ꓠꓲ ꓢꓲ ꓜꓲ ꓕꓲ ꓟ ꓕꓲ ꓟꓬ ꓟ ꓔꓯ ꓘꓶꓻ ꓖꓴ ꓡꓰ ꓡꓯ꓿ ꓮꓸ ꓞꓳ ꓕꓲ ꓟ ꓟꓲ ꓓꓳꓽ ꓧꓪ ꓠꓴ ꓥ꓿ ꓟꓲ ꓓꓳꓽ ꓧꓪ ꓟꓽ ꓠ ꓡꓯ꓿ ꓬꓲ ꓢꓲ ꓒꓽ ꓟ ꓠꓲ ꓙꓲ ꓙꓲ ꓢꓷꓸ ꓥ ꓕꓽ ꓢꓲ ꓠꓲ ꓟꓶ ꓥ꓿ ꓬꓲ ꓢꓲ ꓒꓽ ꓟ ꓠꓲ ꓙꓲ ꓙꓲ ꓢꓷꓸ ꓥ ꓕꓽ ꓢꓲ ꓠꓲ ꓚꓽ ꓚꓽ ꓥꓪ ꓕꓽ ꓢꓲ ꓠꓲ ꓘꓶꓹ ꓓꓳꓽ ꓬꓰ ꓥ꓿ ꓠꓴ ꓮ ꓠꓬꓲ ꓢꓷꓸ ꓮ ꓞꓳ ꓕꓱ ꓟ ꓡꓳ ꓗꓷ ꓔ ꓠꓽ ꓮ ꓞꓳ ꓕꓱ ꓟ ꓪ ꓬꓰ ꓪ ꓠꓬ ꓙꓲꓽ ꓙꓽ ꓢꓲ ꓠꓲ ꓐꓬ ꓡꓰ ꓓꓴ ꓪ ꓓꓰ ꓥꓳ꓿ ꓖꓳ ꓡꓱ ꓠꓬꓲ ꓣꓳ ꓠꓬ ꓮ ꓡꓲ ꓐꓯ ꓪꓴ-ꓢ ꓬꓲ ꓣꓱꓽ ꓓꓴ ꓥ꓾ ꓪꓴ-ꓢ ꓬꓲ ꓣꓱꓽ ꓓꓴ ꓥ꓿ ꓖꓳ ꓡꓱ ꓠꓬꓲ ꓙ ꓣꓳ ꓟ ꓠꓯꓸꓼ ꓗꓪ ꓣꓳ ꓠꓬ ꓡꓯꓼ ꓫꓵ ꓢꓳ ꓪ ꓠꓹ ꓟ ꓐꓱ ꓪꓽ ꓘꓶꓻ ꓣꓳ ꓚꓰ ꓥ ꓥ꓿ ꓖꓳ ꓡꓱ ꓠꓬꓲ ꓮ ꓡꓲ ꓥ ꓟꓲ ꓙ ꓣꓳ ꓟ ꓠꓲꓹ ꓟ ꓙꓳ ꓕꓯ ꓠꓬꓲ ꓪꓴ-ꓢ ꓠꓬꓲ ꓣꓳ ꓔꓯ ꓕꓯ ꓖꓶ ꓡ ꓐꓷ꓿ ꓠꓬꓲꓸ ꓟꓲ ꓣꓳ ꓗꓳ ꓡꓳ ꓗꓪ ꓜꓻ ꓓꓶꓽ ꓔꓲ ꓣꓳ ꓫꓵꓽ ꓥꓪ ꓟꓽ ꓟꓳ꓿ ꓮ ꓟꓯ꓿ ꓮ ꓟ ꓓꓰꓽ ꓔꓬ ꓟꓽ ꓙꓳ꓿ ꓬꓲ ꓟꓲ ꓟꓲ ꓗꓪ ꓫꓱꓸ ꓤ ꓓꓴ ꓓꓰꓽ ꓟ ꓠꓽ ꓜꓻ ꓓꓰꓽ ꓔꓬ ꓫꓵꓽ ꓟꓽ ꓥ ꓟꓽ ꓥ꓿ ꓪꓴ-ꓢ ꓟꓲꓽ ꓬꓰ ꓫꓵꓽ ꓟꓳꓸ ꓡꓰ ꓓꓵꓽ ꓙꓽ ꓠꓽ ꓔ ꓥ꓿ ꓕꓲ ꓟꓲ ꓕꓲ ꓟꓲ ꓗꓪ ꓮ ꓐꓳ ꓠꓲꓹ ꓣꓳ ꓢꓴ ꓡ ꓘꓶꓸ ꓠꓲꓹ ꓡꓱ ꓠꓲ ꓐꓶꓽ ꓓꓳ ꓘꓶꓽ ꓙꓳ ꓕꓲ ꓜꓴ ꓛꓲ ꓡ ꓪ꓾ ꓐꓶꓽ ꓓꓳ ꓘꓶꓽ ꓙꓳ ꓕꓲ ꓕꓳ ꓕꓲ ꓚꓳ ꓑꓲ ꓡ ꓪ꓾ ꓗꓳꓸ ꓛꓬ ꓙꓳ ꓪꓰ ꓛꓰ ꓟ ꓑꓲ ꓡ ꓪ꓾ ꓔꓲ ꓛꓬ ꓙꓳ ꓲ-ꓕ-ꓠꓯꓼ ꓟ ꓑꓲ ꓡ ꓪ꓾ ꓐꓳ ꓠꓲꓹ ꓣꓳ ꓢꓴ ꓠꓲꓹ ꓡꓱ ꓟ ꓕꓱ ꓡꓱ ꓥꓪ ꓠꓴꓽ ꓖꓶ ꓪꓽ ꓘꓴ ꓫꓬꓹ ꓠꓽ ꓔ ꓥ ꓔꓲ ꓫꓵꓽ ꓫꓬꓹ ꓔ ꓥ ꓖꓶ ꓣꓳ ꓟꓽ ꓗꓹ ꓛꓲ ꓗ ꓕꓲ ꓠꓬꓲ ꓔꓯ ꓓꓰꓽ ꓙꓽ ꓜꓴ ꓐꓯ ꓟꓽ ꓠꓵ ꓡꓯ ꓗ ꓣꓳ ꓗꓹ ꓛꓲ ꓡꓯ ꓗ ꓪꓴ-ꓢ ꓟꓲꓽ ꓣꓱꓽ ꓙ ꓟ ꓔꓯ ꓟ ꓢꓲ ꓑꓬꓱꓽ ꓫꓬꓹ ꓗꓪ ꓙꓳ ꓟꓽ ꓙꓳ ꓡꓯ꓿ ꓗꓷ ꓡꓱ ꓠꓬꓲ ꓚꓴꓽ ꓒꓯꓹ ꓐꓴ ꓪꓴ-ꓢ ꓔꓯ ꓪꓽ ꓜꓲ ꓕꓲ ꓡꓰ ꓠꓬ ꓪꓽ ꓜꓲ ꓣꓱꓽ ꓠꓬ ꓙ ꓣꓳ ꓟ ꓪꓰ ꓔꓯ ꓣꓱꓽ ꓙ ꓟ ꓠꓬ ꓮ ꓟꓬ ꓟꓽ ꓞꓲ ꓗꓹ ꓛꓲ ꓓꓴ ꓙꓳ ꓥ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓪꓴ-ꓢ ꓔꓯ ꓙ ꓡꓯꓽ ꓘꓳ ꓟ ꓗꓪ ꓪꓴ-ꓢ ꓔꓯ ꓕꓲ ꓙ ꓟ ꓗꓪ ꓢꓯꓼ ꓕꓵꓼ ꓡꓯ꓿ ꓪꓴ-ꓢ ꓬꓲ ꓠꓲꓹ ꓠꓵ ꓢꓴ ꓔꓯ ꓠꓬ ꓪꓴ-ꓢ ꓬꓲ ꓛꓲ ꓔꓴ ꓡ ꓐꓷ꓿ ꓖꓳ ꓡꓱ ꓠꓬꓲ ꓟꓲ ꓟꓳꓼ ꓡꓳ ꓝꓲ ꓗꓪ ꓣꓳ ꓢ ꓘꓶꓽ ꓛꓲ ꓤ ꓢꓳ ꓗꓷ ꓪ꓿ ꓬꓲ ꓪꓴꓸ ꓕꓲ ꓘꓶꓽ ꓗꓪ ꓠꓬ ꓪꓴ-ꓢ ꓔꓯ ꓒꓵꓽ ꓢꓴ ꓔꓯ ꓪꓴ-ꓢ ꓟꓲ ꓒꓵꓽ ꓡꓳ꓿ ꓠꓬꓲ ꓘꓶꓽ ꓕꓲ ꓘꓶꓽ ꓗꓪ ꓠꓬ ꓪꓴ-ꓢ ꓔꓯ ꓢꓷꓸ ꓢꓴ ꓔꓯ ꓠꓬ ꓪꓴ-ꓢ ꓛꓲ ꓔꓴ ꓐꓷ꓿ ꓪꓴ-ꓢ ꓟꓲꓽ ꓙꓬ ꓗꓪ ꓙ ꓣꓳ ꓢꓴ ꓔꓯ ꓠꓬ ꓪꓴ-ꓢ ꓛꓲ ꓔꓴ ꓐꓷ ꓐꓯ ꓟ ꓟꓸ ꓟꓲ ꓓꓳꓹ ꓓꓳ ꓤ ꓢꓯꓼ ꓖꓶ ꓓꓴ ꓕꓲ ꓗꓪ ꓛꓲ ꓥꓳ꓿ ꓮꓽ ꓙꓵ ꓢꓴ ꓔꓯ ꓪꓴ-ꓢ ꓢꓲ ꓡꓲ ꓟ ꓐꓱ ꓣꓱꓽ ꓛꓰ ꓕꓲ ꓡꓰ ꓑꓯꓹ ꓟꓶ ꓝꓲ꓿ ꓮꓽ ꓙꓵ ꓢꓴ ꓕꓲ ꓕꓶꓻ ꓔꓳ ꓡꓯ ꓥ ꓪꓽ ꓕꓲ ꓟ ꓘꓴ ꓢꓲ ꓡꓯ꓿ ꓐꓹ ꓐ ꓪꓴ-ꓢ ꓠꓴ ꓔꓯ ꓮꓽ ꓘꓶꓸ ꓫꓸ ꓟꓳ ꓪ꓿ ꓠꓴ ꓟꓸ ꓟꓲ ꓠꓬ ꓥꓪ ꓠꓴ ꓐꓱ ꓥꓪ ꓠꓴ ꓔꓯ ꓟꓸ ꓑꓱ ꓔꓬ ꓫꓵꓽ ꓡꓰ ꓥꓳ꓿ ꓥꓪ ꓠꓴ ꓠꓲꓹ ꓟ ꓡꓶꓸ ꓗꓴꓸ ꓠꓹ ꓟ꓾ ꓥꓪ ꓠꓴ ꓠꓴ ꓔꓯ ꓠꓲꓹ ꓠꓵ ꓗꓴꓸ ꓠꓹ ꓟ꓾ ꓥꓪ ꓠꓴ ꓠꓴ ꓐꓰ ꓛꓳ ꓫꓱꓽ ꓗꓴꓸ ꓠꓹ ꓟ꓾ ꓥꓪ ꓠꓴ ꓔꓯ ꓟꓸ ꓔꓬ ꓫꓵꓽ ꓡꓰ ꓥꓳ꓿ ꓐꓯ ꓘꓶꓽ ꓕꓲ ꓟ ꓗꓪ ꓥꓪ ꓠꓴ ꓔꓯ ꓡꓯꓼ ꓫꓵ ꓟꓸ ꓢꓲ ꓪꓴ-ꓢ ꓠꓴ ꓔꓯ ꓕꓲ ꓠꓬꓲ ꓗꓸ ꓡꓯꓸ ꓕꓲ ꓠꓬꓲ ꓠꓲꓹ ꓠꓵ ꓗꓴꓸ ꓢꓴ꓾ ꓒꓵꓽ ꓛꓳ ꓗꓴꓸ ꓢꓴ꓾ ꓠꓴ ꓟꓲ ꓔꓯ ꓣꓷꓠꓸ ꓗꓴꓸ ꓢꓴ ꓒꓬꓱꓼ ꓡ ꓝꓲ ꓡꓯ꓿ ꓶꓻ ꓥꓳ ꓙꓱ ꓖꓶ ꓡꓯ꓿ ꓠꓴ ꓐꓯ ꓘꓶꓽ ꓢꓳ ꓗꓷ ꓟ ꓕꓽ ꓟꓲ ꓡꓲ ꓝꓲ꓿ ꓙꓲ-ꓢꓴ ꓒꓽ ꓬꓰ-ꓢꓴ ꓟꓲ ꓗꓪ ꓐꓰ ꓓꓰꓽ ꓡꓳ꓿ ꓕꓱ ꓡꓱ ꓒꓬꓱꓼ ꓡ ꓝꓲ꓿